ꓮꓽ ꓙꓵ ꓢꓴ ꓧꓪ ꓧꓪ꓿ ꓕꓱ ꓕꓲ ꓑꓹ ꓠꓬ ꓘꓳ ꓫꓵꓽ ꓟꓽ ꓛꓵ ꓠꓹ ꓟ 14 ꓙꓵꓹ ꓙꓳ ꓪ꓿ 10 ꓙꓵꓹ ꓐꓰ 12 ꓙꓵꓹ ꓟ ꓠꓬꓲ ꓙꓵꓹ꓾ ꓗꓳꓸ ꓛꓱꓽ 12 ꓙꓵꓹ ꓓꓯ ꓠꓯ ꓮꓽ ꓙꓵ 14 ꓙꓵꓹ꓿ ꓖꓳ ꓡꓱ ꓟꓲ ꓪꓴ-ꓢ ꓠꓬ 14 ꓙꓵꓹ ꓗꓳꓸ ꓛꓱꓽ ꓗꓷ ꓣꓳ ꓠꓯꓸꓼ ꓗꓪ ꓟꓲ ꓔꓬ ꓥ꓿ ꓖꓳ ꓡꓱ ꓠꓬ ꓘꓶꓻ ꓠꓲꓹ ꓗꓪ ꓫꓬ ꓥ ꓥ꓿ ꓠꓬꓲ ꓟꓲ ꓣꓳ ꓘꓳ ꓫꓵꓽ ꓛꓲ ꓡ ꓠꓹ ꓟ ꓥ ꓠꓬ ꓘꓳ ꓡꓱ ꓬꓲ ꓟꓶ ꓕꓲ ꓠꓽ ꓗꓪ ꓕꓲ ꓡꓰ ꓐꓰ ꓙꓻ ꓡꓯꓽ ꓘꓳ ꓓꓴ ꓬꓲ ꓙꓵꓻ ꓘꓳ ꓣꓴ ꓟꓶ ꓠꓬꓲ ꓮꓽ ꓘꓶꓸ ꓗꓹ ꓛꓲ ꓠꓲꓹ ꓗꓪ ꓫꓵ ꓓꓴ ꓙꓳ ꓡꓳ ꓥ꓿ ꓧꓶꓽ ꓒ ꓘꓳ ꓫꓵꓽ ꓠꓬ 200 ꓓꓯ ꓥ ꓪ꓿ ꓖꓳ ꓢꓲ ꓧꓶꓽ ꓒ ꓘꓳ ꓫꓵꓽ ꓗꓪ ꓛꓲ ꓕꓯ ꓣꓳ ꓡꓲ ꓢꓴ ꓖꓳ ꓖꓳ ꓡꓰ ꓔ ꓓꓵꓽ ꓠꓬꓹ ꓐꓷ꓿ ꓐꓯ ꓕꓯ ꓠꓬ ꓧꓶꓽ ꓒ ꓘꓳ ꓫꓵꓽ ꓛꓲ ꓡꓳ ꓐꓯ ꓕꓯ ꓠꓬ ꓡꓰ ꓐꓯ ꓕꓯ ꓮꓸ ꓙꓵ ꓖꓶ ꓬꓲ ꓫꓵꓼ ꓓꓽ ꓠ ꓔ ꓥ ꓐꓯ ꓙꓳ꓿ ꓝꓮꓲ ꓠꓬ ꓖꓳ ꓓꓱꓽ ꓖꓶ ꓮꓸ ꓙꓵ ꓬꓲ ꓫꓵꓼ ꓟ ꓠꓲ ꓞꓲꓽ ꓠ ꓔ ꓥ ꓐꓯ ꓙꓳ꓿ ꓝꓮꓲ ꓮꓽ ꓐꓽ ꓮ ꓟ ꓔꓬ ꓪ ꓖꓰ ꓢꓲ ꓠꓲ ꓛꓲ ꓒꓯꓹ ꓖꓶ ꓠꓲ ꓮ ꓡꓲ ꓐꓯ ꓮꓸ ꓙꓵ ꓬꓲ ꓫꓵꓼ ꓟ ꓠꓲ ꓕꓲ ꓞꓲꓽ ꓠ ꓔ ꓥ ꓐꓯ ꓙꓳ꓿ ꓖꓳ ꓗꓸ ꓠꓯꓸ ꓠꓬ ꓮ ꓡꓲ ꓬꓰ ꓐꓯ ꓕꓯ ꓠꓬ ꓬꓲ ꓪꓽ ꓔꓯ ꓮ ꓡꓲ ꓐꓯ ꓬꓲ ꓪꓽ ꓠꓲ ꓣꓳ ꓔꓯ ꓶꓼ ꓥꓳꓽ ꓙꓱꓽ ꓖꓶ ꓡ ꓠꓹ ꓟ ꓕꓱ ꓡꓱ ꓬꓰ ꓥ ꓐꓰ ꓕꓱ ꓡꓱ ꓐꓯ꓿ ꓠꓬꓲ ꓟꓲ ꓘꓳ ꓫꓵꓽ ꓘꓳ ꓡꓱ ꓐꓯ ꓟ ꓕꓳ ꓚꓳꓹ ꓕꓲ ꓟ ꓡꓰ ꓥ ꓥ ꓟ ꓥ꓿ ꓕꓳ ꓚꓳꓹ ꓕꓲ ꓟ ꓡꓰ ꓥꓳ꓿ ꓤ ꓠꓱ ꓠꓬ ꓡꓯꓼ ꓫꓵ ꓪꓴꓽ ꓡ ꓔꓬ꓾ ꓞꓳ ꓟꓳꓽ ꓠꓬ ꓡꓯꓼ ꓫꓵ ꓟꓳꓽ ꓡ ꓔꓬ꓿ ꓖꓳ ꓡꓱ ꓟꓲ ꓟꓴꓽ ꓗꓪ ꓕꓯꓽ ꓢꓲ ꓗꓪ ꓝꓲ ꓕꓯ ꓕꓳ ꓚꓳꓹ ꓕꓲ ꓟ ꓣꓱꓽ ꓟꓽ ꓬꓯꓼ ꓥ ꓟ ꓥ꓿ ꓕꓲ ꓞꓲꓼ ꓕꓲ ꓑ ꓪꓴ-ꓢ ꓗꓴꓷꓼ ꓗꓪ ꓓꓵꓽ ꓬꓰ ꓟ ꓐꓳ ꓓꓴ ꓕꓳ ꓚꓳꓹ ꓕꓲ ꓟ ꓠꓬ ꓣꓱꓽ ꓟꓽ ꓬꓯꓼ꓿ ꓮ ꓡꓲ ꓐꓯ ꓠꓬ ꓪꓴ-ꓢ ꓐꓰ ꓕꓲ ꓞꓲꓼ ꓕꓲ ꓑ ꓣꓳ ꓢꓯꓸ ꓔꓬ ꓠꓹ ꓟ ꓥꓳ ꓥ꓿ ꓖꓳ ꓡꓱ ꓠꓬꓲ ꓦꓬꓼ ꓠꓬꓲ ꓕꓱ ꓟ ꓔꓯ ꓣꓳ ꓗꓽ ꓠꓯꓸ ꓐꓯ ꓔꓯ ꓗꓽ ꓟꓽ ꓠ ꓐꓷ ꓥ꓿ ꓜꓶꓻ ꓔꓯ ꓟꓲ ꓣꓳ ꓗꓽ ꓟꓽ ꓠ꓿ ꓮ ꓟꓶ ꓮꓽ ꓘꓶꓸ ꓟꓲ ꓓꓳꓽ ꓙꓳˍ ꓟ ꓟ-ꓓ ꓕꓱ-ꓣꓷ-ꓢ ꓐꓱ ꓕꓲ ꓣꓳ ꓙꓳ ꓥ꓿ ꓪꓴꓸ ꓟ ꓚ ꓟꓲꓽ ꓢꓷꓸ ꓢꓴ ꓮ ꓟꓬ ꓙꓳ꓿ ꓟ-ꓓ ꓕꓱ-ꓣꓷ-ꓢ ꓔꓯ ꓢꓷꓸ ꓢꓴ ꓕꓲ ꓐꓱ ꓢꓷꓸ ꓐꓷ ꓥ꓿ ꓕꓱ ꓕꓲ ꓣꓳ ꓟ ꓠꓬ ꓮꓸ ꓓꓲ ꓐꓰ ꓮꓸ ꓓꓲ ꓢꓴ ꓔꓯ ꓫꓱꓸ ꓤ ꓟ ꓟꓲꓽ ꓬꓰ ꓢꓴ ꓬꓲ ꓦꓵꓻ ꓖꓴ ꓠꓬ ꓟ-ꓢꓲ-ꓓꓳ-ꓠꓲ-ꓬ ꓟ-ꓢꓲ-ꓓꓳ ꓟꓵꓽ ꓗꓪ ꓦꓵꓻ ꓔ ꓢꓴ ꓕꓲ ꓣꓳ ꓥ ꓐꓷ꓿ ꓖꓳ ꓡꓱ ꓟꓲ ꓬꓲ ꓟꓲꓽ ꓬꓰ ꓟ ꓠꓬ ꓗ-ꓡꓷ-ꓗ-ꓔ ꓐꓯ ꓟ ꓥ꓿ ꓖ-ꓡ ꓟꓵꓽ ꓗꓪ ꓪꓴ-ꓢ ꓟꓲꓽ ꓬꓰ ꓐꓷ꓿ ꓖꓳ ꓢꓲ ꓬꓲ ꓠꓬ ꓕꓲ ꓟꓲ ꓠꓯ ꓗꓪ ꓐꓰ ꓬꓲ ꓔꓯ ꓮꓽ ꓘꓶꓸ ꓒꓵꓽ ꓢꓲ ꓠꓲ ꓠꓴ ꓐꓯ ꓐ ꓟ ꓮꓽ ꓘꓶꓸ ꓟꓲ ꓓꓳꓽ ꓙꓳ ꓫꓵꓽ ꓡꓯꓼ ꓫꓵ ꓟ ꓡꓰ ꓡꓲ ꓟ ꓛꓲ ꓕꓱ ꓡꓱ ꓪ ꓚꓰꓼ ꓐꓷ꓿ ꓖꓳ ꓢꓲ ꓠꓲ ꓐꓯ ꓟ ꓕꓲ ꓘꓶꓽ ꓕꓱ ꓡꓱ ꓙꓳ꓿ ꓮꓽ ꓟꓲ ꓟ ꓠꓬ ꓗꓳꓸ ꓙꓳ ꓙꓳ ꓬꓲ ꓐꓯ ꓟ ꓮꓽ ꓟꓲ ꓟ ꓠꓬ ꓗꓳꓸ ꓙꓳ꓿ ꓢ ꓠꓯꓼ ꓟ ꓠꓬ ꓟꓽ ꓛꓲ ꓡ ꓢꓲ ꓐꓯ꓿ ꓮꓸ ꓫꓵ ꓐꓯ ꓠꓲꓹ ꓫꓵ ꓬꓰ ꓟ ꓖꓶ ꓬꓰ ꓠꓹ ꓟ ꓖꓶ ꓬꓰ ꓗꓳꓸ ꓙꓳ ꓪ ꓡ ꓠꓹ ꓟ ꓟꓽ ꓛꓲ ꓪꓴꓸ ꓡꓰ ꓖꓶ ꓠꓬꓲꓸ ꓟꓲ ꓠꓬ ꓡꓰ ꓐꓯ ꓣꓳ ꓬꓰ ꓓꓴ ꓟꓲꓽ ꓥ ꓠꓬꓲꓸ ꓟꓲ ꓣꓳ ꓢꓯꓼ ꓕꓵꓼ ꓠ ꓔ ꓥ ꓐꓯ ꓟ ꓬꓲ ꓟꓸ ꓟꓲ ꓕꓱ ꓡꓱ ꓠ ꓠꓹ ꓜꓯꓼ ꓥ꓿ ꓖꓳ ꓡꓱ ꓛꓳ ꓒꓯꓹ ꓐꓴ ꓣꓳ ꓜꓶꓻ ꓠꓬ ꓕꓲ ꓠꓬꓲ ꓡꓰ ꓕꓲ ꓠꓬꓲ ꓕꓱ ꓡꓱ ꓗꓳꓸ ꓙꓰ ꓕꓯ ꓕꓯ ꓣꓳ ꓡꓰ ꓮꓸ ꓫꓵ ꓕꓲ ꓟ ꓔꓶ ꓙꓱꓽ ꓬꓰ ꓢꓲ ꓣꓳ ꓗꓳꓸ ꓙꓰ ꓡꓯ ꓐꓯ꓿ ꓕꓱ ꓟ ꓮꓽ ꓘꓶꓸ ꓒꓵꓽ ꓥ꓿ ꓖꓳ ꓡꓱ ꓠꓬꓲ ꓠꓬꓲꓸ ꓟꓲ ꓣꓳ ꓕꓲ ꓡꓰ ꓐꓰ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓠꓹ ꓟ ꓠꓬ 2 ꓘꓳ-ꓡꓲ-ꓕꓴ ꓕꓳ ꓶ ꓗꓪ ꓡꓳꓸ ꓠꓲꓹ ꓫꓵˍ꓿ ꓬꓳ-ꓡꓲ-ꓢꓴ ꓕꓳ ꓶ ꓗꓪ ꓟꓽ ꓙꓳ ꓪꓰ ꓕꓲ ꓘꓶꓽ ꓥ ꓢꓲ ꓠꓲ ꓞꓳ ꓥꓳꓽ ꓗꓪ ꓙꓳ ꓪꓰ ꓕꓲ ꓘꓶꓽ ꓗꓪ ꓐꓰ ꓢꓯꓼ ꓖꓶ ꓠꓲꓹ ꓫꓵˍ ꓥ꓿ 2 ꓘꓳ-ꓡꓲ-ꓕꓴ ꓕꓳ ꓶ 5 ꓕꓱ 9 ꓝꓲꓸ ꓐꓰ 10 ꓝꓲꓸ ꓕꓱ ꓕꓲ ꓑꓶꓸ ꓗꓪ ꓮꓽ ꓘꓶꓸ ꓧꓪ ꓟꓽ ꓟꓳꓻ ꓮꓽ ꓣꓳ ꓕꓱ ꓡꓱ ꓔ ꓖꓶ ꓠꓲ ꓢꓴ ꓥꓳꓽ ꓗꓪ ꓙꓳˍ ꓟ ꓑꓶꓸ ꓓꓴ ꓕꓲ ꓘꓶꓽ ꓤ ꓡꓳꓸ ꓠꓬꓲ ꓡꓯ꓿ ꓕꓱ ꓟ ꓠꓲ ꓕꓱ ꓕꓲ ꓘꓶꓽ ꓟ ꓠꓲ ꓬꓲ ꓠꓹ ꓪꓰ ꓗꓪ ꓙꓳ ꓢꓲ ꓠꓲ ꓮ ꓪ ꓖꓳ ꓐꓯˍ ꓟ ꓣꓳ ꓔꓶ ꓙꓱꓼ ꓕꓲ ꓘꓶꓽ ꓐꓯˍ꓿ ꓝꓮꓲ ꓠꓬ ꓕꓯ ꓥꓳꓽ ꓟ ꓡꓰ ꓕꓯ ꓥꓳꓽ ꓟ ꓠꓲ ꓔ ꓑꓳꓸ ꓕꓲ ꓘꓶꓽ ꓐꓯˍ꓿ ꓮ ꓕꓯ ꓠꓬ ꓝꓮꓲ ꓕꓲ ꓛꓱꓽ ꓖꓳ ꓛꓱꓽ ꓘꓰꓸ ꓙꓰ ꓟ ꓗꓪ ꓠꓲ ꓮ ꓪ ꓮꓸ ꓐꓯˍ ꓟ ꓕꓲ ꓘꓶꓽ ꓕꓱ ꓡꓱ ꓐꓯˍ꓿ ꓬꓳ-ꓡꓲ-ꓢꓴ ꓥꓳꓽ ꓗꓪ ꓮꓽ ꓘꓶꓸ ꓕꓱ ꓡꓱ ꓧꓪ ꓟꓳꓼ ꓓꓻ ꓔ ꓶ ꓬꓲ ꓘꓴꓽ ꓡꓰ ꓕꓱ ꓠꓬ ꓐꓷ꓿ ꓖꓳ ꓡꓱ ꓥꓪ ꓠꓲ ꓵ ꓠꓲ ꓬꓳ-ꓡꓲ-ꓢꓴ ꓕꓱ ꓕꓲ ꓑꓶꓸ ꓗꓪ ꓡꓰ ꓐꓯˍ ꓐꓯ ꓕꓯ ꓠꓬ ꓖꓳ ꓡꓱ ꓠꓬꓲ ꓧꓪꓽ ꓗꓳ ꓓꓱ ꓦꓲ ꓕꓱ ꓟ ꓧꓪꓽ ꓗꓳ ꓓꓱ ꓦꓲ ꓕꓱ ꓟ ꓗꓪ ꓔꓬ ꓥ ꓟꓲ ꓟꓽ ꓔꓬ ꓥ ꓟꓲ ꓥꓪ ꓠꓴꓽ ꓠꓬ ꓢꓲ ꓒꓽ ꓔꓯ ꓠꓲꓹ ꓒꓴ ꓡꓰ ꓝꓲ ꓠꓲꓹ ꓫꓵˍ ꓡꓳ꓿ ꓮ ꓡꓲꓳ ꓐꓯ ꓠꓬ ꓖꓳ ꓓꓱ ꓗꓪ ꓢꓯꓸ ꓔꓬ ꓕꓯ ꓬꓰˍ ꓟ ꓙꓲˍ ꓟ ꓥ ꓠꓬ ꓥꓶˍ ꓟ ꓮꓽ ꓟ ꓮ ꓡꓲ ꓬꓰ ꓠꓬ ꓖꓳ ꓡꓱ ꓟꓲ ꓖꓳ ꓡꓱ ꓟꓶ ꓠꓹ ꓟ ꓙꓲ-ꓢꓴ ꓐꓯ ꓟꓴ ꓕꓲ ꓟꓲꓽ ꓙꓬ ꓗꓪ ꓣꓳꓽ ꓮꓽ ꓙꓵ ꓦꓰꓼ ꓞꓹ ꓠ ꓗꓹ ꓡꓳ ꓕꓱ ꓡꓱ ꓐꓯˍ꓿ ꓖꓳ ꓡꓱ ꓠꓬꓲ ꓤ ꓢꓳ ꓣꓳ ꓛꓳꓽ ꓗꓷ ꓟ ꓠꓯꓸꓼ ꓗꓪ ꓕꓯ ꓥꓪ ꓠꓬ ꓔ ꓑꓳꓸ ꓐꓯˍ ꓟ ꓖꓶ ꓕꓲ ꓘꓶꓽ ꓙꓳˍ꓾ ꓧꓪꓽ ꓒꓴ ꓥꓳꓽ ꓠꓬ ꓮꓸ ꓐꓯˍ ꓟ ꓖꓶ ꓕꓲ ꓘꓶꓽ ꓙꓳ ꓠꓬ ꓖꓳ ꓐꓯˍ ꓟ ꓖꓶ ꓕꓲ ꓘꓶꓽ ꓙꓳˍ ꓟ ꓑꓶꓸ ꓓꓴ ꓣꓳ ꓠꓬꓲꓸ ꓟꓲ ꓢꓯꓸ ꓔꓬ ꓢꓴ ꓟꓽ ꓥ꓾ ꓣꓳ ꓢꓯꓸ ꓔꓬ ꓢꓴ꓾ ꓣꓳ ꓢꓯꓸ ꓔꓬ ꓢꓴ ꓕꓱ ꓟ ꓣꓳ ꓟꓲꓽ ꓕꓯꓽ ꓢꓲ ꓗꓪ ꓮ ꓡꓲ ꓐꓰ ꓬꓰ ꓡꓯ ꓐꓯˍ ꓟ ꓣꓳ ꓔꓶ ꓙꓱꓼ ꓟꓽ ꓥ꓾ ꓢꓴ ꓔꓶ ꓙꓱꓼ ꓟꓽ ꓥ꓾ ꓬꓲ ꓪꓽ ꓔꓶ ꓙꓱꓼ ꓟꓽ ꓥ꓾ ꓬꓰ ꓐꓯ ꓣꓳ ꓔꓶ ꓙꓱꓼ ꓮ ꓡꓲ ꓡꓯ ꓐꓯ ꓐꓯˍ ꓟ ꓐꓯ ꓘꓶꓽ ꓖꓳ ꓟ ꓗꓪ ꓐꓰ ꓣꓳ ꓓꓳꓹ ꓓꓳ ꓤ ꓐꓰ ꓢꓯꓼ ꓖꓶ ꓡꓯꓽ ꓘꓳ ꓠꓲꓹ ꓫꓵ ꓥ ꓥ꓿ ꓖꓳ ꓡꓱ ꓕꓲ ꓗꓪ ꓣꓳ ꓦ ꓡꓱ ꓢꓴ ꓠꓬ ꓔꓶ ꓙꓱꓼ ꓙꓳˍ꓿ ꓮꓽ ꓔꓳ ꓔꓳ ꓮ ꓡꓲ ꓐꓯ ꓬꓲ ꓦ ꓥꓳꓽ ꓗꓪ ꓙꓰ ꓠꓬꓲ ꓪꓴꓸ ꓫꓵꓽ ꓟꓽ ꓥ꓿ ꓣꓳ ꓬꓰˍ ꓟ ꓖꓶ ꓬꓲ ꓔꓶ ꓙꓱꓼ ꓙꓳˍ꓾ ꓣꓳ ꓙꓲˍ ꓟ ꓖꓶ ꓬꓲ ꓔꓶ ꓙꓱꓼ ꓙꓳˍ꓾ ꓣꓳ ꓙꓲˍ ꓟ ꓖꓶ ꓬꓲ ꓔꓶ ꓙꓱꓼ ꓙꓳˍ꓾ ꓣꓳ ꓪꓴꓸ ꓓꓵ ꓕꓱˍ ꓟ ꓖꓶ ꓬꓲ ꓔꓶ ꓙꓱꓼ ꓙꓳˍ ꓥ꓿ ꓖꓳ ꓟ ꓑꓶꓸ ꓓꓴ ꓣꓳ ꓪꓴ-ꓢ ꓤ ꓠꓱ ꓟ ꓠꓬ ꓮ ꓡꓲ ꓫꓵꓽ ꓬꓰˍ ꓟꓲ ꓬꓲ ꓔꓶ ꓙꓱꓼ ꓠꓯꓸꓼ ꓗꓪ ꓙꓰ ꓔꓬ ꓟ ꓡ ꓞꓳ ꓥꓳ ꓥ꓿ ꓖꓳ ꓡꓱ ꓠꓬꓲ ꓒꓳ-ꓡꓳ ꓠꓬ ꓮ ꓡꓲ ꓐꓯˍ ꓐꓯ ꓕꓯ ꓠꓬ꓾ ꓮ ꓡꓲ ꓐꓯˍ ꓐꓯ ꓕꓯ ꓠꓬ꓾ ꓥꓪ ꓠꓬ ꓫꓵꓻ ꓥ ꓟꓲ ꓢꓯꓸ ꓥ ꓟꓲ ꓢꓲ ꓒꓽ ꓔꓯ ꓠꓲꓹ ꓒꓴ ꓡꓰ ꓝꓲ ꓠꓲꓹ ꓫꓵˍ ꓡꓳ ꓕꓱ ꓡꓱ ꓐꓯˍ꓿ ꓖꓳ ꓠꓬꓲ ꓟꓲ ꓣꓳ ꓔꓶ ꓙꓱꓼ ꓮꓸ ꓫꓵ ꓥ꓿ ꓢꓴ ꓥꓳꓽ ꓗꓪ ꓠꓬ What is your aim in life? ꓐꓯˍ꓿ ꓣꓳ ꓔꓶ ꓙꓱꓼ ꓟ ꓮꓸ ꓫꓵ ꓥ꓾ ꓠꓴ ꓔꓶ ꓙꓱꓼ ꓟ ꓮꓸ ꓫꓵ ꓥ꓿ ꓣꓳ ꓘꓴ ꓜꓲ ꓞꓳ ꓔꓶ ꓙꓱꓼ ꓟ ꓫꓵꓽ ꓥ꓿ ꓕꓱ ꓟ ꓔꓯ ꓣꓳ ꓢꓷꓸ ꓙꓲꓽ ꓙꓳˍ ꓐꓷ ꓛꓳ ꓒꓯꓹ ꓐꓴ꓿ ꓕꓳ ꓶ ꓢꓴ ꓖꓳ ꓗꓪ ꓬꓲ ꓪꓽ ꓠ ꓠꓬꓲ ꓕꓯ ꓠꓬ ꓮ ꓠꓴ ꓮꓸ ꓫꓵ ꓔꓶ ꓙꓱꓼ ꓗꓪ ꓐꓰ ꓕꓳ ꓶ ꓢꓴ ꓡ ꓥ ꓐꓯ ꓕꓯ ꓠꓬ ꓕꓲ ꓐꓱ ꓠꓬ ꓐꓯ ꓟꓽ ꓐ ꓡ ꓙꓳ꓿ ꓮꓽ ꓐꓽ ꓟ ꓢꓴ ꓡ ꓝꓲˍ ꓠꓬꓲ ꓟꓽ ꓥ꓿ ꓫꓵꓽ ꓤ ꓧꓪ ꓤ ꓠꓲ ꓮ ꓡꓲ ꓐꓯ ꓖꓳ ꓓꓴ ꓩꓴ ꓡ ꓠꓬꓲ ꓢꓴ ꓡ ꓥ ꓕꓱ ꓡꓱ ꓐꓯˍ ꓙꓳ꓿ ꓮ ꓟꓶ ꓦꓬꓼ ꓠꓬꓲ ꓗꓪ ꓪ ꓡꓰ ꓗꓹ ꓐꓯ ꓕꓯ ꓠꓬ ꓮ ꓡꓲ ꓟꓸ ꓟꓽ ꓠꓯ꓾ ꓮ ꓐꓽ ꓠꓲ ꓟꓸ ꓟꓽ ꓠꓯ꓾ ꓮ ꓟ ꓠꓲ ꓟꓸ ꓟꓽ ꓠꓯ ꓔꓴ ꓬꓲ ꓐꓶꓽ ꓘꓱꓼ ꓔꓴ ꓟꓽ ꓥ꓿ ꓣꓱꓽ ꓟꓽ ꓠ ꓠꓹ ꓗꓷ ꓔꓴ ꓙꓳꓽ ꓠꓬ ꓝꓲ ꓩꓴ ꓡ ꓐꓷ꓿ ꓟꓸ ꓒ ꓕꓲ ꓣꓳ ꓕꓱ ꓡꓱ ꓐꓯˍ꓾ ꓮ ꓐꓶ ꓪꓴ-ꓢ ꓐꓱ ꓶ ꓟ ꓠꓽ the best ꓮ ꓘꓶꓸ ꓙꓲˍ ꓟ ꓓꓰ ꓕꓲ ꓢꓲ ꓟ ꓤ ꓖꓶ ꓠꓽ ꓔ ꓟ ꓮ ꓡꓲ ꓥ ꓬꓲ ꓐꓶꓽ ꓘꓱꓼ ꓟ ꓤ ꓮ ꓡꓲ ꓐꓯ ꓛꓲ ꓐꓬ ꓡꓰ ꓐꓬꓱ ꓕꓳ ꓪ ꓝꓲ ꓩꓴ ꓡ ꓟ ꓮ ꓡꓲ ꓥ꓿ ꓠꓬꓲꓸ ꓟꓲ ꓦꓬꓼ ꓠꓬꓲ ꓪ ꓕꓱ ꓡꓱ ꓗꓷ ꓡꓰˍ ꓐꓷ꓿ ꓖꓳ ꓡꓱ ꓥ ꓟꓲ ꓞꓳ ꓢꓴ ꓦꓲ ꓖꓳ ꓟ ꓠꓯꓸꓼ ꓗꓪ ꓠ ꓠꓬꓲ ꓠ ꓠꓬꓲ ꓕꓯ ꓠꓬ ꓚꓵ ꓚꓵ ꓔꓶ ꓙꓱꓽ ꓬꓲ ꓢꓲ ꓢꓳ ꓡ ꓢꓴ ꓠꓬ ꓢꓳ ꓓꓴ ꓖꓶ ꓠꓲ ꓬꓲ ꓟꓲꓽ ꓙꓳˍ ꓝꓮꓲ ꓠꓬ ꓙꓲꓽ ꓪ ꓥ ꓟꓲ ꓪ ꓜꓲ ꓕꓱ ꓡꓱ ꓪ ꓡꓰˍ ꓟ ꓙꓳˍ ꓥ ꓐꓰ ꓟꓸ ꓒ ꓕꓱ ꓡꓱ ꓕꓱ ꓡꓱ ꓐꓯˍ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯꓸꓼ ꓗꓪ ꓠꓬꓲ ꓣꓳ ꓮ ꓡꓲ ꓕꓱ ꓥ ꓟꓲ ꓬꓲ ꓔꓶ ꓙꓳ ꓠ ꓗꓹ ꓐꓷ ꓥ꓿ ꓒꓳ-ꓡꓳ ꓐꓯ ꓠꓬ ꓫꓵꓻ ꓥ ꓟꓲ ꓢꓯꓸ ꓔꓬ ꓥ ꓟꓲ ꓥꓪ ꓠꓬꓲ ꓬꓲ ꓔꓶ ꓙꓱꓽ ꓗꓪ ꓔꓶ ꓔꓬ ꓥ꓾ ꓥꓪ ꓠꓬꓲ ꓢꓲ ꓒꓽ ꓐꓱ ꓶ ꓬꓰ ꓔꓬ ꓥ ꓐꓯ꓿ ꓫꓵꓻ ꓟꓲ ꓪꓴ-ꓢ ꓗꓴꓷꓼ ꓗꓪ ꓖꓳ ꓡꓱ ꓠꓬꓲ ꓪꓴꓸ ꓗꓪ ꓠꓬꓲꓽ ꓘꓳ ꓡꓱ ꓕꓳ ꓕꓳ ꓥꓪ ꓕꓱ ꓬꓲ ꓪꓴꓸ ꓗꓪ ꓡꓰ ꓐꓯ ꓫꓵꓻ ꓟ ꓠꓬꓲ ꓡꓳꓹ ꓬꓰ ꓓꓴ ꓟꓽ ꓥ ꓐꓯ꓿ ꓖꓳ ꓡꓱ ꓒꓳ-ꓡꓳ ꓠꓬ ꓬꓲ ꓙꓲ ꓠꓹ ꓟ ꓔꓶ ꓙꓱꓽ ꓖꓶ ꓬꓰ ꓢꓷ꓾ ꓬꓲ ꓢꓯꓼ ꓕꓵꓼ ꓠꓹ ꓟ ꓔꓶ ꓙꓱꓽ ꓖꓶ ꓬꓰ ꓢꓷ꓿ ꓖꓳ ꓡꓱ ꓣꓳ ꓥ ꓟꓲ ꓢꓷꓸ ꓙꓲꓽ ꓙꓳ꓾ ꓣꓳ ꓥ ꓟꓲ ꓙꓽ ꓜꓲꓼ ꓠ ꓗꓹ ꓫꓵꓽ ꓥ ꓐꓷˍ꓿ ꓮ ꓟꓶ ꓟꓸ ꓒ ꓐꓹ ꓐꓲ ꓠꓴ ꓟꓳꓻ ꓓꓳ ꓟ ꓗꓲ ꓬꓰ ꓟ ꓙꓳˍ꓾ ꓗꓲ ꓬꓰ ꓥꓪ ꓟ ꓙꓳˍ꓿ ꓖꓳ ꓡꓱ ꓠꓬꓲ ꓗꓲ ꓬꓰ ꓕꓱ ꓟ ꓠꓬ ꓕ ꓐꓳ ꓡ ꓫꓵꓽ ꓖꓶ ꓬꓲ ꓠ ꓗꓳ ꓐꓳ ꓖꓬ ꓫꓵꓽ ꓖꓶ ꓠ꓿ ꓖꓳ ꓡꓱ ꓟꓲ ꓣꓳ ꓪꓴ-ꓢ ꓤ ꓠꓱ ꓟ ꓠꓬ ꓮ ꓡꓲ ꓐꓯ ꓗꓲ ꓬꓰ ꓕꓳ ꓬꓲ ꓟꓽ ꓙꓳ ꓫꓵꓽ ꓪꓴ-ꓢ ꓤ ꓠꓱ ꓬꓲ ꓠ ꓔ ꓟ ꓥ꓿ ꓮꓸ ꓫꓵ ꓖꓳ ꓟꓲ ꓙꓬ ꓢꓲ ꓗꓪ ꓮꓸ ꓫꓵ ꓖꓶ ꓢꓯꓼ ꓕꓵꓼ ꓠꓹ ꓟ ꓐꓱ ꓶ ꓠꓬꓲ ꓟꓲ ꓣꓳ ꓠꓯꓸꓼ ꓗꓪ ꓟꓲ ꓐꓬꓱꓼ ꓘꓶꓽ ꓙꓳˍ꓿ ꓖꓳ ꓡꓱ ꓠꓬꓲ ꓪꓴ-ꓢ ꓐꓱ ꓶ ꓠꓬ ꓗꓲ ꓬꓰ ꓗꓸ ꓠꓯꓸ ꓢ ꓟꓽ ꓡꓳ ꓫꓵꓽ ꓪꓴ-ꓢ ꓐꓱ ꓶ ꓣꓳ ꓚꓲꓸ ꓫꓵꓽ ꓟꓲꓽ ꓬꓰ ꓠꓹ ꓟ ꓐꓱ ꓠꓬ ꓮꓽ ꓘꓶꓸ ꓣꓳ ꓚꓲꓸ ꓫꓵꓽ ꓥ ꓐꓷ ꓐꓯ ꓟ ꓔꓯ ꓣꓳ ꓢꓷꓸ ꓪ ꓓꓻ ꓥ꓿ ꓕꓲ ꓪ ꓕꓲ ꓕꓳ ꓶ 17 ꓕꓱ 45 ꓝꓲ ꓗꓪ ꓠꓬ ꓗꓷ ꓬꓰ ꓕꓳ ꓬꓲ ꓟꓽ ꓙꓳ ꓫꓵꓽ ꓕꓲ ꓣꓳ ꓙꓳ ꓓꓯ-ꓪꓲ ꓐꓯ ꓫꓵꓽ ꓥ꓿ ꓢꓴ ꓥꓳ ꓗꓪ ꓠꓬ ꓣꓳ ꓖꓳ ꓠꓬ ꓓꓻ-ꓪꓵ ꓐꓯ ꓤ ꓖꓴ ꓡꓯꓸ ꓤ꓿ ꓖꓳ ꓡꓱ ꓠꓬꓲ ꓖꓳ ꓗꓪ ꓮꓸ ꓓꓲꓽ ꓪ ꓟ ꓮꓸ ꓓꓲꓽ ꓪ ꓠꓬꓲˍ ꓟ ꓬꓲ ꓮ ꓕꓽ ꓡꓰ ꓕꓲ ꓫꓵꓻ ꓓꓳ ꓫꓵꓽ ꓠꓽ ꓦꓴ ꓙꓳ ꓙꓳ ꓓꓳ ꓫꓵꓽ ꓟ ꓔꓶ ꓑꓬ ꓖꓶ ꓬꓲ ꓐꓱ ꓶ ꓠꓬ ꓗꓷ ꓬꓰ ꓕꓳ ꓟ ꓙꓳ ꓢꓲ ꓒꓽ ꓐꓱ ꓶ ꓪꓴ-ꓢ ꓐꓱ ꓶ ꓓꓵꓽ ꓙꓽ ꓢꓲ ꓟꓲꓽ ꓬꓰ꓿ ꓥꓪ ꓡ ꓟ ꓠꓬ ꓪꓴ-ꓢ ꓟꓲ ꓑꓶꓸ ꓓꓴ ꓢꓲ ꓒꓽ ꓟꓲ ꓑꓶꓸ ꓓꓴ ꓡ ꓥ ꓕꓱ ꓡꓱ ꓐꓯ꓿ ꓖꓳ ꓡꓱ ꓠꓬꓲ ꓕꓱ ꓡꓱ ꓫꓵꓽ ꓔꓶ ꓙꓱꓽ ꓙꓳˍ ꓪꓴꓸ ꓠꓴ ꓧꓪꓸ ꓡꓰˍ ꓟ ꓥ ꓡ꓿ ꓗꓳ-ꓡꓲ-ꓬ ꓔꓯ ꓓꓶꓽ ꓓꓳ ꓡꓰˍ ꓟ ꓥ ꓡ꓿ ꓖꓳ ꓡꓱ ꓠꓬꓲ ꓣꓳ ꓠꓯꓸꓼ ꓗꓪ ꓟꓲ ꓛꓳ ꓒꓯꓹ ꓐꓴ ꓠꓴ ꓡꓰ ꓥꓳ ꓥꓪ ꓡꓰ ꓥꓳ ꓣꓳ ꓮꓽ ꓙꓵ ꓢꓴ ꓠꓬ ꓔꓶ ꓙꓱꓽ ꓕꓲ ꓟ ꓙꓲ ꓢꓲ ꓡꓯꓼ ꓫꓵ ꓬꓰ ꓙꓰ ꓡꓯ꓿ ꓖꓳ ꓡꓱ ꓠꓬꓲ ꓒꓲ-ꓡꓲ-ꓒꓲ ꓕꓳ ꓶ 3 ꓕꓱ 4 ꓝꓲ ꓗꓪ ꓠꓬ ꓡꓰ ꓐꓯ ꓒꓳ-ꓡꓳ ꓠꓬ ꓟꓲꓸ ꓕꓲ ꓢꓲ ꓗꓪ ꓡꓰ ꓐꓯ ꓑꓵꓺ ꓙꓰˍ ꓡꓳ ꓐꓯ ꓑꓵꓺ ꓙꓰˍ ꓡꓳ꓿ ꓑꓵꓺ ꓙꓰˍ ꓡꓳ꓿ ꓟꓸ ꓒ ꓒꓲ-ꓡꓲ ꓟ ꓑꓵꓺ ꓙꓰˍ ꓕꓯ ꓮ ꓡꓲ ꓫꓵꓽ ꓟꓸ ꓟꓲ ꓙꓳˍ꓿ ꓟꓽ ꓓ ꓟꓽ ꓢ ꓡꓱꓼ ꓬꓰˍ ꓟ ꓥ ꓙꓳ꓿ ꓠꓴ ꓮꓸ ꓫꓵ ꓫꓵ ꓕꓯ ꓟꓽ ꓓ ꓟꓽ ꓢ ꓡꓱꓼ ꓝꓳˍ꓿ ꓟꓶ ꓢ ꓪꓴꓽ ꓓ ꓙꓳ꓿ ꓥꓳ ꓜꓳ꓿ ꓖꓯ ꓣꓳ ꓖꓶ ꓣꓱꓽ ꓬꓰˍ ꓟ ꓐꓳ ꓓꓳ ꓥ꓾ ꓣꓳ ꓖꓶ ꓟꓽ ꓓ ꓟꓽ ꓢ ꓑꓵꓺ ꓓꓵꓽ ꓙꓰˍ ꓜꓳ꓿ ꓖꓳ ꓡꓱ ꓠꓬꓲ ꓒꓳ-ꓡꓳ ꓐꓯ ꓠꓬ ꓥꓪ ꓠꓬꓲ ꓢꓲ ꓒꓽ ꓐꓱ ꓶ ꓢꓯꓸ ꓥ ꓟꓲ ꓫꓵꓻ ꓥ ꓟꓲ ꓢꓲ ꓒꓽ ꓐꓱ ꓶ ꓑꓵꓺ ꓙꓰˍ ꓡꓳ ꓐꓯˍ꓿ ꓬꓲ ꓙꓲ ꓖꓴ ꓙꓳˍ ꓠꓬꓲ ꓑꓵꓺ ꓙꓰˍ꓾ ꓬꓲ ꓔꓶ ꓙꓱꓽ ꓠꓬꓲ ꓑꓵꓺ ꓙꓰˍ꓿ ꓖꓳ ꓡꓱ ꓠꓬꓲ ꓒꓳ-ꓡꓳ ꓐꓯˍ ꓟ ꓠꓬ ꓮꓽ ꓘꓶꓸ ꓐꓯ ꓜꓳꓽ ꓥ꓿ ꓖꓳ ꓡꓱ ꓠꓬꓲ ꓣꓳ ꓡꓰ ꓠꓬꓲꓸ ꓟꓲ ꓮ ꓡꓲ ꓫꓵꓽ ꓔꓶ ꓙꓱꓽ ꓠꓯꓸꓼ ꓗꓪ ꓣꓳ ꓢꓯꓹ ꓔꓬ ꓥ꓾ ꓣꓳ ꓮ ꓡꓲ ꓫꓵꓽ ꓗꓪ ꓙꓰ ꓔꓬ ꓥ꓾ ꓮ ꓡꓲ ꓫꓵꓽ ꓟꓲꓽ ꓬꓰ ꓔꓬ ꓥ ꓥ꓿ ꓔꓶ ꓙꓱꓽ ꓟꓽ ꓙꓳ ꓢꓴ ꓠꓬ ꓣꓳ ꓬꓲꓻ ꓡꓴꓽ ꓐꓱ ꓗꓪ ꓟ ꓢꓲ ꓒꓬꓽ ꓐꓴ ꓔꓬ ꓟ ꓫꓱ ꓫꓱ ꓗꓹ ꓥ ꓙꓳ꓿ ꓠꓴ ꓬꓲꓻ ꓡꓴꓽ ꓐꓱ ꓗꓪ ꓢꓲ ꓒꓬꓽ ꓐꓴ ꓔꓬ ꓫꓵꓽ ꓟꓳ ꓝꓳˍ꓿ ꓬꓲꓻ ꓡꓴꓽ ꓐꓱ ꓟ ꓬꓲꓻ ꓒ ꓟ ꓕꓲ ꓛꓱ ꓒ ꓡꓯ ꓐꓯ ꓕꓲ ꓛꓱ ꓒꓯꓼ ꓡꓯ ꓒꓯꓼ ꓡꓯ ꓒꓯꓼ ꓕꓲ ꓛꓱ ꓐꓴ ꓡ꓿ ꓗꓳ ꓛꓱ ꓕꓽ ꓕꓯ ꓗꓳ ꓛꓱ ꓒꓯꓼ ꓡꓯ ꓒꓯꓼ ꓡꓯ ꓒꓯꓼ ꓡꓯ ꓗꓳ ꓛꓱ ꓐꓴ ꓪ꓿ ꓬꓲ ꓠꓽ ꓔꓶꓸ ꓟꓽ ꓙꓳ꓿ ꓬꓲ ꓔꓯ ꓞꓶ ꓪꓴꓽ ꓢꓴ ꓟꓽ ꓙꓳ꓿ ꓬꓲ ꓦꓲ ꓖꓴ ꓟꓽ ꓜꓰ꓿ ꓣꓳ ꓪꓴ-ꓢ ꓤ ꓠꓱ ꓟꓲ ꓠꓬ ꓖꓪ ꓚꓲꓹ ꓖꓪ ꓐꓱ ꓠꓬꓲ ꓙꓲ ꓙꓲ ꓐꓱ ꓕꓱ ꓡꓱ ꓢꓯꓸ ꓔꓬ ꓠꓹ ꓟ ꓟꓽ ꓥ ꓥ꓿ ꓬꓲꓻ ꓡꓴꓽ ꓐꓱ ꓗꓪ ꓟ ꓢꓲ ꓒꓬꓽ ꓫꓱ ꓫꓱ ꓟꓽ ꓥ꓿ ꓠꓲ-ꓬ-ꓟ-ꓬ ꓕꓳ ꓶ 1 ꓕꓱ 1 ꓝꓲꓸ ꓐꓰ 2 ꓝꓲꓸ ꓠꓯꓸꓼ ꓗꓪ ꓡꓳꓸ ꓠꓬꓲ ꓠꓯ ꓠꓲ-ꓬ-ꓟ-ꓬ ꓕꓱ ꓕꓲ ꓣꓳ ꓥ ꓟꓲ ꓔꓶ ꓙꓱꓽ ꓙꓳˍ꓿ ꓬꓲ ꓠꓬ ꓙꓱ-ꓣꓴ-ꓢ-ꓡꓱ ꓙ ꓖꓴ ꓟ ꓡꓰ ꓡꓰ ꓥ ꓢꓷ ꓠꓹ ꓙꓱ-ꓣꓴ-ꓢ-ꓡꓱ ꓡꓳ ꓒꓱ ꓟ ꓙꓰ ꓪ ꓦꓲ ꓖꓶ ꓐꓬ ꓪ ꓗꓹ ꓘꓶꓽ ꓓꓶ ꓐꓯ ꓓ ꓪꓴ-ꓢꓳ ꓕꓱ ꓟ ꓠꓴ ꓟꓽ ꓬꓰ ꓙ ꓠꓬ ꓬꓰ ꓟꓽ ꓠꓳ꓿ ꓬꓲ ꓠꓬ ꓜꓽ ꓓꓴ ꓚꓵ ꓢꓴ ꓪꓴ-ꓢ ꓔꓯ ꓪꓽ ꓘꓴˍ ꓬꓲ ꓔꓶ ꓙꓱꓽ ꓙꓳˍ꓿ ꓮ ꓡꓲ ꓥ ꓟꓲ ꓪꓴ-ꓢ ꓬꓲ ꓢꓲꓽ ꓫꓬ ꓦꓲ ꓫꓬꓹ ꓓꓳ ꓡꓰ ꓠꓹ ꓟ ꓫꓬꓹ ꓑꓱꓺ ꓪ ꓠꓹ ꓟ ꓐꓲ ꓐꓬ ꓒꓬꓱꓼ ꓡ ꓠꓹ ꓟ ꓐꓱ ꓶ ꓬꓲ ꓠꓲꓹ ꓟ ꓗꓪ ꓔꓶ ꓙꓱꓽ ꓙꓳˍ ꓥ꓿ ꓖꓳ ꓟ ꓑꓶꓸ ꓓꓴ ꓬꓲ ꓟꓶꓽ ꓗꓪ ꓡꓰ ꓛꓱꓼ ꓡ ꓐꓯ ꓕꓯ ꓠꓬ ꓬꓲ ꓠꓬ ꓜꓽ ꓓꓴ ꓚꓵ ꓢꓲ ꓪꓽ ꓘꓴ ꓕꓯ ꓠꓬ ꓪ ꓔꓲ ꓠꓲ ꓖꓶ ꓗꓹ ꓘꓶꓽ ꓒꓴ ꓖꓶ ꓡꓳ ꓙꓳ꓿ ꓪ ꓔꓲ ꓠꓲꓹ ꓟ ꓗꓹ ꓘꓶꓽ ꓒꓴ ꓕꓯ ꓠꓲ-ꓬ-ꓟ-ꓬ ꓠꓴ ꓮꓸ ꓫꓵ ꓠꓲꓹ ꓟ ꓫꓸ ꓔꓬ ꓐꓯ ꓕꓯ ꓮꓽ ꓙꓵ ꓡꓱꓸ ꓪ ꓔꓲ ꓟꓲꓽ ꓙꓬ ꓪꓴꓸ ꓡꓰ ꓬꓰ ꓓꓳ ꓟꓽ ꓥ ꓟ ꓗꓹ ꓛꓲ ꓛꓲ ꓒꓬꓱꓽ ꓟꓳꓸ ꓟꓳꓸ ꓬꓰ ꓠꓽ ꓓꓳ ꓬꓲ꓿ ꓖꓳ ꓡꓱ ꓟꓲ ꓪ ꓔꓲ ꓖꓶ ꓚꓬꓹ ꓟꓶˍ ꓐꓷ꓿ ꓕꓲ ꓗꓹ ꓕꓲ ꓧꓪꓹ ꓣꓳ ꓖꓶ ꓕꓲ ꓧꓪꓹ ꓗꓪ ꓠꓲꓹ ꓟ ꓫꓸ ꓔ ꓕꓽ ꓣꓳ ꓡꓳꓸ ꓟꓳꓻ ꓓꓴ ꓠꓬꓲꓽ ꓫꓵꓽ ꓙꓳˍ꓿ ꓕꓲ ꓫꓵꓽ ꓠꓬ ꓒꓬꓱꓽ ꓗꓪ ꓔꓯ ꓙꓳˍ ꓐꓴ ꓥ꓿ ꓮ ꓐꓳ ꓔꓲ ꓝꓲꓸ ꓟ ꓠꓴ ꓒꓬꓱꓽ ꓟ ꓮꓽ ꓘꓶꓸ ꓟꓽ ꓐ ꓡꓰ ꓡꓰ ꓔ꓿ ꓠꓲꓹ ꓟ ꓠꓯꓸ ꓬꓲ ꓘꓴꓽ ꓗꓪ ꓟꓲꓽ ꓬꓰˍ ꓫꓬꓼ ꓠꓯ꓿ ꓝꓮꓲ ꓕꓲ ꓫꓵꓽ ꓠꓬ ꓕꓯ-ꓡꓯ-ꓩꓴ ꓕꓱ ꓗꓷ ꓚꓬꓹ ꓠꓹ ꓙꓽ ꓜꓶꓸ ꓜꓶꓸ ꓕꓱ ꓟ ꓐꓰ ꓠꓹ ꓕꓯ ꓕꓱ ꓟ ꓫꓱꓸ ꓥ ꓠꓴ ꓕꓱ ꓡꓱ ꓚꓬꓹ ꓟꓶ ꓟꓽ ꓚꓬꓹ ꓟꓶ ꓢꓲ꓿ ꓮ ꓡꓲ ꓠꓴ ꓕꓯ-ꓡꓯ-ꓩꓴ ꓕꓱ ꓟ ꓮꓽ ꓘꓶꓸ ꓟꓽ ꓫꓵꓽ ꓫꓬꓼ ꓔ ꓡꓰ ꓮ ꓡꓲ ꓗꓹ ꓕꓲ ꓝꓲ ꓟ ꓚ ꓟꓶˍ ꓐꓷ꓿ ꓖꓳ ꓡꓱ ꓪ ꓔꓲ ꓥ ꓟꓲ ꓚ ꓟꓶˍ ꓕꓯ ꓠꓬ ꓪ ꓔꓲ ꓥ ꓟꓲ ꓬꓲ ꓔꓯ ꓙꓰ ꓠꓹ ꓟ ꓗꓹ ꓘꓶꓽ ꓒꓴ ꓗꓷ ꓡꓳ꓿ ꓬꓲ ꓐꓱ ꓶ ꓒ-ꓢꓲ-ꓑꓳ ꓫꓬꓹ ꓶ ꓡꓳ ꓕꓲ ꓓꓵꓽ ꓓꓳ ꓠꓹ ꓟ ꓐꓱ ꓶ ꓒ-ꓢꓲ-ꓑꓳ ꓟ ꓥ ꓢꓴ ꓟꓵˍ ꓙꓰ ꓠꓹ ꓟ ꓒ-ꓢꓲ-ꓑꓳ ꓫꓬꓹ ꓶ ꓡ꓿ ꓝꓮꓲ ꓠꓬ ꓡꓰ ꓐꓯ ꓑ ꓟꓬꓲ ꓔꓯ ꓟꓲ ꓢꓲꓹ ꓘꓶꓽ ꓠꓹ ꓟ ꓟꓲ ꓙꓵꓽ ꓪ ꓟ ꓓꓰꓽ ꓪ ꓪ ꓟꓯꓼ ꓡꓳꓸ ꓙ ꓢꓴˍ ꓟꓲ ꓙꓲꓽ ꓙꓽ꓿ ꓖꓳ ꓡꓱ ꓠꓬꓲ ꓠꓲ-ꓦ-ꓟ-ꓬ ꓕꓳ 6 ꓕꓱ 5 ꓝꓲ ꓠꓯꓸꓼ ꓗꓪ ꓡꓳꓸ ꓬꓰ ꓠꓯ 52 ꓠꓬꓲ ꓕꓯ ꓠꓬ ꓚꓬꓹ ꓮꓽ ꓙꓵ ꓜꓶꓻ ꓓꓰ ꓡꓳ ꓐꓯˍ꓿ ꓖꓳ ꓡꓱ ꓠꓲ-ꓦ-ꓟ-ꓬ ꓥ ꓟꓲ ꓔꓶ ꓙꓱꓽ ꓙꓳ ꓢꓲ ꓟꓲꓽ ꓬꓰˍ ꓟ ꓗꓪ ꓐꓰ ꓬꓰ ꓒꓬꓱꓼ ꓡ꓿ ꓖꓳ ꓡꓱ ꓠꓬꓲ ꓛꓳꓽ ꓒꓯꓹ ꓐꓴ ꓣꓳ ꓕꓲ ꓣꓳ ꓡꓰ ꓕꓲ ꓣꓳ ꓥ ꓟꓲ ꓮ ꓡꓲ ꓥ ꓟꓲ ꓔꓶ ꓙꓱꓽ ꓬꓰ ꓢꓲ ꓠꓲ ꓘꓳ ꓫꓵꓽ ꓠꓯꓸꓼ ꓗꓪ ꓮ ꓡꓲ ꓠꓴ ꓔ ꓐꓯˍ ꓟ ꓠꓴ ꓡꓰ ꓥꓳ ꓥꓪ ꓡꓰ ꓥꓳ ꓣꓳ ꓙꓵꓽ ꓢꓲ ꓠꓯꓸꓼ ꓗꓪ ꓟꓲꓽ ꓐꓬꓱꓼ ꓘꓶꓽ ꓙꓳˍ꓿ ꓖꓳ ꓡꓱ ꓠꓬꓲ ꓬꓲ ꓪꓴꓸ ꓕꓲ ꓘꓶꓽ ꓗꓪ ꓔꓶ ꓙꓱꓽ ꓙꓳ ꓐꓯ ꓑꓰ ꓡ ꓟ ꓐꓴ ꓓꓴ ꓬꓲ ꓪꓴꓸ ꓕꓲ ꓘꓶꓽ ꓗꓪ ꓠꓬ ꓔꓶ ꓙꓱꓽ ꓙꓳˍ ꓠꓬ ꓢꓯꓼ ꓙꓳˍ ꓡꓳ꓿ ꓥ ꓟꓽ ꓥ꓾ ꓔꓶ ꓙꓱꓽ ꓙꓳˍ ꓠꓬ ꓢꓯꓼ ꓙꓳˍ ꓡꓳ꓿ ꓮꓸ ꓫꓵ ꓖꓶ ꓔꓶ ꓙꓱꓽ ꓟꓽ ꓙꓳ ꓠꓬ ꓣꓳ ꓶ ꓢꓯꓼ ꓐꓽ ꓥ ꓟꓽ ꓥ꓿ ꓖꓳ ꓡꓱ ꓠꓬꓲ ꓔꓶ ꓙꓱꓽ ꓟꓽ ꓙꓳˍ ꓠꓬ 10 ꓘꓳꓼ ꓢꓯꓸ ꓔꓬ ꓟꓲ ꓕꓱ ꓡꓱ ꓣꓳ ꓗꓳ ꓡꓳ ꓗꓪ ꓠꓬꓲꓸ ꓟꓲ ꓦꓬꓼ ꓠꓬꓲ ꓪ ꓣꓳ ꓕꓯ ꓟꓵꓽ ꓗꓪ ꓑꓬ ꓡ ꓕꓯ ꓮ ꓡꓲ ꓗꓹ ꓔꓶ ꓙꓱꓽ ꓮꓽ ꓘꓶꓸ ꓟꓽ ꓙꓳ ꓖꓳ ꓓꓱꓽ ꓟ ꓪꓴꓽ ꓡ ꓡꓯꓼ ꓫꓵ ꓥ꓿ ꓖꓳ ꓓꓱꓽ ꓟ ꓡꓯꓼ ꓫꓵ ꓢꓯꓼ ꓙꓳ ꓡ꓾ ꓖꓳ ꓓꓱꓽ ꓟ ꓡꓯꓼ ꓫꓵ ꓞꓶꓻ ꓡ꓿ ꓖꓳ ꓡꓱ ꓟꓲ ꓕꓱ ꓟ ꓫꓱ ꓫꓱ ꓣꓳ ꓖꓶ ꓦ ꓗꓪ ꓡꓯꓼ ꓫꓵ ꓔꓶ ꓙꓱꓽ ꓗꓪ ꓙꓰ ꓠ ꓔ ꓫꓵꓽ ꓥ ꓟꓲ ꓙꓳˍ ꓐꓷˍ ꓥ꓿ ꓮ ꓕꓯ ꓠꓬ ꓔꓶ ꓙꓱꓽ ꓙꓳˍ ꓕꓯ ꓠꓬ ꓣꓳ ꓥ ꓟꓲ ꓢꓯꓼ ꓖꓶ ꓙꓳˍ꓿ ꓠꓬꓲꓸ ꓟꓲ ꓔꓯ ꓥꓳꓽ ꓐꓯ ꓠꓬ ꓕꓱ ꓟ ꓮꓸ ꓫꓵ ꓡ ꓞꓳ ꓣꓱꓽ ꓕꓱ ꓟ ꓜꓱꓽ ꓢꓴ ꓛꓲ ꓒꓯꓹ ꓢꓯꓼ ꓐꓽ ꓢꓴ ꓠꓲꓹ ꓐꓯ ꓡꓰ꓾ ꓖꓳ ꓓꓱ ꓢꓯꓼ ꓐꓽ ꓢꓴ꓾ ꓛꓲ ꓒꓯꓹ ꓘꓳꓻ ꓡꓰ ꓢꓴ ꓠꓲꓹ ꓐꓯ ꓕꓲ ꓡꓰ ꓬꓲ ꓢꓲ ꓠꓲ ꓪꓴ-ꓢ ꓟꓲꓽ ꓬꓰ ꓥꓳ ꓕꓲ ꓕꓽ ꓠꓴ ꓐꓯ ꓡ ꓥꓳ꓿ ꓪꓴ-ꓢ ꓟꓲꓽ ꓟ ꓝꓲ ꓠꓲꓹ ꓟꓽ ꓙꓵꓻ ꓬꓰ ꓡ ꓣꓳ ꓜꓴ ꓟ ꓛꓱꓼ ꓬꓲ ꓜꓴ ꓟ ꓞꓲ ꓠꓲꓹ ꓠꓯ ꓙꓵꓻ ꓓꓰ ꓬꓰ ꓓꓴ ꓥꓳ ꓐꓯ ꓕꓽ ꓛꓱꓼ ꓟꓽ ꓛꓱꓼ ꓡꓯ꓾ ꓟꓽ ꓛꓱꓼ ꓡꓯ꓿ ꓮ ꓡꓲ ꓖꓶ ꓪꓴ-ꓢ ꓟꓲꓽ ꓬꓰ ꓠꓬ ꓟꓽ ꓙꓽ ꓥꓳ ꓟ ꓙꓳ ꓡꓳ ꓪꓴ-ꓢ ꓠꓲ ꓔꓲ ꓔꓲ ꓢꓯꓼ ꓙꓳ ꓙꓳ ꓬꓰ ꓠ ꓓ ꓥꓳ ꓡꓯ꓿ ꓖꓳ ꓡꓱ ꓠꓬꓲ ꓟꓲ ꓣꓳ ꓘꓳ ꓫꓵꓻ ꓠꓯꓸꓼ ꓗꓪ ꓙꓰ ꓠ ꓔ ꓟ ꓣꓳ ꓬꓲ ꓔꓶ ꓙꓱ ꓢꓴ ꓠꓬ ꓦ ꓗꓪ ꓛꓲ ꓫꓳꓸ ꓡꓰ ꓐꓰ ꓕꓽ ꓬꓰ ꓡꓯ ꓐꓯ ꓠꓴ ꓟ ꓠꓴ ꓡꓰ ꓥꓪ ꓡꓰ ꓣꓳ ꓙꓲ ꓢꓴ ꓕꓱ ꓡꓱ ꓢꓯꓼ ꓖꓶ ꓠꓲꓹ ꓫꓵˍ ꓟ ꓐꓯ ꓘꓶ ꓕꓲ ꓟ ꓙꓳˍ ꓥ꓿ ꓖꓳ ꓡꓱ ꓔꓶ ꓙꓱ ꓟꓽ ꓙꓱ ꓕꓯ ꓠꓬ ꓚꓲ ꓞꓶ ꓤ ꓞꓳ ꓢ ꓠꓬꓲ ꓙꓳˍ꓿ ꓚꓲ ꓞꓶ ꓢ ꓬꓰ ꓧꓪ ꓥꓪ ꓠꓴ ꓡꓰ ꓮꓸ ꓓꓲꓽ ꓤ ꓗꓹ ꓛꓲ꓾ ꓠꓴ ꓡꓰ ꓤ ꓗꓹ ꓛꓲ ꓟ ꓥ꓿ ꓮ ꓐꓶ ꓣꓳ ꓜꓴ ꓟ ꓬꓲ ꓜꓴ ꓕꓲ ꓦꓬꓼ ꓚ ꓡꓯ ꓐꓯ꓿ ꓖꓪ ꓙꓱ ꓛꓬ ꓟ ꓒꓳ ꓚꓲ ꓞꓲ ꓢꓲ ꓠꓲ ꓮ ꓬꓰ ꓧꓪ ꓚ ꓠꓬ ꓞꓼ ꓐꓳ ꓟꓽ ꓗꓷ ꓤ ꓙꓬ ꓤ ꓟꓽ ꓙꓲ ꓡꓯ꓿ ꓞꓼ ꓐꓳ ꓟ ꓜꓶ ꓜꓶ ꓗꓷ ꓪ ꓟ ꓟ ꓟ ꓮ ꓛꓬ ꓗꓷ ꓗꓷ ꓗꓷ꓿ ꓖꓳ ꓡꓱ ꓠꓬꓲ ꓬꓳ-ꓦ ꓗꓪ ꓔꓶ ꓙꓱ ꓟꓽ ꓙꓬ ꓢꓯ ꓮ ꓡꓯ ꓚꓲ ꓞꓲ ꓗꓪ ꓮ ꓬꓰ ꓧꓪ ꓗꓪ ꓞꓼ ꓐꓳ ꓟꓽ ꓗꓷ ꓔ ꓟ ꓫꓱ ꓫꓱ ꓕꓱ ꓡꓱ ꓗꓷ ꓡ ꓫꓵꓽ ꓥ ꓟꓲ ꓙꓳ꓿ ꓮꓸ ꓫꓵꓽ ꓥ ꓟꓲ ꓡꓳ ꓛꓬ ꓟꓽ ꓙꓳ ꓟ ꓬꓲ ꓮ ꓬꓹ ꓔ ꓟꓽ ꓙꓳ꓾ ꓢꓳ ꓢꓯꓼ ꓟꓽ ꓙꓳ ꓕꓱ ꓡꓱ ꓗꓹ ꓫꓵꓽ ꓥ ꓐꓷ꓿ ꓖꓳ ꓡꓱ ꓠꓬꓲ ꓠꓬꓲꓸ ꓟꓲ ꓣꓳ ꓕꓱ ꓡꓱ ꓕꓱ ꓥ ꓟꓲ ꓮ ꓡꓲ ꓐꓯ ꓦ ꓗꓪ ꓛꓲ ꓫꓳꓸ ꓟꓽ ꓥ꓾ ꓦ ꓗꓪ ꓧꓪꓸ ꓛꓲ ꓟ ꓡ ꓞꓳ ꓬꓲ ꓙꓲ ꓙꓳ ꓐꓷ꓿ ꓕꓱ ꓗꓪ ꓥꓪ ꓠꓬꓲꓸ ꓟꓲ ꓮꓽ ꓘꓶꓸ ꓮ ꓟꓶ ꓕꓲ ꓝꓲꓸ ꓟ ꓮꓽ ꓘꓶꓸ ꓟꓲ ꓓꓳꓽ ꓙꓳ ꓕꓲ ꓟ ꓔꓯ ꓚ ꓟꓸ ꓪ ꓓꓴ ꓥ꓿ ꓬꓲ ꓟꓲ ꓟ ꓠꓲ ꓕꓱ ꓡꓱ ꓐꓱ ꓫꓵ ꓬꓲ ꓔꓯ ꓟꓲ ꓓꓳꓽ ꓖꓶ ꓔ ꓟ ꓠꓲ Man of the Year of Public Idol ꓐꓯ꓿ ꓮꓲ-ꓓꓳ꓿ ꓮ ꓕꓯ ꓮꓲ-ꓓꓳ ꓕꓱ ꓟ ꓠꓬ ꓟꓸ ꓟꓲ ꓠꓬꓲꓽ ꓘꓶꓽ ꓙꓳ꓿ ꓬꓲ ꓪꓴꓸ ꓕꓲ ꓠꓬ ꓠꓲꓽ ꓤ ꓢꓲ ꓤ ꓐꓱ ꓫꓵ꓿ ꓠꓬꓲꓽ ꓘꓶꓽ ꓕꓲ ꓠꓬ ꓮꓽ ꓘꓶꓸ ꓔꓯ ꓢꓴ ꓓꓽ ꓟ ꓓꓻ ꓢꓴ ꓮꓲ-ꓓꓳ꓾ ꓮꓲ-ꓓꓳ ꓐꓯ ꓟ ꓮ ꓟꓶ ꓞꓳ ꓡꓯꓸ ꓪꓽ ꓡꓯ ꓮꓽ ꓘꓶꓸ ꓢꓷ꓿ ꓖꓳ ꓡꓱ ꓕꓲ ꓗꓪ Man of the Year of Public Idol ꓐꓯ ꓟ ꓕꓱ ꓕꓲ ꓠꓬ ꓮꓽ ꓟ ꓔꓯ ꓐꓯ ꓥ ꓐꓯ ꓠꓬ ꓔꓳꓽ ꓐꓳ ꓓꓲ ꓢꓲ ꓡꓯꓽ ꓠꓴ ꓢꓷꓸ ꓐꓳ ꓔꓳꓽ ꓐꓳ ꓓꓲ ꓢꓲ ꓡꓯꓽ꓿ ꓮꓸ ꓓꓲ ꓥꓪ ꓠꓽ ꓕꓱ ꓡꓱ ꓗꓹ ꓛꓲ ꓠꓲ ꓕꓱ ꓡꓱ ꓠꓲꓹ ꓟꓲ ꓕꓲ ꓚ ꓩꓴ ꓡ ꓥꓳ꓿ ꓮ ꓕꓯ ꓕꓱ ꓕꓲ ꓣꓳ ꓟ ꓠꓬ ꓙꓳ ꓬꓲ ꓦꓲ ꓖꓴ ꓠꓬ ꓢꓴ ꓒ ꓐꓴ ꓣꓲ ꓬꓲꓼ ꓢ ꓓꓰ ꓢꓲ ꓔꓬ ꓢꓴ꓿ ꓬꓲ ꓠꓬ ꓕꓳ ꓶ ꓢꓳ ꓓꓳ ꓗꓸ ꓠꓯ ꓠꓬ ꓬꓲ ꓠꓬ ꓟꓴꓽ ꓖꓪ ꓖꓪ ꓤ ꓒ꓿ ꓬꓲ ꓟꓴꓽ ꓖꓪ ꓖꓪ ꓟ ꓠꓬ 2002 ꓘꓳꓼ ꓗꓪ ꓐꓰ ꓖꓪ ꓩꓴ ꓡ ꓟ ꓔꓳꓽ ꓐꓳ ꓓꓲ ꓢꓲ ꓡꓯꓽ ꓟ ꓠꓬ ꓮꓽ ꓘꓶꓸ ꓟꓲ ꓓꓳꓽ ꓙꓳ꓿ ꓖꓳ ꓡꓱ ꓥ ꓟꓲ ꓬꓲ ꓮꓸ ꓫꓵ ꓕꓲ ꓟ ꓬꓰ ꓓꓳ ꓡ ꓥ ꓐꓯ ꓠꓯ 12 ꓘꓳꓼ ꓗꓪ ꓬꓴ-ꓕꓯ ꓟꓵꓽ ꓗꓪ ꓠꓬ ꓮ ꓡꓲ ꓥ ꓟꓲ ꓠꓯ ꓞꓲ ꓦꓲ ꓞꓲ ꓕꓲ ꓟ ꓟꓽ ꓥ꓾ ꓞꓲ ꓕꓲ ꓟ ꓕꓱ ꓟ ꓔꓯ ꓪꓴꓸ ꓗꓪ ꓣꓱꓽ ꓬꓯꓼ ꓟ ꓶꓻ ꓤ ꓪꓴꓻ ꓠꓹ ꓟ ꓐꓱ ꓟꓲꓽ ꓬꓰ ꓔ ꓥ ꓐꓯ ꓠꓴ ꓟ ꓬꓲ ꓔꓶ ꓙꓱꓼ ꓕꓲ ꓟ ꓛꓬ ꓡ ꓢꓲ ꓠꓲ ꓮꓸ ꓫꓵ ꓔꓯ ꓟꓳꓸ ꓬꓰ ꓔꓯ ꓔꓶ ꓢꓲ ꓠꓲ ꓟꓽ ꓥ꓾ ꓔꓶ ꓢꓲ ꓠꓲ ꓒꓴ ꓧꓪ ꓠꓹ ꓟ ꓕꓲ ꓟ ꓬꓰ ꓡ ꓐꓷ꓿ ꓮ ꓕꓯ ꓠꓬ ꓬꓲ ꓟꓲ ꓟ ꓠꓬ ꓗꓸ ꓘꓳ ꓡ ꓗꓸ ꓐꓯ ꓕꓲ ꓣꓳ ꓕꓲ ꓧꓽ ꓤ ꓖꓶ ꓢꓲ ꓠꓲ ꓮ ꓡꓲ ꓐꓯ ꓙꓲˍ ꓟ ꓟꓲ ꓢꓯꓼ ꓕꓵꓼ ꓡꓯ ꓐꓱ ꓫꓵꓽ ꓧꓪ ꓒꓴ ꓠꓬ ꓮ ꓡꓲ ꓐꓯ ꓠꓯ ꓥ ꓠꓴ ꓟꓽ ꓢꓷ꓿ ꓟꓽ ꓐꓯ ꓠꓬ ꓟꓳ ꓟꓽ ꓢꓷ ꓪ ꓙꓳ꓿ ꓗꓸ ꓘꓳ ꓡ ꓗꓸ ꓐꓯ ꓠꓯ ꓕꓲ ꓣꓳ ꓕꓲ ꓧꓽ ꓖꓶ ꓢꓲ ꓠꓲ ꓫꓵꓸ ꓤ ꓟ ꓟꓲ ꓙꓲˍ ꓟ ꓟꓲ ꓡꓯ ꓐꓯ ꓢꓲ ꓠꓲ ꓪꓴꓸ ꓔꓴ ꓖꓶ ꓠꓯ ꓮ ꓡꓲ ꓗꓪ ꓐꓰ ꓪꓴꓸ ꓔꓴ ꓐꓯ ꓔꓯ ꓑꓯ ꓔꓳ ꓬꓰ ꓡ ꓗꓪ ꓐꓰ ꓬꓰ ꓡ ꓐꓯ ꓟꓽ ꓢꓷ꓿ ꓬꓰ ꓡ ꓢꓷ ꓢꓴ ꓡꓯꓼ ꓒꓯꓹ ꓕꓯ ꓠꓬ ꓮ ꓡꓲ ꓔꓯ ꓢꓲ ꓙꓳ ꓙꓳ ꓮ ꓡꓲ ꓬꓲ-ꓢ-ꓡ ꓟꓵꓽ ꓟꓽ ꓙꓳ ꓬꓲ ꓓꓳ ꓟꓽ-ꓡꓯ-ꓫꓬ ꓝꓸ ꓔ ꓟ ꓠꓯ ꓠꓯ ꓬꓰ ꓡ ꓐꓯˍ ꓥ꓿ ꓠꓽ ꓡ ꓕꓲ ꓪꓺꓼ ꓐꓯˍ ꓪꓴꓸ ꓗꓪ ꓪꓴꓸ ꓕꓲ ꓟꓵꓽ ꓗꓪ ꓙꓰ ꓔꓶ ꓪꓴꓸ ꓔꓴ ꓢꓲ ꓠꓲ ꓠꓬꓲ ꓟꓯꓻ ꓢꓯꓼ ꓗꓪ ꓠꓬ ꓬꓲ ꓟꓶꓽ ꓗꓪ ꓔꓶ ꓡꓳ ꓬꓲ ꓓꓳ ꓕꓱ ꓡꓱ ꓢꓪꓸ ꓓ ꓐꓷ꓿ ꓮ ꓕꓯ ꓔꓴ ꓐꓳ ꓡꓰ ꓢꓲ ꓡꓯ ꓕꓱ ꓕꓲ ꓣꓳ ꓟ ꓠꓬ ꓬꓲ ꓪꓴꓸ ꓔꓶ ꓕꓯ 70 ꓗꓲ ꓡꓳ ꓥꓪ ꓛꓳ ꓫꓵ 70 ꓗꓲ ꓡꓳ ꓔꓶ ꓐꓯ ꓠꓽ ꓮ ꓡꓳ ꓔꓶ ꓟꓽ ꓘꓴ ꓠꓲꓹ ꓟ ꓙꓬ ꓢꓯꓼ ꓐ ꓮ ꓡꓲ ꓠꓽ ꓓꓴ ꓥ ꓠꓲꓹ ꓟ ꓠꓯꓸꓼ ꓗꓪ ꓟꓽ ꓥ ꓕꓱ ꓡꓱ ꓗꓲ ꓬꓰ ꓕꓳ ꓬꓰ ꓠꓹ ꓟ ꓐꓱ ꓠꓲꓹ ꓟ ꓟ ꓕꓱ ꓡꓱ ꓓꓵꓽ ꓙꓽ ꓡ ꓣꓳ꓿ 70 ꓗꓲ ꓡꓳ ꓔꓶ ꓑꓰ ꓓ ꓚꓳ ꓒꓯꓹ ꓐꓴ ꓠꓬꓲꓸ ꓟꓲ ꓣꓳ ꓡꓰ ꓣꓳ ꓠꓬꓲꓸ ꓟꓲ ꓣꓳ ꓪꓴ-ꓢ ꓤ ꓠꓱ ꓐꓴ ꓕꓲ ꓕꓱ ꓔꓶ ꓑꓰ ꓓ ꓣꓳ ꓡꓰ ꓠꓲꓹ ꓟ ꓡꓰ ꓓꓵꓽ ꓙꓽ ꓡ꓿ ꓣꓳ ꓖꓶ ꓓꓵꓽ ꓙꓽ ꓡ ꓗꓪ ꓠꓯ ꓟꓽ ꓥ ꓮ ꓐꓶ ꓮ ꓡꓲ ꓥ ꓕꓲ ꓟ ꓪꓴ-ꓢ ꓡꓰ ꓔꓬ ꓐꓯ ꓮ ꓡꓲ ꓥ ꓟ ꓕꓲ ꓪꓽ ꓠꓲꓹ ꓟ ꓖꓶ ꓓꓵꓽ ꓙꓽ ꓟꓬꓽ ꓟ ꓙꓳ ꓡ꓿ ꓠꓬꓲꓸ ꓟꓲ ꓣꓳ ꓡꓰ ꓕꓲ ꓗꓪ ꓐꓳ ꓓꓰ ꓢꓲ ꓡꓯ ꓫꓱ ꓫꓱ ꓔꓳ ꓐꓳ ꓓꓰ ꓢꓲ ꓡꓯ ꓫꓱ ꓫꓱ ꓣꓳ ꓥ ꓟꓲ ꓕꓲ ꓗꓪ ꓣꓳ ꓜꓲ ꓠꓯꓸꓼ ꓗꓪ ꓢꓯꓼ ꓐ ꓓꓳ ꓘꓶꓻ ꓡꓶꓽ ꓓꓴ ꓙꓳ ꓟꓽ ꓙꓳ꓿ ꓮ ꓘꓶꓸ ꓙꓳ ꓥ꓿ ꓖꓳ ꓡꓱ ꓟꓲ ꓕꓲ ꓗꓪ ꓔꓳ ꓐꓳ ꓓꓰ ꓢꓲ ꓡꓯ ꓕꓱ ꓕꓲ ꓣꓳ ꓟ ꓠꓬ ꓠꓲꓹ ꓟ ꓟꓽ ꓙꓬ ꓠꓲꓹ ꓟ ꓟꓽ ꓙꓬ ꓚꓬꓴ ꓮ ꓡꓲ ꓐꓯ ꓐꓯ ꓔꓳ ꓬꓰ ꓡ ꓗꓪ ꓐꓰ ꓔꓶ ꓩꓴ ꓡ ꓟ ꓠꓬ ꓟꓯꓻ ꓢꓯꓼ ꓗꓪ ꓙꓲ ꓛꓲ ꓓꓽ ꓠꓬ 2215 ꓗꓲ ꓡꓳ ꓗꓪ ꓔꓶ ꓡꓳ ꓬꓲ ꓢꓲ ꓠꓲ ꓬꓲ ꓟꓶꓽ ꓗꓪ ꓔꓶ ꓡꓳ ꓬꓲ ꓐꓷ꓿ ꓖꓳ ꓕꓯ ꓠꓬ ꓒꓴ ꓟ ꓠꓬꓲ ꓪꓽ ꓪ ꓐꓯ ꓓꓽ ꓬꓲꓼ ꓤ ꓠꓬꓲ ꓤ ꓮ ꓠꓯ ꓓꓵꓽ ꓙ ꓟꓶ ꓠꓲ ꓟꓽ ꓓ ꓟ ꓟꓴ ꓠꓴ ꓟ ꓙꓳ ꓔꓯꓹ ꓢꓲ ꓠꓲ ꓔꓶ ꓔꓯꓹ ꓔꓯꓹ ꓔꓶ ꓕꓽ ꓬꓲ ꓟꓶꓽ ꓗꓪ ꓒꓴ ꓟ ꓠꓬꓲ ꓪꓽ ꓪ ꓓꓽ ꓠꓯ ꓞꓲ ꓦꓲ ꓞꓲ ꓕꓲ ꓟ ꓐꓱ ꓶ ꓣꓳ ꓕꓯ ꓐ ꓒꓴ ꓫꓱꓸ ꓤ ꓟ ꓟꓲ ꓖꓪ ꓠꓴ ꓟ ꓠꓬ 1146 ꓟꓲ-ꓡꓲ-ꓬ ꓔꓷꓹ ꓢꓲ ꓫꓱꓸ ꓤ ꓟꓲꓽ ꓧꓪ ꓓꓴ ꓟ 1146 ꓟꓲ-ꓡꓲ-ꓬ ꓐꓯ ꓓꓽ ꓠꓽ ꓮ ꓡꓲ ꓡꓰ ꓣꓳ ꓡꓰ ꓐꓯ ꓟꓽ ꓗꓴꓸ ꓪ꓿ ꓣꓳ ꓕꓯ-ꓡꓲ-ꓩꓴ ꓗꓪ ꓢꓪꓸ ꓡꓰ ꓮꓽ ꓡ ꓢꓪꓸ ꓟꓽ ꓠ ꓡꓰ ꓟꓽ ꓢꓷ꓿ ꓬꓲ ꓟꓬꓲ ꓡꓯꓼ ꓟꓽ ꓗꓪ ꓡꓳ ꓡ ꓡꓰ ꓟꓽ ꓢꓷ ꓪ꓿ ꓮꓸ ꓫꓵ ꓐꓴ ꓓꓴ ꓬꓲ ꓠꓲꓹ ꓟ ꓠꓯꓸꓼ ꓗꓪ ꓔꓶ ꓙꓱꓽ ꓙꓳ ꓥ ꓟ ꓥ꓿ ꓬꓲ ꓠꓲꓹ ꓟ ꓠꓯꓸꓼ ꓗꓪ ꓔꓶ ꓙꓱꓽ ꓙꓳ ꓕꓲ ꓧꓪꓹ ꓪ ꓢꓯꓼ ꓐꓽ ꓓꓴ ꓘꓶꓻ ꓡꓶꓽ ꓓꓴ ꓔꓶ ꓐꓴ ꓠ ꓠꓹ ꓓꓻ ꓖꓶ ꓬꓲ ꓠꓲꓹ ꓟ ꓔꓯ ꓡꓳ ꓗꓷ ꓓꓴ ꓡꓯꓼ ꓫꓵ ꓢꓯꓼ ꓕꓵꓼ ꓕꓽ ꓠꓬ ꓑ ꓫꓬꓼ ꓐꓱ ꓶ ꓙꓲ ꓖꓴ ꓙꓳ ꓟ꓾ ꓕꓯ ꓡ ꓞꓳ ꓐꓱ ꓶ ꓙꓲ ꓖꓴ ꓙꓳ ꓟ꓾ ꓞꓳ ꓠ ꓐꓱ ꓶ ꓙꓲ ꓖꓴ ꓙꓳ ꓟ ꓟꓬꓱꓽ ꓕꓱ ꓡꓱ ꓬꓰ ꓓꓳ ꓡ ꓟ ꓠꓽ ꓚꓵ ꓚꓵ ꓬꓲ ꓔꓶ ꓙꓱꓽ ꓙꓳ ꓟ ꓑꓶꓸ ꓓꓴ ꓒꓬꓱꓼ ꓡ ꓫꓵꓽ ꓥ ꓐꓷ꓿ ꓖꓳ ꓡꓱ ꓠꓬꓲ ꓬꓲ ꓔꓯ ꓠꓬ Man of Year of Public Idol ꓕꓱ ꓡꓱ ꓐꓯ ꓖꓶ ꓟ ꓠꓬ ꓮꓽ ꓘꓶꓸ ꓒꓵꓽ ꓫꓵꓽ ꓕꓲ ꓟ ꓕꓱ ꓡꓱ ꓐꓯ ꓖꓶ ꓪ ꓐꓷ꓿ ꓮꓽ ꓘꓶꓸ ꓠꓲꓹ ꓗꓪ ꓫꓵꓽ ꓓꓴ ꓙꓳ ꓥ꓿ ꓬꓲ ꓟꓲ ꓟ ꓠꓬ ꓗꓹ ꓘꓳ ꓡ ꓗꓹ ꓐꓯ ꓟ ꓟ ꓥ꓿ ꓕꓲ ꓣꓳ ꓕꓲ ꓧꓽ ꓤ ꓖꓶ ꓢꓲ ꓫꓱꓸ ꓤ ꓟ ꓟꓲꓽ ꓡꓯ ꓐꓯ ꓟ ꓬꓲ ꓔꓶ ꓙꓱꓽ ꓕꓱ ꓟ ꓪ ꓐꓰ ꓬꓲ ꓕꓱ ꓡꓱ ꓬꓲ ꓓꓳ ꓡ ꓠꓬ ꓮ ꓟꓬ ꓟꓽ ꓞꓲ ꓕꓲ ꓗꓴꓷꓼ ꓡꓱꓸ ꓠꓬ ꓗꓹ ꓛꓲ ꓠꓲꓹ ꓢ ꓢꓲ ꓠꓲ ꓬꓲ ꓔꓯ ꓮꓽ ꓘꓶꓸ ꓕꓱ ꓡꓱ ꓟꓲ ꓓꓳꓽ ꓖꓶ ꓔꓬ ꓥ꓿ ꓖꓳ ꓟ ꓡꓰ ꓐꓰ ꓠꓬꓲꓸ ꓟꓲ ꓛꓳꓽ ꓒꓯꓹ ꓐꓴ ꓣꓳ ꓥ ꓟꓲ ꓬꓲ ꓓꓽ ꓟ ꓣꓳ ꓬꓰ ꓟꓽ ꓐ ꓡ꓾ ꓬꓲ ꓓꓽ ꓟ ꓣꓳ ꓬꓰ ꓟꓽ ꓗꓴꓸ ꓖꓶ ꓣꓳ ꓬꓰ ꓗꓪ ꓟ ꓗꓪ ꓣꓳ ꓬꓰ ꓪ ꓝꓲ ꓠꓲꓹ ꓟ ꓕꓽ ꓙꓬ ꓡꓰ ꓝꓲ ꓟꓽ ꓥ꓿ ꓢꓴ ꓠꓲ ꓣꓳ ꓔꓯ ꓟꓲ ꓓꓳꓽ ꓟꓽ ꓖꓶ ꓟꓲ ꓓꓳꓽ ꓖꓶ ꓪꓴ-ꓢ ꓣꓳ ꓔꓯ ꓟꓲ ꓓꓳꓽ ꓖꓶˍ ꓟ ꓥ꓿ ꓖꓳ ꓡꓱ ꓠꓬꓲ ꓣꓳ ꓕꓱ ꓡꓱ ꓫꓵꓽ ꓮ ꓔꓯ ꓮ ꓕꓲ ꓫꓵꓽ ꓟꓽ ꓒꓵꓽ ꓓꓳ ꓥ ꓬꓲ ꓟꓬ ꓛꓲ ꓕꓱ ꓡꓱ ꓕꓽ ꓐꓯ꓿ ꓮꓸ ꓫꓵ ꓕꓲ ꓫꓵꓽ ꓬꓰ ꓥ ꓟꓲ ꓣꓳ ꓬꓰˍ ꓟ ꓙꓲˍ ꓟ ꓟꓲꓽ ꓬꓰˍ ꓕꓯ ꓠꓯ ꓪꓴ-ꓢ ꓟꓲꓽ ꓙꓬ ꓗꓪ ꓒꓵꓽˍ ꓟ ꓥ꓿ ꓖꓳ ꓡꓱ ꓮ ꓕꓲ ꓥ ꓟꓲ ꓠꓲꓹ ꓟ ꓕꓽ ꓙꓰ ꓡꓰ ꓝꓲ ꓡꓯ꓿ ꓬꓲ ꓚꓰ ꓪꓴꓸ ꓕꓳ 29 ꓕꓱ 20 ꓝꓲ ꓗꓪ ꓠꓬ ꓬ-ꓗꓴ ꓕꓲ ꓕꓲ ꓪꓰ ꓬꓲ ꓔꓶ ꓙꓱꓽ ꓙꓱ ꓢꓲ ꓠꓲ ꓮ ꓡꓲ ꓐꓯ ꓡ-ꓑ-ꓠ ꓟꓲꓽ ꓟ ꓔꓯ ꓠꓲꓹ ꓠꓵ ꓠꓬꓲꓽ ꓤꓶ ꓡꓰ ꓫꓵꓻ ꓠꓸ ꓗꓷ ꓡꓰ ꓢꓲ ꓠꓲ ꓮ ꓡꓲ ꓗꓷ ꓡꓰ ꓪ ꓐꓯ ꓠꓽ ꓠꓬ ꓮ ꓡꓲ ꓐꓯ ꓮ ꓠꓬꓲ ꓘꓳꓼ ꓣꓱꓽ ꓙ ꓐꓯ 14 ꓘꓳꓼ ꓣꓱꓽ ꓙ ꓟꓲ ꓕꓲ ꓘꓳꓼ ꓫꓵꓸ ꓫꓵˍ ꓕꓲ ꓛꓳ ꓟꓳ ꓫꓵꓸ ꓫꓵˍ ꓗꓷ ꓡꓰ ꓪ ꓐꓯˍ ꓟ ꓠꓲꓹ ꓠꓵ ꓠꓬꓲꓽ ꓤꓶ ꓡꓰ ꓬꓲ ꓔꓶ ꓙꓱꓽ ꓗꓪ ꓬꓰ ꓡꓯ 14 ꓘꓳꓼ ꓪꓽ ꓟꓳ ꓡꓰ ꓠꓲ ꓬꓲ ꓟꓶꓽ ꓝꓲ ꓫꓵꓻ ꓡꓱꓸ ꓚꓬꓹ ꓟꓽ ꓪ ꓪ ꓟ ꓠꓵ ꓠꓲꓹ ꓗꓪ ꓐꓰ ꓕꓱ ꓡꓱ ꓣꓱꓽ ꓙ ꓗꓷ ꓕꓯ ꓠꓬ ꓬꓲ ꓮꓽ ꓘꓶꓸ ꓠꓲꓹ ꓠꓵˍ ꓟ ꓪꓽ ꓡꓰꓳ꓿ ꓬꓲ ꓦꓲ ꓢꓲ ꓟ ꓪꓽ ꓡꓰꓳ ꓐꓯˍ꓿ ꓖꓳ ꓡꓱ ꓠꓬꓲ ꓣꓳ ꓮ ꓡꓲ ꓕꓱ ꓥ ꓟꓲ ꓟꓲ ꓠꓯ ꓕꓱ ꓟ ꓗꓪ ꓢꓯꓸ ꓔꓬ ꓟ ꓦꓲ ꓠꓯ ꓗꓪ ꓬꓲ ꓣꓳ ꓖꓶ ꓠꓲ ꓬꓲ ꓔꓶ ꓙꓱꓽ ꓓꓽ ꓟ ꓟꓽ ꓥ꓿ ꓕꓲ ꓫꓵꓽ ꓠꓬ ꓬꓲ ꓔꓶ ꓙꓱꓽ ꓫꓬꓹ ꓢꓲ ꓬꓲ ꓕꓯ ꓠꓬ ꓣꓳ ꓠꓯꓸꓼ ꓗꓪ ꓖꓶ ꓒꓬꓱꓼ ꓡ ꓓꓴ ꓬꓲ ꓚꓱꓹ ꓙꓳˍ ꓥ꓿ ꓢꓴ ꓡꓲ ꓒꓬꓱꓼ ꓗꓳꓸ ꓖꓶ ꓐꓰ ꓕꓯ ꓠꓯ ꓢꓴ ꓡꓲ ꓬꓰ ꓗꓳꓸ ꓖꓳ꓾ ꓢꓴ ꓡꓲ ꓟꓲ ꓓꓳꓽ ꓟꓶ ꓡꓰꓳ꓾ ꓢꓴ ꓡꓲ ꓙꓵꓽ ꓪꓴꓸ ꓛꓳꓽ ꓣꓳ ꓟꓶ ꓡꓰꓳ꓿ ꓠꓬꓲꓸ ꓟꓲ ꓣꓳ ꓥ ꓟꓲ ꓡꓯꓼ ꓫꓵ ꓘꓳ ꓫꓵꓻ ꓠꓯꓸꓼ ꓗꓪ ꓣꓳ ꓢꓯꓼ ꓕꓵꓼ ꓙꓳ ꓠꓹ ꓟ ꓐꓱ ꓶ ꓚꓳ ꓒꓯꓹ ꓐꓴ ꓬꓲ ꓓꓽ ꓟ ꓕꓲ ꓘꓳꓸ ꓥ ꓟꓽ ꓚꓵ ꓣꓳ ꓬꓲ ꓙꓲꓽ ꓙꓳˍ ꓟ ꓗꓪ ꓙꓲˍ ꓟ ꓟꓲꓽ ꓥ ꓕꓯ ꓠꓽ ꓠꓲꓹ ꓟ ꓕꓽ ꓙꓰ ꓡꓰ ꓝꓲ ꓡꓯ ꓐꓰ ꓬꓲ ꓪꓴꓸ ꓕꓲ ꓘꓶꓽ ꓕꓱ ꓡꓱ ꓢꓯꓼ ꓖꓶ ꓠꓲꓹ ꓫꓵ ꓥ꓿ ꓝꓮꓲ ꓔꓶ ꓙꓱꓽ ꓠꓬꓲꓽ ꓟ ꓕꓲ ꓟ ꓠꓬ ꓔꓶ ꓙꓱꓽ ꓕꓱ ꓟ ꓙꓳˍ ꓠꓬ ꓥꓪ ꓡꓰ ꓗꓪ ꓛꓲ ꓪ ꓐꓯˍ ꓟ ꓟꓲ ꓙꓻ ꓓꓴ ꓕꓲ ꓫꓵꓽ ꓥ ꓙꓳ꓿ ꓥꓪ ꓠꓬ ꓡꓰ ꓗꓪ ꓛꓲ ꓪ ꓐꓯˍ ꓟ ꓙꓻ ꓓꓴ ꓕꓲ ꓫꓵꓽ꓿ ꓥꓪ ꓛꓲ ꓪꓯꓼ ꓟꓽ ꓛꓵˍ ꓢꓯꓼ ꓐꓯˍ ꓟ ꓠꓬ ꓣꓳ ꓔꓯ ꓮ ꓡꓲ ꓐꓯ ꓔꓶ ꓙꓱꓽ ꓙꓳˍ ꓕꓯ ꓠꓬ ꓣꓳ ꓙꓽ ꓠ ꓥ ꓙꓳ꓿ ꓠꓬꓲꓸ ꓟꓲ ꓕꓱ ꓗꓪ ꓮ ꓞꓲ ꓠꓴ ꓞꓲ ꓠꓬ ꓟꓽ ꓡ ꓐꓷ ꓥ꓿ ꓮ ꓟꓶ ꓛꓬꓻ ꓐꓶ ꓕꓱ ꓟ ꓔꓯ ꓝꓲꓸ ꓓꓴ ꓕꓲ ꓫꓵꓽ ꓙꓳˍ꓿ ꓬꓲ ꓙꓽ ꓕꓱ ꓟ ꓠꓲ ꓮ ꓔꓯ ꓔꓶ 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 ꓔꓬ ꓟꓽ ꓛꓵˍ ꓕ ꓑꓳ ꓟꓽ ꓛꓵˍ ꓕ ꓑꓳ ꓟꓽ ꓑꓲ ꓡꓳ ꓠꓯ ꓮꓽ ꓘꓶꓸ ꓫꓵꓸ ꓮꓽ ꓘꓶꓸ ꓫꓵꓸ ꓟꓽ ꓑꓲˍ ꓕ ꓑꓳ ꓕꓱ ꓡꓱ ꓙꓽ ꓠꓬꓲ ꓬꓲ ꓗꓹ ꓔꓲ ꓛꓲ ꓕꓲ ꓠꓬ ꓗꓹ ꓠꓽ ꓡꓳ ꓬꓲ ꓛꓬꓻ ꓐꓶ ꓟ ꓕꓱ ꓡꓱ ꓗꓹ ꓬꓲ ꓪꓽ ꓛꓬꓻ ꓐꓶ ꓟꓽ ꓢꓲ ꓕ ꓘꓰꓸ ꓝꓲꓸ ꓔꓯ ꓠꓬ ꓔꓶ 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 ꓗꓹ ꓔ ꓗꓪ ꓠꓽ ꓣꓳ ꓔꓴ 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 ꓟꓽ ꓛꓵˍ ꓕ ꓑꓳ ꓟꓽ ꓠꓽ ꓕꓱ ꓡꓱ ꓬꓲ ꓙꓽ ꓓꓴ ꓟ ꓕꓱ ꓡꓱ ꓙꓽ ꓠꓬꓲ ꓪꓴꓽ꓿ ꓪꓴꓽ ꓢꓲ ꓮꓽ ꓘꓶꓸ ꓙꓲˍ ꓟ ꓛꓲ ꓐꓶ ꓕꓲ ꓗꓹ ꓟꓴꓽ ꓖꓪꓽ ꓖꓪ ꓗꓴꓸ ꓢꓴˍ ꓟꓲ ꓛꓲ ꓐꓶ ꓕꓱ ꓟ ꓙꓲˍ ꓡ ꓠꓲ ꓟꓴꓽ ꓖꓪꓽ ꓖꓪ ꓠꓽ ꓠꓬꓲꓸ ꓟꓲ ꓣꓳ ꓕꓲ ꓣꓳ ꓕꓱ ꓥ ꓟꓲ ꓬꓲ ꓔꓶ ꓙꓱꓽ ꓠꓬꓲ ꓠꓬ ꓥꓪ ꓡꓰ ꓗꓪ ꓛꓲˍ ꓪ ꓮ ꓡꓲ ꓗꓷ ꓡꓰˍ ꓪ ꓐꓯˍ ꓟ ꓣꓳ ꓔꓯ ꓙꓽ ꓓꓴ ꓕꓲ ꓫꓵꓽ ꓥ ꓐꓰ ꓕꓱ ꓡꓱ ꓢꓯꓼ ꓖꓶ ꓠꓲꓹ ꓫꓵ ꓥ ꓥ꓿ ꓮ ꓕꓯ ꓣꓳ ꓠꓬꓲ ꓔꓶ ꓙꓱꓽ ꓟꓽ ꓙꓳˍ ꓕꓯ ꓠꓬ ꓣꓳ ꓐꓯ ꓓꓴ ꓖꓶ ꓟꓽ ꓙꓳ ꓟꓽ ꓥ꓿ ꓥꓪ ꓕꓱ ꓡꓱ ꓥꓳ ꓡꓯ ꓟꓽ ꓥ꓿ ꓥꓪ ꓕꓲ ꓟꓹ ꓟ ꓕꓱ ꓡꓱ ꓥꓪ ꓕꓲ ꓗꓷ ꓬꓹ ꓬꓲꓼ ꓐ ꓡ꓿ ꓔꓶ ꓙꓱꓽ ꓟꓽ ꓠꓬ ꓣꓳ ꓐꓯ ꓖꓶ ꓐꓯ ꓟꓽ ꓡ ꓐ ꓡ꓿ ꓖꓳ ꓡꓱ ꓣꓳ ꓪꓴ-ꓢ ꓤ ꓠꓱ ꓐꓴ ꓠꓬ ꓚꓴ ꓒꓯꓹ ꓐꓴ ꓥꓪꓽ ꓞꓲ ꓥꓪꓽ ꓞꓲ ꓠꓯꓸꓼ ꓗꓪ ꓟꓽ ꓔꓬ꓿ 50% ꓟ 50%꓾ 50% ꓛꓲ ꓠꓬꓲ ꓟꓽ ꓥ꓿ ꓣꓳ ꓠꓬ 50 ꓙꓳ ꓮꓽ ꓙ 60꓾ 70 ꓗꓳꓹ ꓐꓳ ꓡꓯ꓾ 80 ꓗꓳꓹ ꓙ ꓡꓰ ꓖꓯ ꓢ꓾ 90 ꓗꓳꓹ ꓙ ꓡꓰ 100 ꓖꓶ ꓖꓶ ꓫꓵꓽ ꓣꓳ ꓔꓯ ꓟꓲꓽ ꓬꓰ ꓟ ꓠꓯꓸꓼ ꓗꓪ ꓕꓱ ꓡꓱ ꓐꓯ ꓡꓰ ꓗꓷ 30 ꓝꓸ꓾ 60 ꓝꓸ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓟꓬꓽ ꓡ ꓐꓯ ꓟ ꓟꓲꓽ ꓬꓰ ꓔꓬ ꓫꓵꓽ꓿ ꓖꓳ ꓡꓱ ꓫꓵꓽ ꓗꓷ ꓛꓲ ꓗꓪ ꓬꓰ ꓔꓬ ꓟ ꓣꓳ ꓬꓰ ꓔꓬ ꓫꓵꓽ ꓟꓲꓽ ꓟꓽ ꓥ꓿ ꓖꓳ ꓡꓱ ꓠꓬꓲ ꓣꓳ ꓮ ꓡꓲ ꓕꓱ ꓥ ꓟꓲ ꓠꓲꓹ ꓟ ꓕꓽ ꓙꓰ ꓡꓰ ꓝꓲ ꓡꓯ ꓐꓰ ꓕꓱ ꓡꓱ ꓢꓯꓼ ꓖꓶ ꓠꓲꓹ ꓫꓵ ꓥ꓿ ꓖꓳ ꓟ ꓑꓶꓸ ꓓꓴ ꓚꓴ ꓒꓯꓹ ꓐꓴ ꓣꓳ ꓮ ꓡꓲ ꓕꓱ ꓥ ꓟꓲ ꓠꓲꓹ ꓟ ꓟꓽ ꓙꓬ ꓢꓯꓼ ꓕꓵꓼ ꓓꓴ ꓬꓲ ꓡꓯ ꓥ꓿ ꓣꓳ ꓮ ꓡꓲ ꓕꓱ ꓥ ꓟꓲ ꓬꓲ ꓔꓶ ꓙꓲꓽ ꓙꓳ ꓢꓴ ꓥ꓿ ꓧꓪ ꓒꓴ ꓥꓳꓽ ꓗꓪ ꓙꓳ ꓠꓲ ꓮ ꓡꓲ ꓐꓯ ꓩꓲ-ꓣꓲ-ꓢ ꓘꓪ ꓐꓱ ꓕꓲ ꓫꓵꓽ ꓙꓳ꓿ ꓥꓪ ꓕꓱ ꓟ ꓠꓴ ꓪꓽ ꓔꓯ ꓮꓸ ꓫꓵ ꓣꓳ ꓖꓶ ꓚꓲꓸ ꓟꓶ ꓓꓴ ꓕꓲ ꓫꓵꓽ ꓕꓱ ꓡꓱ ꓐꓯ ꓖꓶ ꓠꓲꓹ ꓫꓵ ꓥ꓿ ꓕꓯ ꓮꓽ ꓘꓶꓸ ꓟꓽ ꓫꓬꓼ ꓟ ꓪꓴꓸ ꓡꓰ ꓟꓳꓻ ꓟꓽ ꓥ꓿ ꓛꓲ ꓞꓹ ꓢꓲ ꓪꓽ ꓐꓯ ꓟ ꓮ ꓡꓲ ꓐꓯ ꓩꓲ-ꓣꓲ-ꓢ ꓘꓪ ꓐꓯ ꓟ ꓧꓪ ꓧꓪ ꓟ ꓠꓴ ꓚꓳ ꓠꓯ ꓐꓱ ꓫꓵꓽ ꓚꓳ ꓠꓴ ꓟ ꓔꓯ ꓮ ꓡꓲ ꓠꓬꓲ ꓕꓲ ꓟ ꓠꓬ ꓮꓽ ꓔꓳ ꓔꓳ ꓮ ꓡꓲ ꓐꓯ ꓢꓲ ꓜꓴ ꓓꓳ ꓓꓰ ꓢꓲ ꓔꓶ ꓜꓶꓽ ꓣꓳ ꓫꓵꓽ ꓥ꓿ ꓮ ꓡꓲ ꓫꓵꓽ ꓗꓪ ꓔꓶ ꓜꓶꓽ ꓬꓲ ꓜꓶꓽ ꓔꓶ ꓕꓲ ꓗ ꓙꓳ ꓟ ꓙꓳ ꓟ ꓙꓳ꓿ ꓬꓲ ꓪꓴꓸ ꓔꓴ ꓔꓶ ꓬꓲ ꓠꓬꓹ ꓔꓶ ꓕꓲ ꓗ ꓙꓳ꓿ ꓮꓽ ꓔꓳ ꓔꓳ ꓕꓱ ꓡꓱ ꓖꓬ ꓕꓱ ꓔꓶ ꓛꓵꓽ ꓖꓬ ꓫꓵꓽ ꓥ꓿ ꓠꓯ ꓐꓯ ꓐꓯ ꓡ ꓢꓲ ꓖꓳ ꓡꓱ ꓠꓬꓲ ꓕꓲ ꓫꓵꓽ ꓮ ꓡꓲ ꓐꓯ ꓚꓳ ꓗ ꓓꓴ ꓜꓶꓽ ꓗ ꓠꓬꓲ ꓓꓴ ꓕꓱ ꓟ ꓠꓯ ꓠꓯ ꓬꓲ ꓜꓶꓽ ꓔꓶ ꓕꓲ ꓟ ꓙꓳ ꓥ꓿ ꓖꓳ ꓡꓱ ꓟꓲ ꓬꓲ ꓜꓶꓽ ꓔꓶ ꓕꓲ ꓚꓳ ꓗꓹ ꓕꓲ ꓚꓳ ꓕꓲ ꓚꓳ ꓕꓲ ꓚꓳ ꓗꓹ ꓕꓲ ꓚꓳ ꓗꓹ ꓕꓲ ꓚꓳ ꓗꓹ ꓕꓲ ꓚꓳ ꓗꓹ ꓕꓲ ꓚꓳ ꓛꓲ ꓕꓽ ꓗꓪ ꓖꓬ ꓬꓲ ꓪꓴꓸ ꓟ ꓗꓪ ꓙꓬ ꓥ꓿ ꓮ ꓠꓬꓲ ꓕꓲ ꓠꓬꓲ ꓚꓳ ꓖꓶ ꓬꓲ ꓪꓴꓸ ꓟ ꓗꓪ ꓠꓽ ꓬꓰ ꓥ꓿ ꓠꓬꓲ ꓠꓬꓲ ꓚꓳ ꓖꓶ ꓬꓲ ꓪꓴꓸ ꓟ ꓗꓪ ꓠꓽ ꓬꓰ ꓥ꓿ ꓐꓯ ꓠꓲꓹ ꓫꓵ ꓟ ꓣꓳ ꓪꓴ-ꓢ ꓤ ꓠꓱ ꓟ ꓠꓬ ꓕꓲ ꓡꓰ ꓕꓲ ꓡꓰ ꓠꓽ ꓕꓲ ꓡꓰ ꓕꓲ ꓪꓽ ꓤ ꓠꓲ ꓗꓪ ꓗꓪ ꓛꓲ ꓠꓬꓲ ꓓꓴ ꓟꓽ ꓥ ꓐꓯ ꓫꓬ ꓠꓯ꓿ ꓣꓳ ꓠꓬ ꓡꓯꓼ ꓫꓵ ꓙꓰ ꓠ ꓗꓹ ꓕꓲ ꓟ ꓫꓱ ꓫꓱ ꓟꓽ ꓥ ꓐꓯ ꓠꓯ꓿ ꓣꓳ ꓪꓴ-ꓢ ꓤ ꓠꓱ ꓟꓲ ꓓꓯ ꓢꓲ ꓗꓪ ꓡꓯꓼ ꓫꓵ ꓙꓰ ꓠ ꓔ ꓪ ꓫꓵ ꓟꓲ ꓐꓬꓱꓼ ꓘꓶꓽ ꓙꓳ ꓥ꓿ ꓖꓳ ꓟ ꓑꓶꓸ ꓓꓴ ꓣꓳ ꓮ ꓡꓲ ꓕꓲ ꓣꓳ ꓥ ꓟꓲ ꓮ ꓡꓲ ꓐꓯ ꓔꓶ ꓙꓱꓽ ꓙꓳ ꓢꓴ ꓠꓬꓲ ꓮ ꓡꓲ ꓗꓪ ꓛꓲ ꓪ ꓐꓯ ꓟ ꓣꓳ ꓔꓲ ꓣꓳ ꓙ ꓪ ꓡꓰ ꓝꓲ ꓡꓯ꓿ ꓮ ꓡꓲ ꓐꓯ ꓠꓬ ꓕꓳ ꓶ ꓢꓴ ꓢꓴ ꓥ ꓟꓲ ꓬꓲ ꓞꓶꓽ ꓬꓲ ꓞꓶꓽ ꓬꓲ ꓔ ꓬꓲ ꓔ ꓕꓱ ꓡꓱ ꓓꓰ ꓙ ꓥ꓿ ꓖꓳ ꓕꓯ ꓢꓲ ꓠꓲ ꓬꓲ ꓒꓬꓱꓼ ꓡ ꓥꓳ ꓥ꓿ ꓖꓳ ꓟ ꓑꓶꓸ ꓓꓴ ꓝꓮꓲ ꓕꓲ ꓫꓵꓽ ꓠꓬ ꓮ ꓟꓶ ꓠꓴ ꓪꓽ ꓥꓪꓸ ꓢꓰꓼ ꓠꓬꓲ ꓢꓴ ꓮ ꓟꓬꓱ ꓙꓳ ꓪ ꓥꓪꓸ ꓢꓰꓼ ꓠꓬꓲ ꓢꓴ ꓥꓪꓸ ꓢꓰꓼ ꓠꓬꓲ ꓢꓴ ꓥꓪ ꓟ ꓕꓱ ꓚꓵ ꓛꓬ ꓐꓯ ꓥ ꓠꓬ ꓟꓳꓻ ꓠꓴ ꓗꓪ ꓗꓶ ꓔ ꓕꓲ ꓠꓬꓲ ꓕꓲ ꓠꓬꓲ ꓕꓱ ꓡꓱ ꓑꓶꓹ ꓕꓱ ꓡꓱ ꓑꓶꓹ ꓕꓱ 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 ꓗꓷ ꓔ ꓚꓱꓹ ꓓꓳꓽˍ ꓟ ꓡꓰ ꓗꓷ ꓬꓰ꓾ ꓚꓳꓹ ꓢꓳꓸ ꓓꓽ ꓟꓳꓼ ꓡꓳ ꓑꓶꓹ ꓗꓷ ꓔ ꓟ ꓡꓰ ꓗꓷ ꓬꓰ꓿ ꓛꓲ ꓡꓰˍ ꓟ ꓙꓵꓽ ꓟꓽ ꓙꓵ꓿ ꓖꓳ ꓡꓱ ꓣꓳ ꓕꓲ ꓣꓳ ꓡꓰ ꓕꓲ ꓣꓳ ꓚꓬꓴ ꓥꓪ ꓬꓲ ꓓꓳꓽ ꓗꓪ ꓗꓷ ꓢꓴ ꓟꓽ ꓥ꓿ ꓟꓲ ꓓꓳ ꓡ ꓞꓲ ꓞꓳ ꓤ ꓐꓱ ꓶ ꓬꓲ ꓢꓲ ꓒꓽ ꓐꓱ ꓶ ꓜꓽ ꓙꓱ ꓫꓵꓽ ꓜꓽ ꓟꓬꓱ ꓫꓵꓽ ꓒꓬꓱꓼ ꓡ ꓠꓹ ꓟ ꓐꓱ ꓪꓽ ꓘꓶꓻ ꓣꓱꓽ ꓚꓵ ꓥ꓿ ꓮ ꓕꓯ ꓖꓶ ꓓꓳ ꓡꓰ ꓓꓰꓺ ꓠꓬ꓾ ꓮ ꓕꓯ ꓖꓶ ꓓꓳ ꓡꓰ ꓓꓰꓺ ꓠꓬ꓾ ꓕꓱ ꓐꓯ ꓠꓬꓲ ꓛꓵꓽ ꓡꓰ ꓥꓳ꓿ ꓢꓴ ꓡꓰ ꓣꓱꓽ ꓟꓽ ꓠ ꓕꓱ ꓡꓱ ꓗꓷ ꓡꓰ ꓫꓵꓽ ꓥꓳ꓿ ꓖꓳ ꓡꓱ ꓣꓳ ꓠꓬꓲ ꓓꓳ ꓡꓰ ꓓꓰꓺ ꓠꓬ ꓢꓴ ꓟꓽ ꓥ꓿ ꓟꓲ ꓓꓳ ꓡ ꓢꓲ ꓠꓲ ꓬꓲ ꓫꓵꓽ ꓥꓪ ꓟꓽ ꓥ꓿ ꓬꓲ ꓢꓲ ꓒꓽ ꓐꓱ ꓶ ꓙꓲ ꓖꓴ ꓙꓳ ꓫꓵꓽ ꓥꓪ ꓫꓱ ꓫꓱ ꓣꓳ ꓕꓱ ꓡꓱ ꓞꓳ ꓙꓳ ꓙꓲꓽ ꓙꓳ ꓥ꓿ ꓖꓳ ꓟ ꓑꓶꓸ ꓓꓴ ꓣꓳ ꓠꓬ ꓮ ꓡꓲ ꓐꓯ ꓮꓸ ꓫꓵ ꓗꓪˍ ꓟꓲ ꓕꓱ ꓡꓱ ꓬꓲ ꓙꓲꓽ ꓙꓳ ꓥ꓿ ꓝꓮꓲ ꓠꓬ ꓣꓳ ꓠꓬ ꓮ ꓡꓲ ꓐꓯ ꓕꓱ ꓗꓪ ꓣꓳ ꓢꓯꓸ ꓔꓬ ꓟ ꓠꓯꓸꓼ ꓗꓪ ꓮꓽ ꓘꓶꓸ ꓣꓳ ꓚꓬ꓿ ꓕꓱ ꓗꓪ ꓟ-ꓕꓲ-ꓕꓳ 5 ꓕꓱ 13 ꓝꓲꓸ ꓗꓪˍ ꓟꓲ ꓡꓱ ꓐꓯˍ ꓟ ꓥ꓿ ꓞꓼ ꓐꓳ ꓬꓲ ꓢꓯꓼ ꓕꓱ ꓟ ꓒꓲꓼ ꓬꓰ ꓠꓬ ꓝꓮꓲ ꓛꓲ ꓡ ꓟꓽ ꓠꓳ ꓙꓳ꓿ ꓢꓴ ꓠꓲ ꓡꓳ ꓗꓷ ꓓꓴˍ ꓓꓰꓽ ꓥꓳ ꓐꓯ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓔꓯ ꓡ ꓞꓳ ꓠꓲ ꓡꓳ ꓗꓷ ꓓꓴ ꓪꓴ-ꓢ ꓠꓲ ꓡꓳ ꓗꓷ ꓓꓴ ꓢꓯꓸ ꓔꓬ ꓫꓵꓽ ꓥ ꓪꓯ꓿ ꓟꓽ ꓥ ꓡꓯ꓿ ꓡ ꓞꓳ ꓐꓱ ꓡꓱ ꓡꓰ ꓙꓲ ꓖꓴ ꓙꓳ꓾ ꓪꓴ-ꓢ ꓐꓱ ꓡꓱ ꓡꓰ ꓙꓲ ꓖꓴ ꓙꓳ꓾ ꓕꓱ ꓡꓱ ꓫꓵꓽ ꓑꓶꓸ ꓓꓴ ꓣꓳ ꓢꓯꓸ ꓔꓬ ꓫꓵꓽ ꓥꓳ꓿ ꓖꓳ ꓟ ꓑꓶꓸ ꓓꓴ ꓣꓳ ꓠꓬ ꓡꓳ ꓗꓷ ꓟ ꓞꓼ ꓐꓳ ꓟꓽ ꓥ꓾ ꓛꓲ ꓡꓰ ꓟ ꓥꓪ ꓟꓽ ꓥ꓿ ꓮ ꓕꓯ ꓟꓲ ꓥ ꓡꓯ꓾ ꓮ ꓕꓯ ꓟꓲ ꓡꓳ ꓟꓲ ꓥꓳ ꓔꓯ ꓡ ꓡ ꓢ ꓢ ꓔꓳ ꓐꓯ꓾ ꓡ ꓡ ꓢ ꓢ ꓐꓯ꓾ ꓡ ꓡ ꓢ ꓢ ꓗꓹ ꓟ ꓥꓪ ꓥ ꓐꓯ ꓟ ꓣꓳ ꓕꓽ ꓟꓲ ꓡꓰ ꓢꓲ ꓡꓯ ꓥ꓿ ꓮ ꓟꓶ ꓧꓪꓽ ꓪꓴꓻ ꓝꓴ ꓢ ꓟꓬꓱꓽ ꓙꓳ꓿ ꓧꓪꓽ ꓪꓴꓻ ꓕꓯ ꓠꓴ ꓡꓰ ꓐꓯ ꓮ ꓕꓳ ꓡꓯꓼ ꓟꓽ ꓐꓯ ꓡꓯ꓿ ꓮ ꓟꓬꓱꓽ ꓗꓲ ꓡꓳ ꓠꓬꓲ ꓟꓽ ꓪꓴꓸ ꓕꓯ ꓠꓴ ꓠꓬꓲ ꓐꓯ 3 ꓗꓲ ꓡꓳ ꓐꓯ ꓕꓯ ꓕꓪ ꓓꓶꓽ ꓕꓱ ꓡꓱ ꓚꓰꓼ ꓓꓶꓽ ꓖꓶ ꓩꓴ ꓡꓯ꓿ ꓬꓲ ꓮ ꓡꓲ ꓬꓰ ꓮ ꓠꓬ ꓛꓳꓽ ꓓꓶꓽ ꓕꓲ ꓞꓲ ꓠꓲ ꓪ ꓔꓯ ꓟꓬꓽ ꓕꓲ ꓘꓰꓸ ꓓꓶꓽ ꓪ꓿ ꓮ ꓔꓯ ꓟꓬꓽ ꓢꓲ ꓕꓲ ꓘꓰꓸ ꓓꓶꓽ ꓪ꓿ ꓕꓲ ꓔꓳ ꓕꓲ ꓗ ꓠꓴ ꓮꓽ ꓔꓳ ꓔꓳ ꓮꓽ ꓔꓳ ꓕꓲ ꓘꓰꓸ ꓕꓲ ꓠꓶꓸ ꓡꓳ ꓞꓱ ꓕꓲ ꓟ ꓡꓰ ꓟꓽ ꓡꓳ ꓩꓴ ꓡ ꓟ꓿ ꓖꓳ ꓡꓱ ꓖꓶ ꓮ ꓡꓲ ꓧꓪꓽ ꓪꓴꓽ ꓢꓴ ꓮꓽ ꓘꓶꓸ ꓕꓲ ꓐꓷ꓿ 1 ꓗꓲ ꓡꓳ ꓕꓯ ꓗꓽ ꓓꓶꓽ ꓗꓴ ꓡ ꓟꓽ ꓥ꓿ 1 ꓗꓲ ꓡꓳ ꓕꓽ ꓓꓶꓽ ꓕꓲ ꓞꓰꓻ ꓩꓴ ꓡ ꓟ꓿ ꓖꓳ ꓡꓱ ꓠꓬꓲ ꓧꓪꓽ ꓪꓴꓽ ꓢꓴ ꓥ ꓟꓲ ꓬꓲ ꓞꓰꓻ ꓓꓴ ꓕꓱ ꓟ ꓗꓪ ꓮ ꓠꓬꓲ ꓪ 2 ꓗꓲ ꓡꓳ ꓥ 3 ꓗꓲ ꓡꓳ ꓥ ꓐꓯ ꓟ ꓬꓲ ꓕꓱ ꓡꓱ ꓞꓰꓻ ꓠꓬ꓿ ꓖꓳ ꓟ ꓫꓱ ꓫꓱ ꓠꓬꓲꓸ ꓟꓲ ꓣꓳ ꓕꓲ ꓣꓳ ꓡꓱ ꓕꓲ ꓣꓳ ꓥ ꓟꓲ ꓣꓳ ꓡꓰ ꓐꓯ ꓣꓳ ꓔꓶ ꓙꓱꓽ ꓗꓪ ꓙꓰ ꓠꓹ ꓟ ꓟꓲ ꓥꓪ ꓠꓬ ꓡꓰ ꓗꓪ ꓛꓲ ꓪ ꓐꓯ ꓟ ꓡꓯꓼ ꓫꓵ ꓣꓳ ꓞꓰꓻ ꓠꓬꓲ ꓡꓯ꓿ ꓢ ꓘꓶꓽ ꓕꓲ ꓘꓶꓽ ꓗꓪ ꓠꓬ ꓔꓶ ꓙꓱꓽ ꓙꓳ ꓠꓬ ꓠꓲꓹ ꓟ ꓔꓯ ꓙꓵꓽ ꓐ ꓡ ꓡꓳ꓿ ꓢ ꓘꓶꓽ ꓕꓲ ꓘꓶꓽ ꓗꓪ ꓔꓶ ꓙꓱꓽ ꓙꓳ ꓠꓬ ꓠꓲꓹ ꓟ ꓔꓯ ꓙꓵꓽ ꓐ ꓡ ꓡꓳ꓿ ꓮꓸ ꓫꓵ ꓐꓴ ꓓꓴ ꓬꓲ ꓠꓬ ꓢꓪꓽ ꓕꓲ ꓔ ꓪ ꓡꓯ ꓟ ꓥ꓿ ꓮ ꓡꓲ ꓥ ꓟꓲ ꓕꓱ ꓡꓱ ꓒꓬꓱꓼ ꓡ ꓝꓲ ꓟ ꓢꓪꓽ ꓕꓲ ꓔ ꓟ ꓐꓴ ꓓꓴ ꓠꓲꓹ ꓟ ꓠꓬ ꓙꓵꓽ ꓐ ꓡ꓿ ꓦ ꓟ ꓜꓶꓽ ꓗꓷ ꓡꓯ ꓐꓯ ꓖꓪ ꓫꓵꓸ ꓫꓵꓸ ꓖꓰ ꓪ꓿ ꓖꓳ ꓟ ꓬꓰ ꓗꓷ ꓡꓯ ꓐꓯ ꓖꓪ ꓫꓵꓸ ꓫꓵꓸ ꓖꓰ ꓪ꓿ ꓖꓳ ꓫꓵꓽ ꓬꓰ ꓗꓹ ꓡꓰ ꓐꓯ ꓫꓵꓸ ꓫꓵꓸ ꓖꓰ ꓪ꓾ ꓖꓳ ꓫꓵꓽ ꓐꓯ ꓫꓵꓸ ꓫꓵꓸ ꓖꓰ ꓗꓹ ꓪ꓿ ꓖꓳ ꓡꓱ ꓐꓯ ꓠꓲꓹ ꓟ ꓟꓽ ꓕꓶꓻ ꓢꓴ꓿ ꓖꓳ ꓡꓱ ꓠꓬꓲ ꓠꓬꓲꓸ ꓟꓲ ꓕꓱ ꓗꓪ ꓣꓳ ꓠꓬꓲ ꓟ ꓣꓳ ꓠꓬꓲ ꓤ ꓐꓴ ꓖꓽ ꓘꓶꓸ ꓙꓳˍ꓿ ꓠꓬꓲꓸ ꓟꓲ ꓦꓬꓼ ꓠꓬꓲ ꓕꓱ ꓟ ꓕꓯ ꓟꓵꓽ ꓗꓪˍ ꓟꓲ ꓕꓱ ꓡꓱ ꓥꓳ꓿ ꓟꓽ ꓙꓲˍ ꓟ ꓶꓻ ꓡꓯꓼ ꓬꓲ ꓫꓵꓹ ꓙꓰ ꓬꓰ ꓓꓳ ꓡ ꓟ ꓖꓳ ꓪꓴꓽ ꓒ ꓖꓳ ꓪꓴꓽ ꓟ ꓠꓬꓲꓸ ꓟꓲ ꓟꓯꓼ ꓐꓯ ꓖꓴ ꓟ ꓠꓴ꓿ ꓖꓳ ꓟ ꓑꓳꓸ ꓓꓴ ꓣꓳ ꓘꓳ ꓓꓳ ꓞꓳ ꓮ ꓡꓲ ꓕꓲ ꓣꓳ ꓥ ꓟꓲ ꓣꓳ ꓕꓱ ꓟ ꓔꓯ ꓮꓽ ꓘꓶꓸ ꓧꓪꓸ ꓛꓲ ꓡꓯ꓿ ꓒꓴ ꓠꓽ ꓪ ꓠꓯ ꓖꓳ ꓡꓱ ꓟꓲ ꓪꓴ-ꓢ ꓔꓯ ꓠꓴ ꓮ ꓡꓲ ꓐꓯˍ ꓐꓯ ꓟ ꓥ꓿ ꓪꓴ-ꓢ ꓟꓲꓽ ꓙꓬ ꓛꓲ ꓡꓯ ꓠꓴ ꓮ ꓡꓲ ꓢꓲ ꓪꓴ-ꓢ ꓔꓯ ꓓꓽ ꓔꓳˍ ꓐꓯ꓿ ꓥꓪ ꓟꓬꓱꓽ ꓠꓴ ꓠꓽ ꓘꓶꓸ ꓓꓻˍ ꓟ ꓕꓱ ꓡꓱ ꓐꓯ ꓡ ꓥꓪ꓿ ꓪꓴ-ꓢ ꓔꓯ ꓣꓳ ꓡꓯꓼ ꓧꓹ ꓟꓽ ꓠ꓿ ꓖꓳ ꓡꓱ ꓠꓬꓲ ꓣꓳ ꓔꓯ ꓕꓱ ꓡꓱ ꓫꓵꓽ ꓪꓴꓸ ꓡ ꓗꓴ ꓥ꓿ ꓖꓳ ꓟ ꓑꓳꓸ ꓓꓴ ꓣꓳ ꓮꓽ ꓘꓶꓸ ꓙ ꓟꓳ ꓡꓯ꓿ ꓠꓬꓲꓸ ꓟꓲ ꓦꓬꓼ ꓠꓬꓲ ꓕꓱ ꓟ ꓠꓯꓸꓼ ꓗꓪ ꓮ ꓡꓲ ꓫꓵꓽ ꓥ ꓟꓲ ꓮꓽ ꓘꓶꓸ ꓔꓳ ꓙ ꓐꓴ ꓠꓴ ꓠꓲꓹ ꓟꓲ ꓣꓳ ꓕꓲ ꓡꓱ ꓕꓲ ꓣꓳ ꓕꓱ ꓡꓱ ꓢꓯꓼ ꓖꓶˍ ꓫꓵꓽ ꓥ ꓪ꓿ ꓖꓳ ꓟ ꓑꓶꓸ ꓓꓴ ꓣꓳ ꓠꓬ ꓡꓰ ꓐꓯ ꓔꓶ ꓙꓱ ꓙꓱ ꓢꓴ ꓠꓬ ꓠꓲꓹ ꓟ ꓔꓯ ꓙꓵꓽ ꓐ ꓡ ꓢꓴ ꓬꓲꓻ ꓙꓰ ꓙꓳˍ ꓥ꓿ ꓛꓳꓽ ꓒꓯꓹ ꓐꓴ ꓔꓶ ꓙꓱ ꓟꓽ ꓙꓳ ꓢꓴ ꓠꓬ ꓮ ꓡꓲ ꓐꓯ ꓡꓳ ꓟꓲ ꓥꓳ ꓐꓯ ꓔꓯ ꓡꓯꓼ ꓒꓯꓹ ꓔꓳꓸ ꓕꓲ ꓗꓶꓸ ꓮ ꓡꓲ ꓐꓯ ꓡꓽ ꓚꓸ ꓕꓲ ꓗꓶꓸ ꓡꓯꓼ ꓒꓯꓹ ꓔꓳꓸ ꓕꓲ ꓟ ꓤ ꓤꓶ ꓕꓲ ꓠꓬꓲ ꓟꓲꓽ ꓬꓰ ꓔꓶ ꓙꓱ ꓟꓽ ꓙꓳˍ ꓡꓯ ꓗꓷ꓿ ꓮ ꓡꓲ ꓗꓪ ꓬꓰ ꓓꓴ ꓡꓰ ꓮꓸ ꓫꓵ ꓟꓲꓹ ꓟꓽ ꓙꓳ꓾ ꓡꓯꓼ ꓒꓯꓹ ꓡꓰ ꓖꓳ ꓛꓱ ꓒꓯꓹ ꓡꓰ ꓖꓳ ꓪꓴꓸ ꓠꓶꓸ ꓡꓰ ꓖꓳ ꓗꓷ ꓕꓯ ꓠꓬ ꓮꓸ ꓫꓵ ꓡꓰ ꓬꓰ ꓓꓴ ꓟꓽ ꓙꓳ ꓪ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠꓬ ꓔꓶ ꓙꓱ ꓙꓱ ꓢꓴ ꓠꓲꓹ ꓟ ꓔꓯ ꓙꓵꓽ ꓢꓲ ꓮꓸ ꓫꓵ ꓥ ꓟꓲ ꓣꓳ ꓢꓯꓼ ꓕꓵꓼ ꓙꓲꓽ ꓙꓳˍ ꓟ ꓔꓯ ꓢꓯꓼ ꓕꓵꓼ ꓪ ꓝꓲ꓿ ꓧꓪꓽ ꓒꓴ ꓔꓯ ꓮꓽ ꓘꓶꓸ ꓟꓲ ꓓꓳꓽ ꓖꓶ ꓠ ꓔꓳ ꓫꓵꓽ ꓟꓽ ꓙꓳˍ꓿ ꓬꓲ ꓪꓽ ꓠꓬ ꓮ ꓡꓲ ꓗꓪ ꓛꓲ ꓥ ꓟꓲ ꓕꓳ ꓕꓲ ꓟ ꓔꓯꓹ ꓙꓳˍ꓿ ꓠꓴ ꓪꓽ ꓣꓳ ꓕꓲ ꓧꓪꓽ ꓒꓴ ꓔꓯ ꓓꓰ ꓙꓳˍ ꓔꓱꓹ ꓠꓬꓲ ꓖꓽꓳ꓿ ꓮ ꓡꓲ ꓗꓪ ꓕꓳ ꓕꓲ ꓑꓶ ꓟ ꓔꓯ ꓒ ꓠꓬꓲ ꓔꓯ ꓠꓬ ꓗ ꓒꓲ ꓟ ꓓꓳ ꓕꓳ ꓶ ꓟ ꓵ꓿ ꓮ ꓡꓲ ꓗꓪ ꓛꓲ ꓥ ꓟꓲ ꓜꓽ ꓟ ꓜꓽ ꓕꓳ ꓶ ꓟ ꓵ꓿ ꓠꓬꓲꓸ ꓟꓲ ꓧꓪꓽ ꓒꓴ ꓔꓯ ꓣꓳ ꓘꓶꓸ ꓔꓯ ꓢꓴ ꓠꓽ ꓔ ꓥ꓿ ꓠꓬꓲꓸ ꓟꓲ ꓣꓳ ꓔꓯ ꓗꓪ ꓕꓲ ꓐꓱ ꓡ ꓢꓴ ꓢꓲꓽ ꓫꓬ ꓕꓳ ꓡꓰ ꓟꓽ ꓔꓯ ꓢꓴ ꓡ ꓪꓴꓸ ꓡꓰ ꓥ ꓐꓯ ꓐ ꓠꓴ ꓪꓽ ꓔꓯ ꓜꓲ ꓠꓬꓲ ꓫꓵꓽ ꓟꓽ ꓥ꓾ ꓠꓴ ꓪꓽ ꓔꓯ ꓕꓼ ꓠꓬꓲ ꓫꓵꓽ ꓟꓽ ꓥ꓿ ꓣꓳ ꓠꓬ ꓬꓲ ꓙꓲꓽ ꓙꓳˍ ꓐꓯ ꓫꓬ ꓠꓯ ꓣꓳ ꓠꓬ ꓬꓲ ꓙꓲꓽ ꓙꓳˍ꓿ ꓣꓳ ꓪꓴ-ꓢ ꓔꓯ ꓪꓴꓸ ꓓꓵ ꓕꓱ ꓡ ꓟ ꓡ ꓢꓲꓽ ꓫꓬ ꓕꓳ ꓶ ꓕꓲ ꓑꓶ ꓔꓯꓹ ꓟꓽ ꓐ ꓡ ꓡꓰ ꓬꓰ꓿ ꓣꓳ ꓐꓯ ꓞꓲ ꓡꓰ ꓠꓬꓲ ꓢ ꓦ ꓫꓵꓽ ꓡꓰ ꓣꓳ ꓪꓴꓻ ꓐ ꓡ꓿ ꓠꓬꓲꓸ ꓟꓲ ꓣꓳ ꓕꓲ ꓣꓳ ꓡꓰ ꓕꓲ ꓥ ꓟꓲ ꓙꓲˍ ꓟ ꓟꓲ ꓢꓯꓼ ꓕꓵꓼ ꓠꓹ ꓟ ꓮ ꓡꓲ ꓐꓯ ꓣꓳ ꓬꓰ ꓓꓻ ꓪ꓿ ꓬꓲ ꓝꓲꓸ ꓣꓳ ꓛꓲˍ ꓪ꓿ ꓣꓳ ꓠꓲꓹ ꓟ ꓔꓯ ꓙꓵꓽ ꓢꓲ ꓪꓴ-ꓢ ꓐꓰ ꓣꓳ ꓢꓯꓸ ꓔꓬ ꓠꓹ ꓟ ꓬꓲ ꓝꓲꓸ ꓛꓲˍ ꓪ꓿ ꓣꓳ ꓡꓰ ꓢꓴ ꓐꓯ ꓜꓴ ꓕꓲ ꓘꓶꓽ ꓙꓳˍ ꓟꓽ ꓥ꓿ ꓦꓬꓼ ꓠꓬꓲ ꓕꓲ ꓧꓶ ꓫꓵꓻ ꓕꓲ ꓧꓶ꓾ ꓫꓵꓻ ꓒꓲꓼ ꓬꓰ ꓠꓬ ꓧꓪ ꓟꓳ ꓓ꓾ ꓦꓬꓼ ꓠꓬꓲ ꓒꓲꓼ ꓬꓰ ꓠꓬ ꓧꓪ ꓟꓳ ꓟꓽ ꓓ ꓕꓱ ꓡꓱ ꓐꓯˍ꓿ ꓖꓳ ꓡꓱ ꓠꓬ ꓟꓬꓹ ꓕꓲ ꓧꓪꓹ ꓪ ꓣꓳ ꓠꓬ ꓕꓲ ꓫꓵꓽ ꓫꓵꓽ ꓔꓶ ꓙꓱꓽ ꓙꓳ ꓡ ꓖꓶ ꓕꓲ ꓧꓪꓹ ꓪ ꓠꓴꓽ ꓖꓶ ꓗꓷ ꓡꓰ ꓢ ꓠꓯꓼ ꓢꓲ ꓬꓰ ꓗꓹ꓾ ꓦꓬꓼ ꓑ ꓢꓲ ꓬꓰ ꓗꓹ꓾ ꓮ ꓟꓶ ꓕꓲ ꓠꓽ ꓢꓲ ꓬꓰ ꓗꓹ꓿ ꓐꓹ ꓓꓯ ꓣꓳ ꓔꓯ ꓕꓱ ꓡꓱ ꓕꓱ ꓡꓱ ꓒꓵꓽ ꓡ ꓐꓷ꓿ ꓮ ꓟꓶ ꓕꓳ ꓢꓳ ꓢꓴ ꓐꓴ ꓠꓬ ꓗꓹ ꓐꓹ ꓐꓯˍ ꓟ ꓥ ꓦꓳ ꓪꓳꓼ ꓕꓱ ꓟ ꓠꓬ ꓠꓲꓹ ꓟꓲ ꓐꓱ ꓶ ꓟ ꓠꓬꓲ ꓟꓲ ꓢ ꓠꓯꓼ ꓐꓱ ꓶ ꓟ ꓢ ꓠꓯꓼ ꓬꓰ ꓓꓳ ꓞꓲ ꓠꓹ ꓓꓳ ꓫꓵꓽ꓿ ꓖꓳ ꓡꓱ ꓖꓳ ꓡꓱ ꓮ ꓟꓽ ꓥ ꓕꓱ ꓡꓱ ꓕꓱ ꓡꓱ ꓒꓵꓽ ꓗꓷ ꓠꓽ ꓠꓴ ꓬꓰ ꓓꓳ ꓟꓽ ꓓꓳ꓿ ꓬꓰ ꓡꓰ ꓬꓰ ꓖꓴ ꓟꓽ ꓓ꓿ ꓚꓳ ꓒꓯꓹ ꓔꓯ ꓐꓳ ꓙ ꓝꓲ ꓮ ꓐ ꓐꓳ ꓞꓳ ꓐꓯ ꓠꓴ ꓔꓯ ꓐꓯ ꓡꓳ꓿ ꓠꓴ ꓡꓰ ꓟꓸ ꓟꓲ ꓒꓶꓻ ꓟꓽ ꓗꓴꓸ꓿ ꓚꓳ ꓒꓯꓹ ꓔꓯ ꓐꓳ ꓝꓲ ꓠꓹ ꓠꓴ ꓖꓳ ꓡꓱ ꓖꓶ ꓠꓴ ꓕꓱ ꓟ ꓮꓸ ꓫꓵ ꓐꓳ ꓡ ꓠꓴ ꓒꓶꓻ ꓟꓽ ꓗꓴꓸ ꓡ ꓗꓹ꓿ ꓖꓳ ꓡꓱ ꓠꓬꓲ ꓣꓳ ꓠꓬ ꓮꓸ ꓫꓵ ꓥ ꓟꓲ ꓬꓲ ꓖ ꓙꓳ ꓙꓳ ꓐꓰ ꓟꓽ ꓥ ꓔꓶ ꓙꓱꓽ ꓙꓱ ꓢꓴ ꓡꓰ ꓐꓰ ꓠꓲꓹ ꓟ ꓔꓯ ꓙꓵꓽ ꓢꓲ ꓪꓴ-ꓢ ꓐꓰ ꓪꓴ ꓢꓯꓼ ꓔꓯ ꓓꓴ ꓬꓲ ꓡꓯ ꓥ꓿ ꓣꓳ ꓠꓲꓹ ꓟ ꓔꓯ ꓙꓵꓽ ꓢꓲ ꓢꓯꓼ ꓕꓵꓼ ꓠꓬ ꓢꓯꓼ ꓕꓵꓼ ꓔ ꓢꓴ ꓔꓯ ꓠꓬ ꓪꓴ-ꓢ ꓟꓬꓱꓽ ꓔꓯ ꓧꓪꓸ ꓡꓰ ꓠꓹ ꓟ ꓐ ꓡ ꓠꓹ ꓟ ꓢꓯꓼ ꓕꓵꓼ ꓐ ꓡ ꓠꓹ ꓟ ꓪꓴ-ꓢ ꓣꓳ ꓔꓯ ꓚꓱꓹ ꓟꓳꓸ ꓖꓶ ꓡ ꓥ ꓟꓽ ꓥ꓿ ꓖꓳ ꓡꓱ ꓪꓴ-ꓢ ꓠꓽ ꓞꓳ ꓛꓲ ꓔꓯ ꓟꓳꓸ ꓖꓶ ꓐꓯ ꓞꓳ ꓛꓲ ꓔꓯ ꓧꓪꓸ ꓡꓰ ꓝꓲ ꓐꓱ ꓕꓲ ꓖꓯ ꓟꓽ ꓙꓳ ꓢꓲꓽ ꓫꓬ ꓕꓳ ꓗꓪ ꓢꓯꓼ ꓕꓵꓼ ꓢꓴ ꓠꓲꓹ ꓟ ꓪꓴꓽ ꓢꓴ ꓕꓱ ꓡꓱ ꓫꓵꓽ ꓔꓯ ꓪꓴ-ꓢ ꓠꓬ ꓔꓽ ꓙ ꓡꓳ ꓙ ꓶꓼ ꓤ ꓫꓱꓹ ꓤ ꓖꓶ ꓐꓱ ꓫꓵꓽ ꓮ ꓡꓲ ꓗꓪ ꓟꓲ ꓕꓱ ꓡꓱ ꓑ ꓙꓽ ꓥ꓿ ꓖꓳ ꓡꓱ ꓛꓳ ꓒꓯꓹ ꓐꓴ ꓣꓳ ꓕꓲ ꓡꓱ ꓕꓲ ꓥ ꓮꓸ ꓫꓵ ꓗꓪ ꓟꓲ ꓣꓳ ꓠꓬ ꓙꓵꓻ ꓠꓲꓹ ꓠꓯꓸꓼ ꓗꓪ ꓕꓶꓻ ꓕꓶꓻ ꓐꓰ ꓢꓯꓸ ꓓꓯ ꓢꓲ ꓠꓲ ꓔꓶ ꓙꓱꓼ ꓗꓪ ꓬꓰ ꓠꓬ ꓬꓲ ꓒꓬꓱꓼ ꓡ ꓥ꓿ ꓖꓳ ꓟ ꓑꓳꓸ ꓓꓴ ꓒꓳ-ꓡꓳ ꓠꓬ ꓡꓰ ꓐꓯ ꓫꓵꓻ ꓥ ꓟꓲ ꓢꓯꓸ ꓥ ꓟꓲ ꓥꓪ ꓖꓳ ꓓꓱ ꓗꓪ ꓐꓰ ꓪꓴ-ꓢ ꓟꓲ ꓓꓳꓽ ꓓꓳ ꓡ ꓝꓲˍ ꓥꓳ ꓐꓯ꓿ ꓖꓳ ꓡꓱ ꓣꓳ ꓠꓬꓲꓸ ꓟꓲ ꓣꓳ ꓕꓲ ꓡꓱ ꓕꓲ ꓥ ꓟꓲ ꓕꓱ ꓡꓱ ꓥꓳ꓿ ꓠꓴ ꓟꓽ ꓡ ꓔꓬ ꓥꓪ ꓟꓽ ꓡ ꓔꓬ ꓣꓳ ꓚꓲ ꓛꓬ ꓕꓽ ꓠꓬꓲ ꓣꓳ ꓠꓴ ꓖꓳ ꓓꓱ ꓗꓪ ꓐꓰ ꓠꓴ ꓥꓪ ꓖꓳ ꓓꓱ ꓗꓪ ꓐꓰ ꓪꓴ-ꓢ ꓟꓲ ꓓꓳꓽ ꓓꓳ ꓡ ꓐ ꓡ ꓥ꓿ ꓖꓳ ꓟ ꓑꓳꓸ ꓓꓴ ꓗꓳ-ꓡꓳ-ꓫꓲ ꓕꓳ ꓶ ꓗꓪ ꓒꓳ-ꓡꓳ ꓠꓲꓹ ꓐꓯ ꓗꓳ-ꓡꓳ-ꓫꓲ ꓕꓳ ꓶ 1 ꓕꓱ 24꓾ 29 ꓝꓲ ꓗꓪ ꓠꓬ ꓮ ꓡꓲ ꓐꓯ ꓢꓲ ꓒꓽ ꓐꓰ ꓫꓸ ꓙꓵˍ ꓟ ꓠꓬ ꓥꓪ ꓖꓳ ꓓꓱ ꓗꓪ ꓐꓲ ꓡ ꓝꓲˍ ꓥꓳ ꓙꓳ꓿ ꓥꓳ ꓡꓳꓸ ꓓꓴ ꓙꓳˍ ꓟ ꓑꓳꓸ ꓓꓴ ꓫꓵꓻ ꓖꓳ ꓒꓵꓽ ꓒꓵꓽ ꓥꓪ ꓢꓯꓼ ꓕꓵꓼˍ ꓥꓳ ꓐꓯˍ꓿ ꓖꓳ ꓡꓱ ꓒꓳ-ꓡꓳ ꓠꓬ ꓮꓽ ꓔꓳ ꓔꓳ ꓐꓯ ꓗꓽ ꓠꓬꓲ ꓫꓵꓽ ꓟ ꓥ꓾ ꓮꓽ ꓔꓳ ꓐꓳ ꓗꓶꓸ ꓠꓬꓲ ꓫꓵꓽ ꓟ ꓥ꓿ ꓬꓲ ꓜꓲ ꓗꓪ ꓬꓲ ꓔꓳꓹ ꓜꓳꓽˍ ꓟ ꓬꓲ ꓢꓯꓼ ꓕꓵꓼ ꓗꓷ ꓟ ꓮꓽ ꓙꓵ ꓠꓬ ꓕꓱ ꓡꓱ ꓥꓳ ꓐꓰ ꓬꓲ ꓠꓲꓹ ꓟ ꓠꓯꓸꓼ ꓗꓪ ꓪꓴ-ꓢ ꓐꓰ ꓪꓴꓽ ꓓꓵꓽ ꓙꓽ ꓢꓲ ꓕꓱ ꓡꓱ ꓬꓰˍ ꓟ ꓑꓳꓸ ꓓꓴ ꓕꓱ ꓡꓱ ꓒꓬꓱꓼ ꓡ ꓫꓵꓽ ꓥ ꓐꓷˍ꓿ ꓚꓳ ꓒꓯꓹ ꓐꓴ ꓖꓳ ꓟ ꓑꓳꓸ ꓓꓴ ꓣꓳ ꓠꓲꓹ ꓟ ꓕꓽ ꓙꓰ ꓡꓰ ꓝꓲ ꓡꓯ꓿ ꓦꓬꓼ ꓠꓬꓲ ꓟ ꓖꓴ ꓓꓽ ꓢꓲ ꓪꓴꓸ ꓞꓱꓻ ꓟ ꓪꓽ ꓡꓰ ꓗꓹ ꓤ ꓮꓽ ꓬꓲ ꓢꓯꓼ ꓕꓵꓼ ꓟꓽ ꓪ ꓠꓲ ꓐꓯ ꓖꓶ ꓟꓽ ꓓꓳ꓿ ꓡꓳꓹ ꓣꓳ ꓡꓯ ꓗꓹ ꓡꓳꓸ ꓗꓽ ꓪ ꓣꓳ ꓢꓯꓸ ꓗꓷ ꓦꓯꓸ ꓗꓷ ꓖꓳ ꓬꓲ ꓟꓽ ꓠ ꓪ꓿ ꓖꓳ ꓠꓬꓲ ꓟꓲ ꓣꓳ ꓢꓯꓸ ꓔꓬ ꓟ ꓠꓯꓸꓼ ꓗꓪ ꓔꓶ ꓙꓱꓽ ꓮ ꓡꓲ ꓐꓯ ꓔꓶ ꓙꓱꓽ ꓙꓱ ꓕꓲ ꓠꓯ ꓮꓸ ꓫꓵ ꓗꓪ ꓟꓲ ꓠꓲꓹ ꓟ ꓕꓶꓻ ꓕꓶꓻ ꓐꓰ ꓢꓲ ꓒꓽ ꓐꓰ ꓪꓴꓽ ꓟꓲ ꓓꓳ ꓡꓯ ꓐꓰ ꓕꓱ ꓡꓱ ꓢꓯꓼ ꓖꓶ ꓠꓲꓹ ꓫꓵ ꓥ꓿ ꓖꓳ ꓟ ꓑꓳꓸ ꓓꓴ ꓠꓬꓲꓸ ꓟꓲ ꓚꓳ ꓒꓯꓹ ꓐꓴ ꓠꓬꓲꓸ ꓟꓲ ꓠꓴ ꓟꓲꓽ ꓬꓰ ꓡꓳꓸ ꓬꓰ ꓔꓬ ꓟꓲ ꓙꓲˍ ꓥꓳ꓿ ꓠꓬꓲꓸ ꓟꓲ ꓠꓴ ꓜ ꓜꓽ ꓖꓳ ꓗꓪ ꓬꓰ ꓔꓬ ꓟꓲ ꓙꓲˍ ꓥꓳ꓿ ꓠꓬꓲꓸ ꓟꓲ ꓠꓴ ꓠꓬ ꓙꓵꓻ ꓔꓲ ꓪꓴꓽ ꓖꓳ ꓗꓪ ꓬꓰ ꓔꓬ ꓟꓲ ꓙꓲˍ ꓥꓳ꓿ ꓠꓬꓲꓸ ꓟꓲ ꓠꓴ ꓠꓬ ꓮꓸ-ꓩꓲ-ꓢꓲ ꓗꓪ ꓗꓪ ꓟꓲꓽ ꓬꓰ ꓔꓬ ꓟꓲ ꓙꓲˍ ꓥꓳ꓿ ꓖꓳ ꓡꓱ ꓥ ꓟ ꓑꓶꓸ ꓓꓴ ꓠꓴ ꓮꓸ ꓫꓵ ꓬꓰˍ ꓟꓲ ꓠꓴ ꓬꓰˍ ꓟ ꓗꓪ ꓐꓰ ꓪꓴ-ꓢ ꓟꓲ ꓓꓳꓽ ꓓꓳ ꓡ ꓝꓲ ꓠꓽ ꓓ ꓟ ꓥ꓿ ꓣꓳ ꓠꓬ ꓮ ꓡꓲ ꓗꓪ ꓔꓬ ꓟꓲ ꓠꓬꓲ ꓐ ꓕꓲ ꓟ ꓥ ꓐꓱ ꓶ ꓥ꓿ ꓠꓬꓲ ꓐ ꓕꓲ ꓟ ꓒꓬꓱꓽ ꓠꓬꓲ ꓓꓴ ꓕꓲ ꓟ ꓓꓽ ꓠꓬ ꓣꓳ ꓖꓶ ꓕꓲ ꓡꓰ ꓕꓲ ꓡꓰ ꓕꓲ ꓡꓰ ꓟ ꓥ ꓡꓯꓼ ꓫꓵ ꓡꓯꓼ ꓫꓵ ꓔꓱꓹ ꓠꓬꓲ ꓢꓲ ꓠꓲ ꓪꓽ ꓘꓴ ꓠꓬ ꓠꓬꓲ ꓟꓲ ꓕꓱ ꓒꓬꓱꓽ ꓠꓬꓲ ꓓꓴ ꓟꓽ ꓔꓱꓹ ꓡ ꓢꓴ ꓕꓲ ꓣꓳ ꓟꓽ ꓙꓳ ꓥ ꓢꓷꓸ ꓐꓯ ꓐ ꓒꓬꓱꓽ ꓟꓽ ꓔꓱꓹ ꓠꓬꓲ ꓢꓴ ꓪꓽ ꓘꓴ ꓠꓬ ꓡ ꓢꓴ ꓙꓳˍ ꓐꓯ ꓓꓽ ꓡꓯꓼ ꓒꓯꓹ ꓟꓽ ꓛꓶ ꓡ ꓥꓪ ꓢꓷꓸ ꓪ ꓜꓲ ꓪ ꓜꓲ ꓕꓲ ꓡꓰ ꓟꓽ ꓥ ꓮ ꓡꓲ ꓮ ꓡꓲ ꓮꓸ ꓫꓵ ꓑꓶꓸ ꓓꓴ ꓖꓶ ꓢꓴ ꓟꓲꓽ ꓙꓬ ꓪ ꓫꓸ ꓔꓳ ꓟꓽ ꓛꓲ ꓠꓹ ꓟ ꓟꓽ ꓥ꓿ ꓕꓱ ꓡꓱ ꓬꓰˍ ꓥꓳ ꓡꓯ꓿ ꓥꓪ ꓡꓰ ꓠꓲꓹ ꓟꓲ ꓟ ꓮ ꓒꓲ ꓠꓲꓹ ꓮꓽ ꓘꓶꓸ ꓫꓬꓹ ꓔꓱꓹ ꓡ ꓮꓽ ꓘꓶꓸ ꓫꓬꓹ ꓟꓳ ꓪ꓿ ꓕꓲ ꓔꓳ ꓫꓵ ꓖꓳ ꓡꓱ ꓠꓬꓲ ꓣꓳ ꓮ ꓡꓲ ꓗꓪ ꓬꓰˍ ꓟꓲ ꓮꓸ ꓫꓵ ꓬꓰˍ ꓟꓲ ꓪꓴ-ꓢ ꓟꓲ ꓓꓳꓽ ꓣꓳ ꓠꓯꓸꓼ ꓗꓪ ꓐꓰ ꓓꓳ ꓡ ꓝꓲ꓿ ꓣꓳ ꓠꓬ ꓒꓬꓱꓽ ꓠꓬꓲ ꓓꓴ ꓥ꓿ ꓣꓳ ꓪꓽ ꓘꓴ ꓦꓲ ꓮ ꓡꓲ ꓟ ꓥ ꓬꓲ ꓐꓽ ꓐꓶꓽ ꓟꓵꓽ ꓗꓪ ꓮ ꓡꓲ ꓐꓯ ꓖꓶ ꓫꓵ ꓢꓳ ꓟꓵꓽ ꓗꓪ ꓣꓳ ꓘꓳ ꓗꓪ ꓥ ꓠꓬꓲ ꓣꓳ ꓘꓹ ꓗꓪ ꓣꓳ ꓡꓳ ꓗꓪ ꓮ ꓡꓲ ꓗꓪ ꓐꓰ ꓠꓴ ꓐꓰ ꓥꓪ ꓠꓬ ꓒꓬꓱꓽ ꓠꓬꓲ ꓓꓴ ꓕꓲ ꓟ ꓡꓰ ꓐꓰ ꓥ꓿ ꓕꓲ ꓧꓪ ꓙꓳ ꓕꓯ ꓟꓸ ꓒ ꓜꓽ ꓜꓽ ꓕꓲ ꓟ ꓪꓽ ꓜꓲ ꓗꓪ ꓟꓸ ꓟꓲ ꓚꓬꓹ ꓬꓰ ꓙꓳ꓿ ꓟꓸ ꓟꓲ ꓚꓬꓹ ꓟꓸ ꓟꓲ ꓚꓬꓹ ꓢꓲ ꓮꓽ ꓘꓶꓸ ꓞꓹ ꓟ ꓑꓶꓸ ꓓꓴ ꓙꓳ ꓡꓳ ꓒꓱ ꓛꓲ ꓕꓯ ꓜꓽ ꓜꓽ ꓖꓳ ꓕꓲ ꓗꓪ ꓓꓵꓽ ꓗꓴꓷꓼ ꓗꓴꓷꓼ ꓣꓳ ꓔꓬ ꓢꓲ ꓠꓲ ꓓꓳꓻ ꓠꓬꓹ ꓐꓷˍ ꓙꓳ꓿ ꓬꓲ ꓓꓳꓻ ꓠꓬꓹ ꓓꓴ ꓟ ꓠꓬ ꓮ ꓔꓯ ꓮ ꓡ ꓖꓶ ꓫꓵꓽ ꓟꓶ ꓖꓶ ꓜꓶꓽ ꓠꓬꓹ ꓟ ꓫꓱ ꓫꓱ ꓟ ꓮ ꓔꓯ ꓢꓲꓽ ꓢꓲꓽ ꓟ ꓚꓬꓹ ꓜꓲꓽ ꓠꓬꓹ ꓐꓷˍ ꓙꓳ꓿ ꓮ ꓕꓲ ꓗꓪ ꓟꓯꓸ ꓟꓽ ꓡꓳ ꓫꓬꓼ ꓟꓽ ꓢꓷꓸ ꓟꓽ ꓪꓳꓹ ꓓꓳ ꓗꓹ ꓠꓬ ꓬꓲ ꓒꓶꓽ ꓠꓬꓲ ꓡꓰ ꓟꓶꓽ ꓖꓶ ꓒꓶꓽ ꓠꓬꓲ ꓡꓰ ꓟ ꓮ ꓕꓯ ꓮ ꓑ ꓕꓲ ꓑꓹ ꓛꓲ ꓕꓯ ꓠꓬ ꓞꓳ ꓘꓹ ꓢꓴ ꓢ ꓣꓳ ꓖꓶ ꓫꓱꓸ ꓡ ꓐꓷˍ ꓙꓳ꓿ ꓞꓳ ꓘꓹ ꓢ ꓣꓳ ꓖꓶ ꓫꓱꓸ ꓡ ꓕꓯ ꓠꓬ ꓕꓲ ꓐꓯ ꓟꓸ ꓒ ꓠꓲ ꓪꓴꓽ ꓗꓴꓸ ꓗꓪ ꓟꓸ ꓒ ꓓꓳꓽˍ ꓓꓴ ꓟ ꓠꓬꓲ ꓥ꓾ ꓟꓸ ꓒ ꓜꓽ ꓓꓳꓽˍ ꓓꓴ ꓟ ꓠꓬꓲ ꓥ ꓕꓯ ꓕꓲ ꓠꓬꓲ ꓥꓳ ꓐꓯ ꓕꓯ ꓬꓲ ꓪꓽ ꓖꓶ ꓜꓽ ꓓꓳ ꓢꓲ ꓠꓲ ꓟꓸ ꓒ ꓕꓯ ꓖꓶ ꓙꓻ ꓡꓯꓽ ꓘꓳˍ ꓟ ꓬꓲ ꓕꓱ ꓡꓯ ꓬꓲ ꓪꓽ ꓕꓱ ꓡꓱ ꓖꓲ ꓡꓳꓹ ꓬꓲ꓿ ꓮ ꓕꓯ ꓬꓲ ꓖꓶ ꓔꓯꓹ ꓔꓯꓹ ꓐꓰ ꓡ ꓢꓲ ꓮ ꓠꓬꓲ ꓥ ꓐꓯ ꓙꓳ꓿ ꓠꓴ ꓢꓲ ꓜꓽ ꓓꓴ ꓠꓲ ꓐꓶ ꓓꓳ ꓡꓰꓳ꓿ ꓮ ꓔꓲ ꓓ ꓡꓰ ꓫꓵꓸ ꓓꓳˍ ꓐꓰ ꓠꓬꓲ ꓐꓯ꓿ ꓫꓵꓸ ꓟ ꓠꓽ ꓙꓲˍ ꓠꓯ ꓙꓲˍ ꓟꓽ ꓙꓲˍ ꓙꓲˍ ꓥꓳ ꓡꓯ꓿ ꓥꓪ ꓐꓱ ꓶ ꓫꓵꓸ ꓙꓲˍ ꓡ ꓡ ꓘꓶꓸ ꓙꓲˍ ꓥꓳ ꓡꓯ꓿ ꓖꓳ ꓡꓱ ꓥ ꓟꓲ ꓫꓵꓸ ꓟ ꓕꓱ ꓟ ꓖꓶ ꓬꓲ ꓟꓸ ꓟꓲ ꓙꓳˍ ꓟ ꓥ꓿ ꓟꓽ ꓥ ꓫꓵꓽ ꓗꓪ ꓫꓵꓸ ꓩꓴ ꓡ ꓠꓬ ꓟꓽ ꓜꓳꓽ ꓡꓳ ꓡꓯ ꓖ ꓟꓽ ꓥ꓿ ꓖꓳ ꓡꓱ ꓠꓬꓲ ꓣꓳ ꓕꓱ ꓡꓱ ꓟꓽ ꓗꓷ ꓡꓰ ꓠꓹ ꓟ ꓜꓽ ꓟꓳ꓿ ꓮ ꓟꓶ ꓠꓴ ꓕꓽ ꓐꓯ ꓛꓲ ꓟꓯꓼ ꓕꓳ ꓟ ꓡꓳ ꓒꓱ ꓕꓱ ꓟ ꓪꓴꓽˍ ꓐꓯ ꓖꓶ ꓠꓲ ꓮ ꓗꓪ ꓛꓲ ꓛꓲ ꓣꓳ ꓡꓲ ꓢꓴ ꓟ ꓖꓶ ꓓꓰꓽˍ ꓣꓳ ꓢꓷꓸ ꓢꓴ ꓟ ꓖꓶ ꓠꓬ ꓔꓯ ꓗꓪ ꓬꓲ ꓪꓽ ꓟꓽ ꓟꓳꓻ ꓫꓬꓼ ꓠꓲ ꓘꓴꓽ ꓘꓴꓽ ꓠꓲ ꓠꓹ ꓕꓽ ꓬꓰ ꓪꓽ ꓜꓲ ꓟꓳꓻ ꓡ ꓥꓳ꓿ ꓮ ꓡꓲ ꓗꓪ ꓡꓰ ꓣꓳ ꓬꓰ ꓙꓳ ꓙꓳ ꓟ ꓬꓰ ꓟꓽ ꓥ꓿ ꓕꓱ ꓡꓱ ꓢꓲ ꓠꓲ ꓣꓳ ꓪꓴꓽ ꓡ ꓓꓻ ꓥ ꓐꓰ ꓕꓱ ꓡꓱ ꓢꓯꓼ ꓖꓶ ꓠꓲꓹ ꓫꓵ ꓥ꓿ ꓔꓱ ꓗꓪ ꓟꓸ ꓒ ꓟꓽ ꓟꓳꓻ ꓫꓬꓼ ꓠꓲ ꓟꓲꓽ ꓙ ꓢꓴ ꓓꓻ ꓟꓽ ꓟꓳꓻ ꓫꓬꓼ ꓠꓲ ꓔꓱ ꓗꓪ ꓢ ꓘꓪ ꓡꓰ ꓟ ꓔꓬ ꓟꓽ ꓟꓳꓻ ꓓꓴ ꓕꓽ ꓐꓯ꓿ ꓠꓴ ꓟꓽ ꓟꓳꓻ ꓬꓲ ꓟꓽ ꓟꓳꓻ ꓡꓰ ꓟꓽ ꓟꓳꓻ ꓪꓴ-ꓢ ꓟꓳꓻ ꓥ꓿ ꓖꓳ ꓟ ꓐꓴ ꓓꓴ ꓣꓳ ꓮꓸ ꓫꓵ ꓗꓪ ꓟꓲ ꓬꓲ ꓖ ꓙꓳ ꓙꓳ ꓞꓳ ꓙꓳˍ ꓟ ꓠꓯꓸꓼ ꓗꓪ ꓪꓴ-ꓢ ꓟꓲ ꓓꓳꓽ ꓓꓳ ꓡ ꓟ ꓢꓯꓼ ꓕꓵꓼ ꓡꓯ꓿ ꓮꓽ ꓔꓲꓸ ꓓ ꓓꓰꓽ ꓫꓵꓸ ꓔꓴˍ ꓐꓰ ꓟꓽ ꓗꓷ ꓡꓰ ꓠꓹ ꓟ ꓐꓱ ꓣꓳ ꓮꓽ ꓘꓶꓸ ꓙ ꓟꓳ ꓡꓯ ꓥ꓿ ꓖꓳ ꓡꓱ ꓠꓬꓲ ꓒꓳ-ꓡꓳ ꓠꓬ ꓢꓴ ꓐꓯˍ ꓟ ꓡꓰ ꓐꓰ ꓫꓵꓻ ꓥ ꓟꓲ ꓢꓲ ꓒꓽ ꓐꓱ ꓶ꓾ ꓢꓯꓸ ꓥ ꓟꓲ ꓢꓲ ꓒꓽ ꓐꓱ ꓓꓴꓽ ꓙꓽ ꓢꓲ ꓬꓲ ꓔꓶ ꓙꓱꓽ ꓗꓪ ꓬꓲ ꓕꓱ ꓡꓱ ꓙꓰ ꓗꓷ ꓫꓵꓽ ꓥ ꓪ꓿ ꓖꓳ ꓡꓱ ꓔꓶ ꓙꓱꓽ ꓗꓪ ꓙꓰ ꓢꓲ ꓔꓯꓹ ꓕꓲ ꓫꓵꓽ ꓠꓬ ꓮꓸ ꓫꓵ ꓕꓲ ꓫꓵꓽ ꓙꓳˍ ꓐꓷ ꓔꓯ ꓔꓶ ꓙꓱꓽ ꓗꓪ ꓙꓰ ꓢꓰꓽ ꓢꓴ ꓠꓬ ꓙꓵꓻ ꓠꓲꓹ ꓙꓳ ꓢꓴ ꓥ ꓢꓲ ꓡꓯꓼ ꓫꓴ ꓖꓶ ꓟꓶˍ ꓙꓰ ꓕꓯ ཧི་བི་ཡུ ꓕꓳ 11 ꓕꓱ ꓗꓪ ꓡꓳꓸ ꓠꓬꓲ ꓡꓯ꓿ ཧི་བི་ཡུ ꓕꓳ 11 ꓕꓱ 6 ꓝꓲ꓾ 11 ꓕꓱ 6 ꓝꓲ ꓗꓪ ꓕꓱ ꓡꓱ ꓐꓯˍ꓾ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓲ ꓝꓲ ꓟꓽ ꓐ ꓡ꓿ ꓮ ꓡꓲꓳ ꓐꓯ ꓠꓬꓲ ꓪꓴ-ꓢ ꓔꓯ ꓕꓲ ꓡ ꓢꓴ ꓠꓬ ꓪꓴ-ꓢ ꓙꓳ ꓔꓬ ꓟ ꓐꓰ ꓬꓲ ꓔꓯ ꓧꓪ ꓢꓴ ꓔꓯ ꓡꓯꓼ ꓫꓴ ꓖꓶ ꓢꓴ ꓥ ꓟ ꓙꓵꓻ ꓠ ꓗꓹ ꓡꓳ ꓐꓯˍ ꓟ ꓕꓲ ꓔꓶ ꓙꓱꓽ ꓙꓳ ꓢꓴ ꓝꓮꓲ ꓕꓲ ꓫꓵꓽ ꓠꓬ ꓟꓽ ꓥ꓾ ꓙꓵꓻ ꓠꓲꓹ ꓥ ꓟꓲ ꓙꓳ ꓠ ꓗꓹ ꓐꓷ꓿ ꓙꓵꓻ ꓠꓲꓹ ꓙꓳ ꓢꓴ ꓬꓰˍ ꓟ ꓟꓲꓽ ꓥ ꓐꓳ ꓓꓳ ꓬꓲ ꓟꓶꓽ ꓗꓪ ꓮꓸ ꓫꓵ ꓖꓶˍ ꓐꓯˍ꓾ ꓡꓯꓼ ꓫꓴ ꓙꓳˍ ꓙꓳ꓿ ꓮ ꓟ ꓖꓶˍ꓾ ꓪꓴ-ꓢ ꓡꓰ ꓔꓯ ꓡꓯꓼ ꓫꓴ ꓖꓶˍ ꓥ ꓕꓱ ꓡꓱ ꓐꓯˍ꓿ ꓖꓳ ꓡꓱ ꓠꓬꓲ ꓣꓳ ꓠꓬ ꓮꓽ ꓔꓳ ꓒꓳ-ꓡꓳ ꓐꓯˍ ꓟ ꓫꓱ ꓮꓽ ꓔꓳ ꓬꓲ ꓔꓶ ꓙꓱꓽ ꓟꓽ ꓥ ꓗꓪ ꓙꓴꓽ ꓔꓶ ꓡꓯꓽ ꓘꓳ ꓫꓵꓽ ꓓꓶꓽ ꓡꓯꓽ ꓘꓳ ꓫꓵꓽ ꓑꓲꓹ ꓡꓯꓽ ꓘꓳ ꓫꓵꓽ ꓟꓽ ꓥ ꓙꓳ꓿ ꓬꓲ ꓔꓶ ꓙꓱꓽ ꓙꓳˍ ꓗꓪ ꓮ ꓡꓲ ꓐꓯ ꓬꓲ ꓙꓱꓽ ꓙꓳˍ ꓟ ꓗꓪ ꓕꓲ ꓞꓲꓼ ꓕꓲ ꓑ ꓐꓬ ꓡꓰ ꓟꓽ ꓓ ꓟ ꓐꓱ ꓶ ꓬꓲ ꓔꓶ ꓙꓱꓽ ꓗꓪ ꓟꓲꓽ ꓬꓰ ꓔꓬ ꓫꓵꓽ ꓥ ꓐꓰ ꓒꓳ-ꓡꓳ ꓠꓬ ꓬꓲ ꓟꓶ ꓞꓰꓼ ꓘꓶꓽ ꓐꓯ ꓔꓬ ꓟ ꓡꓰ ꓐꓰ ꓠꓬꓲꓸ ꓟꓲ ꓣꓳ ꓕꓲ ꓣꓳ ꓡꓰ ꓕꓲ ꓣꓳ ꓐꓱ ꓐꓱ ꓥ ꓟꓲ ꓐꓯ ꓕꓲ ꓣꓳ ꓫꓵꓽ ꓐꓯ ꓘꓶꓽ ꓕꓲ ꓟ ꓥꓳ ꓐꓰ ꓣꓳ ꓡꓰ ꓕꓲ ꓣꓳ ꓥ ꓟꓲ ꓕꓽ ꓟꓲ ꓡꓰ ꓝꓲ꓿ ꓣꓳ ꓠꓯꓸꓼ ꓗꓪ ꓙꓳ ꓓꓴ ꓓꓵꓽ ꓙꓽ ꓟꓬꓽ ꓓꓴ ꓘꓶꓻ ꓡꓶꓽ ꓓꓴ ꓙꓳˍ ꓠꓬ ꓪꓴ-ꓢ ꓠꓲꓹ ꓡꓶꓽ ꓗꓪ ꓣꓳ ꓬꓰ ꓐꓲ ꓡꓰ ꓟꓽ ꓓ꓿ ꓖꓳ ꓫꓵꓽ ꓬꓰˍ ꓐꓰ ꓓꓵꓽ ꓙꓽ ꓟꓬꓽ ꓟꓬꓽ ꓗꓹ꓾ ꓠꓬꓲ ꓫꓵꓽ ꓬꓰˍ ꓐꓰ ꓓꓵꓽ ꓙꓽ ꓟꓬꓽ ꓟꓬꓽ ꓗꓹ꓾ ꓮꓸ ꓫꓵ ꓬꓰˍ ꓐꓰ ꓓꓵꓽ ꓙꓽ ꓟꓬꓽ ꓟꓬꓽ ꓗꓹ ꓠꓬ ꓪꓴ-ꓢ ꓠꓲꓹ ꓡꓶꓽ ꓗꓪ ꓣꓳ ꓬꓰ ꓟꓽ ꓒꓬꓱꓼ ꓡ ꓥ꓿ ꓖꓳ ꓡꓱ ꓠꓬꓲ ꓪꓴ-ꓢ ꓟꓲꓽ ꓬꓰˍ ꓟ ꓕꓱ ꓟ ꓠꓬ ꓫꓵꓽ ꓩꓴꓸ ꓗꓪ ꓟꓲꓽ ꓬꓰˍ ꓫꓵꓽ ꓟꓽ ꓥ ꓙꓳ ꓒꓯꓹ ꓐꓴ꓿ ꓫꓵꓽ ꓩꓴꓸ ꓐꓯˍ ꓟ ꓫꓵ ꓧꓴꓲ ꓐꓯˍ ꓥ꓾ ꓧꓴꓲ ꓕꓲ ꓐꓱ ꓠꓬ ꓧꓴꓲ ꓐꓯˍ꓾ ꓕꓲ ꓐꓱ ꓠꓬ ꓫꓵꓽ ꓩꓴꓸ ꓐꓯˍ꓾ ꓕꓲ ꓐꓱ ꓠꓬ ꓡ ꓗꓲ ꓐꓯ ꓢꓴ ꓖꓳ ꓙꓳˍ꓾ ꓕꓲ ꓐꓱ ꓠꓬ ꓮ ꓡꓲ ꓐꓯ ꓗꓸ ꓐꓯ ꓢꓴ ꓖꓳ ꓙꓳˍ ꓥ꓿ ꓣꓳ ꓪꓴ-ꓢ ꓐꓱ ꓶ ꓟꓲꓽ ꓬꓰˍ ꓟ ꓗꓸ ꓐꓱ ꓶ ꓮ ꓡꓲ ꓐꓯ ꓫꓵꓽ ꓧꓴꓲ ꓐꓱ ꓶ ꓬꓲꓼ ꓠꓬꓲ ꓫꓵꓽ ꓟꓽ ꓥ꓾ ꓡ ꓗꓲ ꓐꓱ ꓶ ꓟꓲꓽ ꓔꓬ ꓫꓵꓽ ꓙꓵꓻ ꓠꓲꓹ ꓗꓪ ꓐꓰ ꓟꓲꓽ ꓬꓰ ꓫꓵꓽ ꓥ ꓟꓽ ꓥ꓿ ꓖꓳ ꓡꓱ ꓠꓬꓲ ꓪꓴ-ꓢ ꓐꓱ ꓶ ꓟꓲꓽ ꓬꓰˍ ꓟ ꓠꓬ ꓙꓵꓻ ꓠꓲꓹ ꓗꓪ ꓐꓰ ꓟꓲꓽ ꓬꓰ ꓫꓵꓽ ꓥ ꓟ ꓐꓳ ꓓꓴ ꓣꓱꓽ ꓕꓱ ꓡꓱ ꓫꓵꓽ ꓮ ꓡꓲ ꓐꓯ ꓕꓽ ꓓꓵꓽ ꓙ꓿ ꓕꓲ ꓧꓪꓹ ꓧꓪ ꓣꓱꓽ ꓠꓬ ꓫꓸ ꓪ ꓟ ꓖ ꓔꓯ ꓣꓳ ꓶ ꓡꓶꓸ ꓠ ꓔꓳ ꓪꓰ ꓙꓳˍ꓿ ꓮ ꓠꓯ ꓫꓵꓽ ꓠꓲꓹ ꓟꓬ ꓫꓵꓽ ꓩꓴꓸ ꓙꓵꓻ ꓠꓲ ꓫꓵꓽ ꓩꓴꓸ ꓙꓵꓻ ꓠꓲ ꓖꓳ ꓡꓱ ꓟꓽ ꓐꓯ꓿ ꓮ ꓠꓯ ꓠꓲꓹ ꓟꓬ ꓫꓵꓽ ꓩꓴꓸ ꓮꓽ ꓘꓶꓸ ꓙꓲˍ ꓟ ꓮꓽ ꓘꓶꓸ ꓙꓲˍ ꓟ꓿ ꓮꓽ ꓢꓳ ꓐꓹ ꓮꓽ ꓛꓬ ꓠꓲ ꓡꓰ ꓖꓶ ꓡꓽ ꓞꓳ ꓕꓲ ꓣꓳ ꓚꓰ ꓑꓷꓽ ꓬꓰ ꓟ ꓖꓶ ꓚꓵ ꓓꓳ ꓡꓳ ꓐꓳ ꓡꓯ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓫꓵꓽ ꓩꓴꓸ ꓗꓪ ꓟꓽ ꓥ꓿ ꓫꓵꓽ ꓩꓴꓸ ꓗꓪ ꓬꓰ ꓔꓬ ꓫꓵꓽ ꓟꓽ ꓥ꓾ ꓙꓵꓻ ꓠꓲꓹ ꓗꓪ ꓐꓰ ꓟꓲꓽ ꓬꓰ ꓔꓬ ꓫꓵꓽ ꓥ ꓥ꓿ ꓖꓳ ꓡꓱ ꓙꓵꓻ ꓠꓲꓹ ꓗꓪ ꓟꓲꓽ ꓬꓰ ꓔꓬ ꓢꓴ ꓥ ꓕꓯ ꓠꓽ ꓪꓴ-ꓢ ꓡꓰ ꓮ ꓡꓲ ꓐꓯ ꓣꓳ ꓔꓯ ꓡꓯꓼ ꓫꓴ ꓖꓶ ꓡ ꓥꓳ꓿ ꓡꓯꓼ ꓫꓴ ꓖꓶˍ ꓟ ꓔꓯ ꓟꓶˍ ꓡꓯꓼ ꓗꓪ ꓓꓶꓽ ꓠꓴ ꓟ ꓪꓴꓸ ꓡꓯꓼ ꓓꓰ ꓙꓳ ꓟ ꓥ꓿ ꓖꓳ ꓡꓱ ꓠꓬ ꓘꓶꓻ ꓠꓲꓹ ꓗꓪ ꓫꓵ ꓓꓴ ꓙꓳ ꓥ꓿ ꓝꓮꓲ ꓕꓲ ꓫꓵꓽ ꓠꓬ ꓕꓱ ꓡꓱ ꓫꓵꓽ ꓢꓯꓼ ꓕꓵꓼ ꓢꓴ ꓑꓶꓸ ꓓꓴ ꓪꓴ-ꓢ ꓧꓶꓽˍ ꓥ ꓙꓳ꓿ ꓥ ꓕꓯ ꓟ ꓔꓯ ꓮꓽ ꓘꓶꓸ ꓓꓵꓽ ꓠꓬ ꓟ ꓢꓲꓽ ꓫꓬ ꓕꓳ ꓮ ꓪꓴ-ꓢ ꓬꓹ ꓜꓴ ꓒꓵꓽˍ ꓡꓰ ꓔ ꓥ ꓢ ꓡꓰ ꓔ ꓥ ꓪꓴ-ꓢ ꓧꓶꓽ ꓗꓪ ꓟꓽ ꓥ꓿ ꓠꓴ ꓪꓽ ꓙꓳ ꓪꓴ-ꓢ ꓟꓽ ꓧꓶꓽ ꓓꓵꓽ ꓙꓳ ꓡꓳ꓿ ꓔꓳ ꓔꓳ ꓧꓶꓽ ꓠꓬꓲ ꓣꓳ ꓬꓲ ꓟꓸ ꓟꓲ ꓙꓳ ꓙꓳ ꓬꓲ ꓐꓱ ꓶ ꓢꓯꓸ ꓕꓲ ꓮꓽ ꓣꓳ ꓙꓵꓻ ꓠꓬꓲ ꓜꓲ ꓔꓯ ꓧꓶꓽˍ ꓥ꓿ ꓢꓲꓽ ꓫꓬ ꓕꓳ ꓗꓪ ꓪꓴ-ꓢ ꓧꓶꓽˍ ꓟ ꓐꓯ ꓖꓴ ꓟꓽ ꓓ ꓙꓳ ꓡꓳ꓿ ꓖꓶ ꓢ ꓘꓶꓽ ꓗꓪ ꓕꓱ ꓡꓱ ꓐꓯˍ ꓮꓸ ꓫꓵ ꓥ ꓓꓽ ꓠꓬ ꓬꓳ-ꓐꓲ ꓕꓳ 38 ꓕꓱ 6 ꓝꓲ ꓐꓰ 7 ꓝꓲ ꓗꓪ ꓠꓬ ꓪꓴ-ꓢ ꓠꓬ ꓟꓴꓽ ꓗꓪ ꓟꓲ ꓠꓯ ꓙꓳˍ ꓟ ꓥ ꓕ ꓑꓳꓸ ꓔꓯ ꓚꓬꓹ ꓕꓯ ꓟꓴꓽ ꓗꓪ ꓝꓲ ꓓꓴ ꓜꓲ ꓐꓴ ꓐꓰ ꓕꓲ ꓪꓺꓼ ꓗꓹ ꓛꓲˍ ꓡꓳ꓿ ꓪꓴ-ꓢ ꓧꓶꓽˍ ꓟ ꓚꓰꓼ ꓟꓲ ꓠꓴ ꓑꓶꓸ ꓓꓴ ꓥꓪ ꓑꓶꓸ ꓓꓴ ꓙꓳˍ ꓟ ꓥ ꓕ ꓑꓳꓸ ꓔꓯ ꓚꓰꓼ ꓓꓴ ꓡꓰˍ ꓟ ꓑꓶꓸ ꓓꓴ ꓪꓴ-ꓢ ꓑꓬꓱꓼˍ ꓪꓴ-ꓢ ꓧꓶꓽˍ ꓕꓱ ꓡꓱ ꓐꓯˍ꓿ ꓪꓴ-ꓢ ꓧꓶꓽ ꓟꓽ ꓗꓳꓸ ꓫꓵꓽ ꓟꓽ ꓥ ꓡꓯ꓿ ꓝꓮꓲ ꓕꓲ ꓘꓶꓽ ꓠꓬ ꓡꓴꓽ ꓘꓹ ꓕꓳ 15 ꓕꓱ 2 ꓝꓲꓸ ꓗꓪ ꓡꓳꓸ ꓠꓬꓲ ꓥ ꓟꓲ ꓓꓵꓽ ꓙ ꓒꓳꓹ ꓬꓲ ꓡꓯꓼ ꓢꓴ ꓙꓳˍ ꓕꓯ ꓠꓽ ꓟꓴꓽ ꓗꓪ ꓝꓲ ꓓꓴ ꓐꓰ ꓕꓲ ꓪꓺꓼ ꓪꓴ-ꓢ ꓥ ꓟꓲ ꓧꓶꓽ ꓔꓬ ꓡꓳ꓿ ꓖꓳ ꓠꓬꓲ ꓟꓲ ꓣꓳ ꓞꓳ ꓙꓳˍ ꓟ ꓠꓯ ꓗꓪ ꓣꓳ ꓬꓰˍ ꓟ ꓗꓪ ꓐꓰ ꓪꓴ-ꓢ ꓧꓶꓽ ꓔꓬ ꓥ ꓢꓶ ꓕꓱ ꓥ ꓜꓽ ꓠꓴ ꓕꓱ ꓟ ꓐꓯ ꓥ ꓢꓶ ꓣꓳ ꓕꓱ ꓙꓽ ꓓ ꓟ ꓮ ꓐꓶ ꓥ ꓕꓱ ꓡꓱ ꓬꓰˍ ꓟ ꓑꓶꓸ ꓓꓴ ꓪꓴ-ꓢ ꓧꓶꓽ ꓬꓰˍ ꓥ ꓢꓶ ꓪꓴ-ꓢ ꓟꓽ ꓧꓶꓽ ꓔꓬ ꓥ ꓢꓶ ꓮ ꓡꓲ ꓟꓯꓹ ꓠ ꓠꓬꓲ ꓟꓽ ꓛꓵ꓿ ꓠꓬꓲ ꓟꓲ ꓕꓲ ꓣꓱꓽ ꓠꓬ ꓮ ꓡꓲ ꓐꓯˍ ꓕꓯ ꓪꓽ ꓘꓴ ꓙ ꓪꓴ-ꓢ ꓡꓰ ꓐꓯˍ ꓪꓴ-ꓢ ꓡꓰ ꓐꓯˍ ꓐꓽ ꓟ ꓒ ꓘꓴ ꓓꓳ ꓓꓯ ꓖꓯ ꓠꓴ ꓪꓽ ꓡꓰ ꓬꓲ ꓝꓲ ꓟ ꓣꓳ ꓢꓷꓸˍ ꓥꓳ ꓡꓯ ꓗꓹ ꓠꓴ ꓕꓲ ꓧꓪꓹ ꓠ ꓠꓬꓲ ꓛꓲ ꓥ ꓕꓲ ꓔꓳꓸ ꓓꓯ ꓗꓴꓷ ꓠꓬꓲꓸ ꓟꓲ ꓣꓳ ꓪꓴ-ꓢ ꓧꓶꓽ ꓠꓹ ꓟ ꓣꓳ ꓬꓲꓼ ꓙꓳˍ꓿ ꓟꓴꓽ ꓗꓪ ꓕꓳ 147 ꓕꓱ ꓗꓪ ꓪꓴ-ꓢ ꓧꓶꓽ ꓟ ꓕꓲ ꓝꓲꓸ ꓤ ꓵ ꓠꓬꓲ ꓮꓸ ꓫꓵ ꓑꓶꓸ ꓓꓴ ꓪꓴ-ꓢ ꓕꓲ ꓘꓶꓸ ꓕꓲ ꓘꓶꓸ ꓧꓶꓽ ꓥ ꓣꓳ꓿ ꓟꓴꓽ ꓗꓪ ꓕꓳ 147 ꓕꓱ 11 ꓝꓲ ꓕꓱ ꓕꓱ ꓡꓱ ꓐꓯˍ꓾ ꓬꓲ ꓧꓪ ꓧꓪ ꓠꓽ ꓬꓲ ꓔꓯ ꓙꓳ ꓒꓵꓽ ꓢꓴˍ ꓐꓰ ꓬꓲ ꓠꓲꓹ ꓙꓽ ꓟꓬ ꓗꓪ ꓟ ꓔꓯ ꓥꓳ ꓡꓳꓹ ꓔꓬ ꓢꓴ ꓔꓯ ꓡꓰ ꓐꓯˍ꓾ ꓗꓹ ꓛꓲˍ ꓡꓳ ꓐꓯˍ꓿ ꓗꓹ ꓛꓲˍ ꓕꓯ ꓠꓴ ꓐꓯ ꓧꓶꓽˍ ꓟ ꓐꓰ ꓗꓳꓸ ꓙꓲꓽ ꓟꓽ ꓙꓳˍ꓿ ꓗꓹ ꓛꓲ ꓢꓴ ꓥ ꓠꓴ ꓔꓯ ꓕꓱ ꓡꓱ ꓠꓴ ꓔꓯ ꓧꓪꓽ ꓒꓴ ꓒ ꓕꓱ ꓠꓲ ꓐꓲ ꓐꓯ ꓠꓴ ꓗꓹ ꓛꓲ ꓠꓹ ꓗꓹ ꓛꓲ ꓫꓬꓼ ꓟ ꓮ ꓑꓸ ꓓꓶꓽ ꓡ ꓓꓴ ꓬꓰ ꓠꓬꓲ ꓞꓹ ꓘꓰꓽˍ꓿ ꓪꓴ-ꓢ ꓧꓶꓽˍ ꓡꓳ꓿ ꓪꓴ-ꓢ ꓗꓹ ꓛꓲ ꓡ ꓧꓶꓽˍ ꓟ ꓥ ꓗꓹ꓿ ꓕꓱ ꓗꓪ ꓡꓱ ꓐꓯˍ ꓕꓱ ꓗꓪ ꓢꓴ ꓣꓳ ꓗꓷ ꓟ ꓠꓯꓸ ꓗꓪ ꓕꓱ ꓗꓪ ꓮ ꓡꓲ ꓐꓯ ꓬꓲ ꓔꓯ ꓙꓳ ꓒꓵꓽ ꓢꓴˍ ꓐꓰ ꓬꓲ ꓠꓲꓹ ꓙꓽ ꓟꓬ ꓗꓪ ꓟ ꓔꓯ ꓥꓳ ꓡꓳꓹ ꓔꓬ ꓢꓴ ꓔꓯ ꓪꓴ-ꓢ ꓗꓹ ꓛꓲˍ ꓡꓳ꓿ ꓮ ꓐꓶ ꓣꓳ ꓐꓹ ꓐ ꓪꓴ-ꓢ ꓖꓶ ꓠꓴ ꓑꓶꓸ ꓓꓴ ꓥ ꓑꓶꓸ ꓓꓴ ꓧꓶꓽ ꓔꓬ ꓐꓯ ꓠꓽ ꓮ ꓟꓬ ꓟꓽ ꓞꓳ ꓠꓲꓹ ꓗꓪ ꓫꓵ ꓓꓴ ꓙꓳˍ꓿ ꓖꓳ ꓡꓱ ꓠꓬꓲ ꓣꓳ ꓘꓳ ꓜꓲ ꓞꓳ ꓐꓴ ꓘꓳ ꓡꓱ ꓗꓪ ꓪꓴ-ꓢ ꓧꓶꓽˍ ꓟ ꓟꓲꓽ ꓬꓰ ꓣꓳ ꓬꓰ ꓗꓷ ꓟꓽ ꓬꓰ ꓗꓷ꓾ ꓮꓽ ꓘꓶꓸ ꓬꓰ ꓗꓷ ꓪ꓿ ꓪꓴ-ꓢ ꓠꓲꓹ ꓒꓴˍ ꓟ ꓗꓪ ꓚ ꓗꓷ ꓟꓽ ꓚ ꓗꓷ꓾ ꓮꓽ ꓘꓶꓸ ꓚ ꓗꓷ ꓪ꓿ ꓚ ꓟꓽ ꓪ ꓟ ꓟꓲ ꓙꓳˍ ꓠꓯ ꓖꓳ ꓡꓱ ꓥ ꓟꓲ ꓚꓳ ꓒꓯꓹ ꓐꓴ ꓘꓳ ꓫꓵꓽ ꓗꓪˍ ꓟꓲ ꓪꓴ-ꓢ ꓧꓶꓽˍ ꓟ ꓟꓲꓽ ꓡꓯꓼ ꓫꓵ ꓬꓰ ꓙꓰ ꓡꓯ꓿ ꓪꓴ-ꓢ ꓠꓽ ꓙꓵꓻ ꓠꓲꓹ ꓙꓳ ꓢꓴˍ ꓐꓰ ꓬꓲ ꓔꓯ ꓥꓳ ꓡꓳꓸ ꓢꓴ ꓙꓵꓻ ꓠꓲꓹ ꓙꓳ ꓢꓴ ꓔꓯ ꓧꓶꓽ ꓔꓬ ꓡꓳ ꓕꓱ ꓡꓱ ꓐꓯˍ ꓥ꓿ ꓖꓳ ꓡꓱ ꓠꓬꓲ ꓮꓽ ꓢꓳ ꓣꓳ ꓵ ꓗ ꓟ ꓟꓸ ꓟꓲ ꓗꓪ ꓬꓲ ꓪꓴꓸ ꓗꓪ ꓒꓳ-ꓡꓳ ꓥ ꓟꓲ ꓫꓵꓻ ꓥ ꓟꓲ ꓢꓯꓸ ꓥ ꓟꓲ ꓢꓲ ꓒꓽ ꓐꓱ ꓶ ꓢꓯꓸ ꓔꓬ ꓡꓳ ꓕꓱ ꓡꓱ ꓐꓯˍ ꓥ꓿ ꓖꓳ ꓡꓱ ꓠꓬꓲ ꓛꓳꓽ ꓒꓯꓹ ꓐꓴ ꓣꓳ ꓟꓲ ꓠꓯ ꓗꓪ ꓢꓯꓸ ꓔꓬ ꓓꓴ ꓣꓳ ꓢꓯꓼ ꓕꓵꓼˍ ꓟ ꓬꓰ ꓗꓷ ꓟ ꓙꓵꓽ ꓠꓬ ꓮ ꓡꓲ ꓐꓯ ꓣꓳ ꓔꓯ ꓢꓪꓸ ꓖꓶ ꓡ ꓢꓴ ꓣꓳ ꓢꓯꓼ ꓕꓵꓼˍ ꓟ ꓔꓯ ꓢꓪꓸ ꓖꓶ ꓡ ꓟ ꓕꓲ ꓠꓬꓲ ꓙꓳˍ ꓥ꓿ ꓖꓳ ꓟ ꓠꓬ ꓟꓴꓽ ꓗꓪ ꓕꓯꓽ ꓢꓲ ꓗꓪ ꓥꓳ ꓥ꓿ ꓮ ꓡꓲ ꓐꓯ ꓠꓬ ꓣꓳ ꓮꓸ ꓫꓵ ꓫꓵꓸ ꓔ ꓠꓬ ꓮ ꓡꓲ ꓐꓯ ꓖꓳ ꓟ ꓶꓼ ꓪ ꓐꓱ ꓡꓯ ꓟꓴ ꓥ꓿ ꓔꓴ ꓗꓪ ꓟꓸ ꓟ ꓮ ꓛꓬ ꓠꓲꓹ ꓠꓲ ꓚꓬ ꓑꓯꓸ ꓟ ꓕꓲ ꓒꓵꓹ ꓓꓽ ꓟ ꓔꓶ ꓔ ꓠꓯ ꓕꓲ ꓠꓬꓲ ꓕꓲ ꓠꓬꓲ ꓥꓪ ꓠꓴ ꓡꓰ ꓮꓽ ꓘꓶꓸ ꓤ ꓔꓬꓳ꓿ ꓬꓲ ꓚꓵ ꓟ ꓔꓬ ꓟ ꓥ ꓛꓬ ꓮ ꓡꓲ ꓥ ꓟ ꓢꓲ ꓡ ꓜꓲꓼ ꓖꓶ ꓮꓽ ꓘꓶꓸ ꓔꓶ ꓦ ꓥꓪ ꓠꓴ ꓖꓶ ꓠꓲꓹ ꓫꓵ ꓧꓹ ꓠꓬꓲ ꓥꓳ꓿ ꓞꓼ ꓒꓳꓽ ꓢꓶ ꓖꓶ ꓔꓶ ꓦ ꓥꓪ ꓠꓴ ꓖꓶ ꓧꓹ ꓠꓬꓲ ꓥꓳ꓿ ꓣꓳ ꓮꓸ ꓫꓵ ꓔꓶ ꓔ ꓠꓬ ꓖꓳ ꓫꓵ ꓶꓼ ꓟꓶ ꓥꓳ ꓐꓯ ꓔꓯ ꓠꓬꓲ ꓟꓲ ꓣꓳ ꓮꓸ ꓫꓵ ꓔꓶ ꓔꓬ ꓣꓳ ꓔꓶ ꓔꓬ ꓟ ꓣꓳ ꓞꓳ ꓙꓳ ꓚꓱꓹ ꓔꓯ ꓐꓯ ꓠꓬꓲ ꓫꓵ ꓟ ꓥ꓿ ꓣꓳ ꓕꓲ ꓠꓬꓲ ꓡꓰ ꓕꓲ ꓠꓬꓲ ꓞꓳ ꓙꓳ ꓚꓱꓹ ꓕꓲ ꓟ ꓔꓯ ꓐꓯ ꓠꓬꓲ ꓫꓵ ꓣꓳ ꓮꓸ ꓫꓵ ꓔꓶ ꓔ ꓗꓷ ꓣꓳ ꓜꓲ ꓠꓯꓸꓼ ꓗꓪ ꓢꓶꓹ ꓢꓶ ꓔꓶ ꓔ ꓮꓽ ꓗꓶꓸ ꓙꓲ ꓖꓳ ꓙꓳ ꓟ ꓮꓸ ꓫꓵ ꓢꓲ ꓜꓲ ꓔꓶ ꓔ ꓜꓲ ꓠꓹ ꓠꓹ ꓗꓹ ꓕꓲ ꓛꓳ ꓜꓲ ꓐꓯ ꓠꓬ ꓕꓲ ꓐꓱ ꓠꓯ ꓕꓳ ꓐ ꓜꓲ ꓐꓯ ꓡ ꓥꓳ꓿ ꓕꓲ ꓐꓱ ꓠꓯ ꓠꓯ ꓡꓲ ꓚꓰꓼ ꓜꓲ ꓐꓯ ꓡ ꓡꓰ ꓟꓽ ꓢꓷ꓿ ꓟꓸ ꓒ ꓐꓹ ꓐꓲ ꓠꓴ ꓮꓸ ꓫꓵ ꓔꓶ ꓐꓯ ꓮꓸ ꓑꓶꓸ ꓔꓶ ꓙꓳ꓿ ꓬꓲ ꓒꓵꓽ ꓡꓰ ꓙꓲ ꓤ ꓡꓰ ꓤ ꓙꓲ ꓣꓳ ꓮꓽ ꓟ ꓡꓰ ꓟꓲ ꓠꓯ ꓗꓪ ꓔꓶ ꓓꓴ ꓟ ꓡꓰ ꓙꓲ ꓖꓳ ꓙꓳ ꓠꓹ ꓟ ꓔꓶ ꓖꓳ ꓮꓽ ꓔꓳ ꓔꓶ ꓗꓹ ꓠꓬꓲ ꓢꓯꓼ ꓐꓯ ꓢꓴ ꓠꓽ ꓟꓬꓲ ꓟꓽ ꓙꓳ ꓟ ꓤ ꓪ ꓠꓹ ꓟ ꓙꓲ ꓖꓳ ꓙꓳ ꓠꓹ ꓟ ꓔꓶ ꓡꓯ꓿ ꓠꓬꓲ ꓟꓲ ꓣꓳ ꓞꓳ ꓙꓳˍ ꓟ ꓠꓯꓸꓼ ꓗꓪ ꓟꓲ ꓪꓴ-ꓢ ꓠꓲꓹ ꓒꓴ ꓠꓹ ꓟ꓾ ꓪꓴ-ꓢ ꓧꓶꓽ ꓠꓹ ꓟ꓾ ꓪꓴ-ꓢ ꓟꓲ ꓓꓳꓽ ꓓꓳ ꓡ ꓠꓹ ꓟ ꓐꓱ ꓠꓬꓲ ꓟꓲ ꓣꓳ ꓞꓳ ꓙꓳ ꓚꓱꓹ ꓔꓯ ꓟ ꓠꓬ ꓕꓲ ꓠꓬꓲ ꓕꓲ ꓠꓬꓲ ꓣꓳ ꓔꓶ ꓔꓬ ꓟ ꓪꓴꓸ ꓙꓳ ꓥ ꓪ꓿ ꓮꓸ ꓫꓵ ꓔꓶˍ ꓠꓬ ꓖꓳ ꓕꓲ ꓫꓵꓽ ꓶꓼ ꓫꓬ ꓟꓶˍ ꓥꓳ ꓐꓯˍ ꓟ ꓐꓴ ꓓꓴ ꓚꓴ ꓒꓯꓹ ꓐꓴ ꓠꓬꓲ ꓟꓲ ꓣꓳ ꓮꓸ ꓫꓵ ꓔꓶ ꓔꓬ ꓥ ꓢꓷ ꓐꓯˍ ꓟ ꓔꓯ ꓥ ꓟꓲ ꓡꓯꓼ ꓫꓵ ꓓꓵꓽ ꓙ ꓠꓬꓲ ꓓꓳ ꓬꓲ ꓡꓯ ꓥ꓿ ꓮ ꓟꓬ ꓚ ꓪ ꓕꓲ ꓟ ꓕꓲ ꓚ ꓡ ꓪꓽ ꓜꓲ ꓡ ꓞꓳ ꓕꓲ ꓣꓳ ꓠꓬꓲ ꓮ ꓘꓯꓼ ꓑ ꓔꓳ ꓕꓲ ꓗꓪ ꓮ ꓠꓬꓲ ꓧꓪ ꓡꓳ ꓟꓽ ꓒ ꓬꓰ ꓣꓳ꓿ ꓠꓬꓲ ꓠꓬꓲ ꓟꓯꓼ ꓗꓽ ꓔꓶꓸ ꓠꓬꓲ ꓛꓲ ꓓꓳ ꓕꓲ ꓟ ꓙꓳ꓿ ꓮ ꓠꓬꓲ ꓧꓪ ꓡ ꓖꓶ ꓡꓳꓹ ꓟꓽ ꓓ ꓙꓳ꓾ ꓖꓼ ꓡ ꓩꓴ ꓡ ꓙꓳ꓿ ꓬꓲ ꓕꓳ ꓟꓽ ꓙꓳ ꓙꓳ ꓙꓳ꓿ ꓪꓴꓸ ꓡꓰ ꓖꓶ ꓛꓲ ꓡꓳ ꓐꓯ ꓔꓯ ꓔꓱꓹ ꓛꓶꓽ ꓗꓹ ꓖꓰ ꓟꓯꓼ ꓗꓽ ꓔꓶꓸ ꓛꓲ ꓕꓯ ꓮ ꓕꓯ ꓟꓯꓼ ꓒꓽ ꓠꓲ ꓟꓲ ꓛꓲ ꓟ ꓕꓲ ꓗꓳꓹ ꓓꓵꓽ ꓓꓵꓽ ꓟꓲ ꓓꓴ ꓗꓹ ꓫꓵ ꓟꓽ ꓙꓳ꓿ ꓪꓴꓸ ꓡꓰ ꓖꓶ ꓠꓲ ꓟꓯꓼ ꓒꓽ ꓟꓲ ꓗꓽ ꓐꓳ ꓖꓼ ꓔꓲ ꓩꓴ꓾ ꓥꓪ ꓧꓪ ꓡ ꓡꓰ ꓖꓼ ꓔꓲ ꓩꓴ꓾ ꓙꓳ ꓟ ꓑꓶꓸ ꓓꓴ ꓠꓯꓸ ꓟ ꓥ ꓔꓳ ꓔꓳ ꓬꓲ ꓟꓸ ꓟꓲ ꓟꓽ ꓙꓳ ꓙꓳ ꓠꓬꓲ ꓫꓵ꓿ ꓪꓴꓸ ꓔꓯ ꓠꓬꓲ ꓧꓪ ꓡ ꓡꓰ ꓠꓲ ꓪꓴꓸ ꓗꓪ ꓙꓳ ꓡꓳꓹ ꓟꓽ ꓓ ꓟꓯꓼ ꓗꓽ ꓔꓶꓸ ꓙꓳ꓿ ꓕꓱ ꓡꓱ ꓗꓹ ꓗꓴ ꓡꓱ ꓠꓬꓲ ꓚꓴ ꓒꓯꓹ ꓐꓴ ꓪꓴ-ꓢ ꓟꓲꓽ ꓙꓬ ꓗꓪ ꓛꓲ ꓕꓯ ꓣꓳ ꓖꓶ ꓕꓱ ꓡꓱ ꓫꓵ ꓙꓳ ꓟꓽ ꓛꓲ ꓠꓹ ꓟ ꓐꓱ ꓶ ꓠꓬꓲꓸ ꓟꓲ ꓣꓳ ꓟ ꓡꓯꓼ ꓫꓵ ꓫꓬꓻ ꓡꓰ ꓠꓽ ꓔ ꓥꓳ꓾ ꓡꓯꓼ ꓫꓵ ꓢꓯꓼ ꓕꓵꓼ ꓠꓽ ꓔ ꓥꓳ꓿ ꓥ ꓟ ꓥ ꓣꓳ ꓢꓯꓼ ꓕꓵꓼ ꓠꓽ ꓔ ꓥꓳ꓿ ꓖꓳ ꓡꓱ ꓠꓬꓲ ꓗꓳ ꓡꓳ ꓡ ꓟ ꓦꓬꓼ ꓠꓬꓲ ꓗꓪ ꓧꓶꓸ ꓕꓯ ꓟ ꓦꓬꓼ ꓠꓬꓲ ꓗꓪ ꓠꓬ ꓣꓳ ꓒꓴ ꓮꓽ ꓘꓶꓸ ꓔꓲ ꓟꓽ ꓛꓵ ꓥ꓿ ꓬꓲ ꓧꓶꓽ ꓟ ꓡꓰ ꓔꓲ ꓛꓲ ꓮ ꓟꓶ ꓠꓬ ꓢ ꓒꓯꓼ ꓖꓶ ꓔꓲ ꓡꓯ ꓡꓲ ꓒꓯꓼ ꓖꓶ ꓔꓲ ꓡꓯ ꓥ ꓟ ꓥ꓿ ꓣꓳ ꓧꓶꓸ ꓕꓯ ꓟ ꓕꓲ ꓒꓯꓼ ꓕꓯ ꓟ ꓒ ꓙꓽ ꓠꓲꓽ ꓥ ꓟꓲ ꓐꓯ ꓡꓳ꓿ ꓗꓷ ꓔꓶ ꓗꓷ ꓔꓶ ꓟ ꓕꓽ ꓬꓰ ꓔꓯ ꓡꓲꓽ ꓟ ꓖꓶ ꓔꓲ ꓡꓯ ꓟ ꓥ꓿ ꓮ ꓔꓯ ꓫꓵꓻ ꓟ ꓖꓶ ꓔꓲ ꓡꓯ ꓗꓳ ꓡꓳ ꓡ ꓟ ꓦꓬꓼ ꓠꓬꓲ ꓗꓪ ꓣꓳ ꓔꓲ ꓗꓷ ꓖꓳ ꓡꓯ ꓟꓲ ꓕꓱ ꓡꓱ ꓗꓷ ꓪꓴꓸ ꓡꓯꓼ ꓫꓵ ꓟ ꓥ꓿ ꓔꓲ ꓠꓹ ꓟ ꓧꓶꓸ ꓕꓯ ꓕꓲ ꓒꓯꓼ ꓔꓲ ꓮ ꓟꓶ ꓢ ꓒꓯꓼ ꓔꓲ ꓡꓯ ꓧꓶꓸ ꓕꓯ ꓣꓱꓽ ꓙ ꓟꓳ ꓡ ꓟꓶ ꓡꓯꓼ ꓫꓵ ꓣꓱꓽ ꓙ ꓡꓯ꓿ ꓥꓪ ꓕꓱ ꓗꓪ ꓐꓶꓽ ꓟꓵꓽ ꓗꓪ ꓪꓽ ꓟꓳ ꓢꓴ ꓮꓽ ꓘꓶꓸ ꓙꓳ ꓘꓴ ꓜꓲ ꓞꓳ ꓐꓱ ꓶ ꓐꓳ ꓠꓬꓲ ꓐꓱ ꓔꓲ ꓡ ꓫꓵꓽ ꓖꓶ ꓟꓽ ꓟꓳ ꓕꓱ ꓟ ꓔꓯ ꓬꓲ ꓪꓽ ꓔꓯ ꓜꓲ ꓫꓵꓽ ꓖꓶ ꓟꓽ ꓥ꓿ ꓣꓳ ꓘꓴ ꓜꓲ ꓞꓳ ꓮ ꓡꓲ ꓗꓪ ꓛꓲ ꓟꓲ ꓣꓳ ꓪꓴ-ꓢ ꓐꓱ ꓶ ꓬꓲꓼ ꓠꓽ ꓔ꓾ ꓘꓴ ꓜꓲ ꓞꓳ ꓐꓱ ꓶ ꓢꓯꓼ ꓕꓵꓼ ꓠꓽ ꓔ꓾ ꓘꓴ ꓜꓲ ꓞꓳ ꓠꓲꓹ ꓠꓵ ꓟ ꓬꓲꓼ ꓠꓽ ꓔ꓾ ꓕꓲ ꓗ ꓗ ꓞꓰꓽ ꓟꓵꓽ ꓕꓲ ꓟꓵꓽ ꓗꓪ ꓮꓽ ꓘꓶꓸ ꓪꓽ ꓟꓳ ꓙꓰ ꓗꓷꓳ꓿ ꓘꓴ ꓜꓲ ꓞꓳ ꓗꓪ ꓕꓱ ꓟ ꓔꓲ ꓔꓲ ꓩꓴ ꓡ ꓟ ꓮꓽ ꓘꓶꓸ ꓟꓽ ꓑ ꓙꓽ꓿ ꓣꓳ ꓘꓴ ꓜꓲ ꓞꓳ ꓡꓰ ꓠꓲꓹ ꓠꓵ ꓠꓽ ꓔ꓿ ꓣꓳ ꓘꓴ ꓜꓲ ꓞꓳ ꓡꓰ ꓠꓲꓹ ꓠꓵ ꓢꓲ ꓪꓴ-ꓢ ꓡꓰ ꓠꓲꓹ ꓠꓵ ꓟ ꓒꓬꓱꓼ ꓡ ꓟ ꓥ꓿ ꓮ ꓡꓲ ꓕꓲ ꓥꓪ ꓮ ꓕꓯ ꓔꓯ ꓐꓯ ꓠꓬ ꓥꓳ꓿ ꓮ ꓡꓲ ꓕꓲ ꓣꓳ ꓖꓲ ꓡꓰ ꓫꓱ ꓡꓱ ꓖꓰ ꓪ꓾ ꓖꓳ ꓕꓲ ꓣꓳ ꓫꓱ ꓡꓱ ꓖꓰ ꓪ꓿ ꓘꓴ ꓜꓲ ꓞꓳ ꓡꓰ ꓠꓲꓹ ꓟ ꓟꓽ ꓥꓪ ꓟꓽ ꓢꓷ ꓡꓰ ꓓꓴ ꓟꓸ ꓒ ꓪꓰ ꓙꓰ ꓟ ꓟꓲꓽ ꓙ ꓒ ꓐꓴ ꓘꓴ ꓜꓲ ꓞꓳ ꓪꓰ ꓙꓰ ꓟ ꓠꓴ ꓙ ꓖꓴ ꓕꓲ ꓙ ꓖꓴ ꓡꓰ ꓖꓶ ꓡꓰ ꓟꓴ ꓗꓴꓸ ꓬꓲꓻ ꓘꓴ ꓫꓱ ꓫꓱ ꓮꓸ ꓔꓳꓸ ꓬꓲꓻ ꓘꓴ ꓫꓱ ꓫꓱ ꓪꓴ-ꓢ ꓠꓲ ꓔ ꓙ ꓠꓹ ꓟ ꓪꓽ ꓘꓴ ꓙ ꓓꓴ ꓕꓲ ꓚꓱꓹ ꓙꓳ꓿ ꓗꓴ ꓡꓱ ꓠꓬꓲ ꓚꓴ ꓒꓯꓹ ꓐꓴ ꓣꓳ ꓣꓱꓽ ꓙ ꓟ ꓗꓪ ꓮ ꓟꓶ ꓮꓽ ꓘꓶꓸ ꓢꓯꓼ ꓕꓵꓼ ꓢꓲ ꓙꓳ꓿ ꓡꓯꓼ ꓫꓵ ꓟꓲ ꓕꓯꓽ ꓢꓲ ꓗꓪ ꓬꓰ ꓡꓯ꓿ ꓮꓽ ꓠꓲꓹ ꓕꓲ ꓒꓯꓼ ꓔꓲ ꓠꓬꓲ ꓞꓲ ꓠꓲꓹ ꓢ ꓒꓯꓼ ꓖꓶ ꓔꓲ ꓡꓯ꓿ ꓮꓽ ꓠꓲꓹ ꓣꓱꓽ ꓙ ꓟ ꓗꓪ ꓞꓲ ꓠꓲꓹ ꓡꓯꓼ ꓫꓵ ꓣꓱꓽ ꓙ ꓡꓯ꓿ ꓕꓲ ꓘꓳꓼ ꓗꓪ ꓠꓬ 52 ꓠꓽ ꓙꓳ꓿ ꓬꓲ ꓙꓲ ꓟ ꓠꓯ ꓠꓬ ꓕꓲ ꓮ ꓡꓲ ꓐꓯ ꓪꓽ ꓘꓴ ꓙꓲ ꓟ ꓠꓬ 156 ꓙꓲ ꓙꓳ꓿ ꓢ ꓠꓬꓲ ꓛꓳ ꓠꓬꓲ ꓢꓲ ꓒꓯꓼ ꓠꓬꓲ 156 ꓙꓲ ꓠꓯꓸꓼ ꓗꓪ ꓣꓳ ꓐꓳ ꓠꓬꓲ ꓗꓪ ꓮ ꓠꓬꓲ ꓧꓪ ꓛꓲ ꓡ ꓠꓬ꓾ ꓮ ꓠꓬꓲ ꓧꓪ ꓛꓲ ꓡ ꓟꓽ ꓪ꓾ ꓮꓸ ꓫꓵ ꓑꓳꓸ ꓓꓴ ꓡ ꓟꓽ ꓪ꓾ ꓣꓳ ꓢꓪ ꓠꓬꓲ ꓖꓳ ꓡꓱ ꓠꓬꓲ ꓣꓳ ꓡꓲ ꓕꓱ ꓥ ꓟꓲ ꓣꓳ ꓧꓪ ꓛꓲ ꓓꓴ ꓡꓯ ꓥ꓿ ꓝꓮꓲ ꓠꓬ ꓕꓲ ꓘꓳꓼ ꓗꓪ ꓠꓽ ꓮ ꓟꓬ ꓠꓬꓲ ꓙꓳˍ 365 ꓠꓬꓲ ꓕꓲ ꓠꓬꓲ ꓟ ꓢ ꓜꓽ ꓜꓽ ꓔꓯ ꓣꓳ ꓜꓴ ꓟ ꓠꓬꓲ ꓜꓽ ꓗꓷ ꓐꓯ ꓐꓯ ꓗꓪ ꓠꓲ 1095 ꓜꓽ ꓜꓽ ꓗꓷ ꓕꓲ ꓣꓳ ꓜꓴ ꓟ ꓪꓴꓸ ꓟ ꓠꓯ ꓖꓳ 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 ꓧꓪ ꓟꓽ ꓛꓵˍ ꓐꓷ꓿ ꓖꓳ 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 ꓧꓪ ꓟꓽ ꓛꓵˍ꓿ ꓕꓲ ꓘꓳꓼ ꓟ 365 ꓠꓬꓲ ꓔꓯ ꓕꓲ ꓠꓬꓲ ꓟ ꓢ ꓜꓽ ꓜꓽ ꓔꓯ ꓠꓯ 1095 ꓜꓽ ꓜꓽ ꓗꓷ ꓟ ꓠꓯꓸ ꓗꓪ ꓮ ꓠꓬꓲ ꓜꓽ ꓢꓲ ꓜꓽ ꓓ ꓪꓴ-ꓢ ꓡꓰ ꓫꓸ ꓟꓳ ꓐꓯ ꓟꓽ ꓪ ꓟ ꓣꓳ ꓙꓳˍ꓿ ꓘꓳ ꓫꓵꓽ ꓗꓪ ꓙꓳ ꓫꓸ ꓟꓳ ꓐꓯ ꓗꓴ ꓡꓯ꓿ ꓪꓴꓸ ꓡꓰ ꓟꓲ ꓕꓲ ꓘꓶꓽ ꓕꓽ ꓟꓲ ꓞꓲ ꓕꓲ ꓒ ꓞꓲ ꓫꓸ ꓟꓳ ꓟꓽ ꓡꓳꓻ꓿ ꓫꓸ ꓟꓳ ꓐꓯ ꓕꓯ ꓠꓲꓽ ꓖꓶ ꓬꓲ ꓠ ꓑꓳ ꓔ ꓗ ꓡ ꓥ ꓓꓯ ꓐꓯ ꓟꓽ ꓢꓷꓸ ꓐꓯ ꓠꓲ ꓥ꓿ ꓫꓸ ꓟꓳ ꓐꓯ ꓕꓲ ꓘꓶꓽ ꓟꓽ ꓡꓳ꓿ ꓪꓴ-ꓢ ꓕꓲ ꓘꓶꓽ ꓟ ꓔ ꓪ ꓝꓲ ꓥ ꓟꓽ ꓥ꓿ ꓫꓸ ꓟꓳ ꓐꓯ ꓕꓲ ꓜꓽ ꓥ ꓡ ꓥ ꓪ ꓡꓰ ꓗꓷ ꓠ ꓡꓰ ꓟ ꓔꓯ ꓫꓸ ꓟꓳ ꓗꓷ ꓠꓲꓽ ꓖꓶ ꓥ ꓓꓯ ꓐꓯ ꓛꓶꓽ ꓐꓯ ꓡ ꓗꓪ ꓡꓰ ꓬꓰ ꓗꓷ ꓟꓽ ꓥ꓿ ꓖꓳ ꓡꓱ ꓠꓬꓲ ꓪꓴ-ꓢ ꓔꓯ ꓫꓸ ꓟꓳ ꓐꓯ ꓓꓽ ꓐꓯ ꓜꓽ ꓠꓴ ꓮꓽ ꓘꓶꓸ ꓘꓳ ꓪꓽ ꓘꓳ ꓬꓲ ꓙꓲ ꓟꓽ ꓙꓳ ꓐꓯ ꓖꓶ ꓮꓽ ꓔꓳ ꓫꓸ ꓟꓳ ꓐꓯ ꓗꓹ ꓟꓽ ꓡꓯꓸ ꓐꓯ ꓟꓽ ꓢꓷ꓿ ꓪꓴꓸ ꓧꓪ ꓠꓲ ꓥꓪ ꓔꓯ ꓗꓪ ꓣꓳ ꓘꓳ ꓓꓳ ꓢꓲ ꓐꓯ ꓠꓬꓲ ꓕꓱ ꓡꓱ ꓒꓬꓱꓼ ꓡ ꓝꓲ ꓖꓶ ꓠꓲꓹ ꓪꓴꓽ ꓐꓯ ꓕꓱ ꓡꓱ ꓗꓪ ꓐꓳ ꓗꓴ ꓫꓵꓽ ꓗꓪ ꓬꓲ ꓐꓶ ꓪꓴꓽ ꓪꓴꓽ ꓠꓬꓲ ꓩꓴ ꓠꓴ ꓢꓯꓼ ꓥ ꓢꓯꓼ ꓟ ꓔ ꓡ ꓪꓴ-ꓢ ꓟꓲ ꓓꓳꓽ ꓓꓳ ꓡ ꓥ ꓟ ꓥ꓿ ꓗꓳ ꓡꓱ ꓠꓬꓲ ꓪꓴ-ꓢ ꓐꓱ ꓖꓳ ꓟ ꓠꓯ ꓚꓱ ꓒꓯꓹ ꓐꓴ ꓬꓲ ꓫꓸ ꓫꓵ ꓟ ꓥ ꓣꓳ ꓢꓲ ꓠꓲ ꓠꓲꓹ ꓟ ꓟ ꓡꓵ ꓟ ꓡꓳ ꓐꓳ ꓚꓱ ꓒꓯꓹ ꓐꓴ ꓡꓯꓼ ꓫꓵ ꓢꓯꓼ ꓕꓵꓼ ꓡꓯ ꓐꓰ ꓕꓱ ꓡꓱ ꓢꓯꓼ ꓖꓶ ꓠꓲꓹ ꓫꓵ ꓥ꓿ ꓠꓬꓲ ꓟꓲ ꓣꓳ ꓠꓲꓹ ꓟ ꓡꓰ ꓔꓶ ꓠꓬ ꓠꓴ ꓠꓲꓹ ꓟ ꓕ ꓠꓬ ꓥ ꓮꓽ ꓙꓵ ꓢꓴ ꓔꓶ ꓔ ꓟꓽ ꓔꓶ ꓔ꓿ ꓪ ꓐꓯ ꓠꓬꓲ ꓢꓯꓸ ꓔꓬ ꓢꓲ ꓥ꓿ ꓔꓶ ꓔꓬ ꓟ ꓠꓬꓲ ꓢꓯꓸ ꓠꓬꓲ ꓢꓲ ꓥ꓿ ꓗꓳ ꓡꓱ ꓠꓬꓲ ꓢꓯꓸ ꓔꓬ ꓢꓴ ꓥ ꓟ ꓡꓰ ꓐꓰ ꓕꓱ ꓡꓱ ꓗꓳ ꓐꓳ ꓢꓲ ꓒꓽ ꓐꓱ ꓟꓲ ꓬꓲ ꓡꓯ꓿ ꓞꓲ ꓐꓱ ꓕꓲ ꓐꓱ ꓟ ꓧꓶꓸ ꓕꓯ ꓓꓵꓽ ꓢꓴ ꓠꓲꓹ ꓡꓱ ꓡꓯ꓿ ꓮ ꓟꓶ ꓣꓳ ꓔꓴ ꓗꓪ ꓞꓲ ꓪꓴꓽ ꓢꓴ ꓟꓽ ꓐꓯ ꓞꓲ ꓪꓴꓽ ꓢꓴ ꓮꓽ ꓙꓵ ꓢꓴ ꓐꓯ ꓥꓳ꓿ ꓣꓳ ꓘꓳ ꓓꓳ ꓞꓳ ꓪꓴꓽ ꓡ ꓠꓹ ꓟ ꓣꓳ ꓢꓯꓼ ꓕꓵꓼ ꓛꓲ ꓥ꓿ ꓥ ꓖꓳ ꓡꓱ ꓠꓬꓲ ꓞꓲ ꓐꓱ ꓕꓲ ꓐꓱ ꓟ ꓠꓲꓹ ꓡꓱ ꓡꓱ ꓔꓲ ꓖꓶ ꓡꓯ꓿ ꓟꓸ ꓒ ꓒꓲ-ꓡꓲ-ꓟꓴ ꓐꓯ ꓟꓽ ꓑꓶꓸ ꓡꓰ ꓥꓪ ꓐꓯ ꓥꓳ꓿ ꓟꓲꓽ ꓙ ꓢꓴ ꓐꓯ ꓟꓽ ꓑꓶꓸ ꓥꓪ ꓐꓯ ꓥꓳ꓿ ꓣꓳ ꓪꓴ-ꓢ ꓔꓯ ꓣꓱꓽ ꓙ ꓟꓽ ꓗꓪ ꓢꓯꓼ ꓕꓵꓼ ꓡꓯ꓿ ꓟꓽ ꓥ꓿ ꓪꓴ-ꓢ ꓔꓯ ꓣꓱꓽ ꓙ ꓢꓴ ꓞꓳ ꓡꓱ ꓫꓵꓽ ꓚꓱꓹ ꓟꓽ ꓙꓳ꓿ ꓖꓳ ꓡꓱ ꓠꓬꓲ ꓮꓸ ꓫꓵ ꓗꓪ ꓟꓲ ꓪꓴ-ꓢ ꓐꓱ ꓢꓯꓼ ꓕꓵꓼ ꓟ ꓠꓬ ꓕꓲ ꓫꓵꓽ ꓡꓰ ꓞꓳ ꓡꓰ ꓓꓴ ꓟꓽ ꓙꓳ꓿ ꓖꓳ ꓡꓱ ꓠꓬꓲ ꓒꓳ-ꓡꓳ ꓠꓲ ꓥꓪ ꓠꓬ ꓫꓵꓻ ꓥ ꓟꓲ ꓢꓯꓸ ꓥ ꓟꓲ ꓮ ꓡꓲ ꓗꓷ ꓡꓰ ꓥ ꓟꓲ ꓧꓪꓽ ꓗꓳ ꓓꓵꓽ ꓕꓱ ꓟ ꓔꓴ ꓗꓪ ꓔꓬ ꓟꓲ ꓟꓽ ꓔꓬ ꓙꓲ ꓠ ꓗꓷ ꓡꓰ ꓥ ꓟꓲ ꓪꓴ-ꓢ ꓐꓱ ꓶ ꓔꓶ ꓙꓱꓽ ꓬꓲ ꓢꓲ ꓠꓲ ꓢꓯꓼ ꓕꓵꓼ ꓥꓪ ꓐꓯ ꓬꓲ ꓠꓲ ꓐꓳ ꓕꓲ ꓔ ꓟ ꓠꓬ ꓠꓬꓲ ꓟꓲ ꓣꓳ ꓕꓲ ꓣꓳ ꓡꓱ ꓐꓱ ꓒꓬꓱꓼ ꓡ ꓝꓲ ꓡꓯ ꓐꓰ ꓢꓯꓼ ꓖꓶ ꓓꓴ ꓟꓸ ꓟꓲ ꓕꓲ ꓗꓪ ꓛꓲ ꓥ ꓪ꓿ ꓮ ꓐꓯ ꓣꓳ ꓕꓲ ꓡꓰ ꓔꓳ ꓢꓲ ꓪꓽ ꓕꓲ ꓟ ꓘꓴ ꓢꓯꓼ ꓠꓴ ꓥ꓿ ꓳ ꓢꓯꓸ ꓔꓬ ꓟ ꓪꓴ-ꓢ ꓠꓴ ꓔꓯ ꓮꓽ ꓘꓶꓻ ꓫꓸ ꓟꓳ꓿ ꓥꓪ ꓠꓴꓽ ꓟꓲ ꓠꓯ ꓡ ꓞꓳ ꓠꓬ ꓮ ꓡꓲ ꓕꓲ ꓣꓳ ꓡꓰ ꓐꓲ ꓜꓲꓼ ꓘꓴ ꓢꓴ ꓟꓽ ꓙꓳ꓿ ꓬꓲꓻ ꓐꓲ ꓡꓲ ꓘꓴ ꓢꓴˍ ꓟꓲ ꓟꓽ ꓙꓳ ꓐꓯˍ ꓟꓲ ꓥꓪ ꓠꓴꓽ ꓠꓬꓲ ꓠꓲꓹ ꓟ ꓙꓰ ꓓꓴ ꓟꓽ ꓥ ꓐꓷ꓿ ꓒꓳ-ꓡꓳ ꓢꓯꓼ ꓕꓵꓼ ꓗꓷ ꓟ ꓣꓱꓽ ꓙ ꓗꓷ ꓟ ꓠꓬ ꓥꓪ ꓠꓴꓽ ꓐꓱ ꓶ ꓔꓯ ꓢꓳ ꓓꓴ ꓒꓬꓱꓼ ꓡꓺꓳ꓿ ꓖꓳ ꓡꓱ ꓠꓬꓲ ꓒꓳ-ꓡꓳ ꓠꓬ ꓔꓶ ꓙꓱꓽ ꓬꓲꓼ ꓢꓲ ꓟꓲꓽ ꓖꓴ ꓡꓰˍ ꓟ ꓡꓰ ꓐꓰ ꓠꓬꓲ ꓟꓲ ꓥꓪ ꓠꓴꓽ ꓢꓯꓸ ꓔꓬ ꓢꓰꓽ ꓢꓴ ꓥꓪ ꓠꓴꓽ ꓐꓳ ꓠꓲꓹ ꓢꓴ ꓕꓲ ꓟꓵꓽ ꓕꓲ ꓟꓵꓽ ꓗꓪ ꓔꓬ ꓢꓴ ꓮ ꓡꓲ ꓕꓲ ꓣꓳ ꓥ ꓟꓲ ꓢꓲ ꓒꓽ ꓐꓱ ꓶ ꓔꓶ ꓙꓱꓽ ꓬꓲꓼ ꓢꓲ ꓠꓲ ꓢꓯꓼ ꓕꓵꓼ ꓐ ꓡ ꓝꓲ꓿ ꓕꓲ ꓣꓳ ꓡꓰ ꓕꓲ ꓣꓳ ꓔꓯ ꓠꓴ ꓶꓼ ꓥꓳꓽ ꓙꓱ ꓖꓶ꓿ ꓗꓳ ꓡ ꓡ ꓟ ꓦꓬꓼ ꓠꓬꓲ ꓗꓪ ꓬꓰ ꓟꓽ ꓑꓲ ꓬꓰ ꓟꓽ ꓪ ꓐꓯˍ ꓟꓲ ꓥꓪ ꓠꓴꓽ ꓠꓲꓹ ꓟ ꓙꓰ ꓓꓴ ꓟꓽ ꓥ꓿ ꓡꓯꓼ ꓫꓵ ꓢꓯꓸ ꓔꓬ ꓕ ꓑꓳꓸ ꓢꓲ ꓒꓽ ꓔꓯ ꓟꓲꓽ ꓬꓰ ꓓꓴ ꓙꓳˍ ꓢꓰꓽ ꓥ ꓐꓰ ꓮ ꓡꓲ ꓕꓲ ꓣꓳ ꓥ ꓟꓲ ꓔꓶ ꓙꓱꓼ ꓗꓪ ꓐꓰ ꓡꓯꓼ ꓫꓵ ꓢꓲ ꓒꓽ ꓐꓱ ꓶ ꓟꓲꓽ ꓬꓰ ꓐ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓮꓽ ꓙꓵ ꓢꓲ ꓠꓸ ꓡꓯ ꓥ꓿